Praise the Lord. Amen. ꓪꓴ-ꓢ ꓣꓱꓽ ꓛꓰ ꓔꓯ ꓗꓷ ꓫꓸ ꓟꓳ꓿ ꓣꓳ ꓥꓳꓽ ꓫꓵꓽ ꓗꓪ ꓐꓰ ꓮꓽ ꓟꓬꓹ ꓫꓵꓽ ꓗꓪ ꓐ ꓙꓽ ꓟꓶˍ ꓕꓯ ꓠꓲꓹ ꓗꓪ ꓫꓵꓽ ꓓꓴ ꓮꓽ ꓘꓶꓸ ꓙꓳˍ ꓡꓳ꓿ ꓣꓳ ꓠ ꓠꓹ ꓟ ꓗꓴꓸ ꓥ ꓟꓲ ꓪꓴ-ꓢ ꓠ ꓠꓹ ꓗꓴꓸˍ ꓡꓳ꓿ ꓕꓲ ꓠꓬꓲ ꓙꓳˍ ꓠꓬ ꓟꓴꓽ ꓗꓪ ꓛꓲˍ ꓕꓯ ꓠꓬ ꓣꓳ ꓕꓲ ꓥꓳꓽ ꓓꓰꓽ ꓟꓽ ꓥ꓾ ꓥꓳꓽ ꓫꓵꓽ ꓕꓲ ꓟ ꓡꓰ ꓕꓱˍ ꓥꓳ ꓐꓰ ꓕꓲ ꓫꓵꓽ ꓗꓪ ꓐꓰ ꓡꓰ ꓥꓳꓽ ꓫꓵꓽ ꓕꓲ ꓫꓵꓽ ꓗꓪ ꓐꓰ ꓪꓴ-ꓢ ꓔꓱꓹ ꓫꓱꓹ ꓖꓶˍ ꓟ ꓬꓲ ꓙꓲꓻ ꓟꓶˍ ꓥꓳ ꓐꓰ ꓕꓲ ꓙꓵꓽˍ ꓡꓳ꓿ ꓖꓳ ꓡꓱ ꓠꓬꓲ ꓗꓹ ꓛꓲ ꓟ ꓗꓹ ꓛꓲ ꓢꓲ ꓒꓽ ꓠꓯꓸꓼ ꓪ ꓗꓹ ꓛꓲˍ ꓡꓳ꓿ ꓣꓳ ꓕꓱ ꓗꓪ ꓦꓰꓼ ꓢꓲ ꓟꓽ ꓟꓳꓻ ꓡꓯꓽ ꓘꓳ ꓟ ꓥ ꓠꓴ ꓟꓶ ꓜ ꓜ ꓗꓷ ꓡꓰ ꓪ꓿ ꓖꓳ ꓡꓱ ꓥ ꓟꓲ ꓕꓲ ꓧꓪꓸ ꓧꓪ ꓕꓱ ꓡꓰ ꓪꓴ-ꓢ ꓣꓱꓽ ꓛꓰ ꓑꓶꓸ ꓓꓴ ꓟꓲꓽ ꓙꓬ ꓣꓳ ꓗꓪ ꓐꓰ ꓠꓴ ꓪꓽ ꓒꓬꓱꓽ ꓔꓯ ꓟꓳꓻˍ ꓟ ꓦꓬꓼ ꓠꓬꓲ ꓙꓵꓻ ꓟꓶˍ ꓟ ꓑꓶꓸ ꓓꓴ ꓥ ꓟꓲ ꓪꓴ-ꓢ ꓔꓯ ꓮꓽ ꓘꓶꓸ ꓫꓸ ꓟꓳ꓿ ꓬꓲ ꓙꓵꓻ ꓖꓶ ꓡ ꓢꓴ ꓟꓸ ꓒ ꓕꓯꓽ ꓢꓲ ꓥ ꓟꓬ ꓣꓳ ꓗꓳ ꓞꓳ ꓟꓸ ꓒ ꓕꓯꓽ ꓢꓲ ꓟꓬ ꓘꓶꓸ ꓫꓸ ꓟꓳ꓿ ꓕꓲ ꓗꓪ ꓚꓳ ꓓꓰ ꓡꓳꓸ ꓤ ꓕꓲ ꓠꓲꓹ ꓗꓪ ꓫꓵ ꓮꓸ ꓫꓵ ꓑꓶꓸ ꓓꓴ ꓕꓲ ꓗꓪ ꓚꓳ ꓮꓽ ꓙꓵ ꓒꓬꓱꓽ ꓟꓳꓻˍ ꓟ ꓑꓶꓸ ꓓꓴ ꓠꓲꓹ ꓗꓪ ꓫꓵ ꓓꓴ ꓙꓳˍ ꓡꓳ꓿ ꓟꓽ ꓥ꓿ ꓥꓪ ꓔꓯ ꓥ ꓟꓲ ꓠꓴ ꓪꓽ ꓡꓳꓸ ꓟꓳꓻˍ ꓥꓳ꓾ ꓠꓴ ꓪꓽ ꓔꓯ ꓟꓲ ꓠꓴ ꓪꓽ ꓒꓬꓱꓽ ꓔꓯ ꓟꓲ ꓕꓱ ꓡꓰ ꓮꓽ ꓙꓵ ꓡꓳꓸ ꓟꓳꓻˍ ꓕꓯ ꓖꓳ ꓟ ꓠꓲꓹ ꓗꓪ ꓫꓵ ꓓꓴ ꓥ꓿ ꓮꓸ ꓫꓵ ꓑꓶꓸ ꓠꓲꓹ ꓗꓪ ꓫꓵˍ ꓥ ꓐꓯ ꓠꓬ ꓪꓴ-ꓢ ꓡꓰ ꓚꓰꓼ ꓔ ꓟ ꓒꓬꓱꓽ ꓡꓰ ꓖꓳ ꓟ ꓔꓯ ꓡꓳꓸ ꓟꓳꓻˍ ꓕꓯ ꓠꓲꓹ ꓗꓪ ꓫꓵ ꓫꓵ ꓥ꓿ ꓪꓴ-ꓢ ꓬꓲ ꓡꓯꓼ ꓶ ꓬꓲ ꓡꓰ ꓚꓰꓼ ꓔ ꓟ ꓒꓬꓱꓽ ꓕꓱ ꓟ ꓠꓬ ꓮꓸ ꓓꓲꓽ ꓡꓳꓸ ꓐꓰˍ ꓟ ꓒꓬꓱꓽ ꓡꓰ ꓐꓲ ꓞꓹ ꓡꓳ꓿ ꓖꓳ ꓟ ꓔꓯ ꓡꓳꓸ ꓟꓳꓻ ꓔꓯ ꓮꓽ ꓘꓶꓸ ꓗꓹ ꓛꓲˍ ꓡꓳ꓿ ꓖꓳ ꓡꓱ ꓠꓬꓲ ꓠꓬꓲꓸ ꓠꓬꓲ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓕꓲ ꓟꓵ ꓬꓲ ꓟꓽ ꓥ ꓕꓯ ꓣꓳ ꓕꓲ ꓟ ꓐꓯ ꓠꓬ ꓔꓱꓹ ꓜꓳꓽˍ ꓟ ꓔꓯ ꓢꓲ ꓣꓳ ꓠꓹ ꓟ ꓐꓯˍ ꓟ ꓗꓪ ꓐꓰ ꓕꓲ ꓠꓬꓲ ꓘꓶꓽ ꓙ ꓡꓯꓽ ꓘꓳ ꓠꓲꓹ ꓫꓵˍ꓿ ꓔꓱꓹ ꓜꓳꓽˍ ꓟ ꓔꓯ ꓣꓳ ꓢꓲ ꓣꓳ ꓗꓴˍ ꓟ ꓢꓲ ꓣꓳ ꓠꓹ ꓟ ꓕꓲ ꓟ ꓔꓯ ꓟꓳꓸ ꓕꓲ ꓠꓬꓲ ꓘꓶꓽ ꓙ ꓡꓯꓽ ꓘꓳ ꓠꓲꓹ ꓫꓵˍ ꓡꓳ꓿ ꓖꓳ ꓡꓱ ꓠꓬꓲ ꓟꓽ ꓙ ꓡꓯꓽ ꓘꓳ ꓘꓶꓸ ꓔꓯ ꓪꓽ ꓕꓲ ꓠꓬꓲ ꓘꓶꓽ ꓘꓴˍ ꓠꓲ ꓢꓯꓸ ꓔꓬ ꓟ ꓠꓴ ꓐꓹ ꓐ ꓪꓴ-ꓢ ꓠꓴ ꓡꓰ ꓚꓰꓼ ꓔ ꓟ ꓦꓬꓼ ꓠꓬꓲ ꓙꓵꓻ ꓠꓯꓸꓼ ꓗꓪ ꓠꓴ ꓡꓰ ꓫꓴꓹ ꓣꓳ ꓔ ꓟ ꓠꓴ ꓤ ꓠꓴ ꓠꓴ ꓥꓪ ꓠꓴ ꓕꓱ ꓟꓬ ꓛꓲ ꓜꓲꓼ ꓞꓲ ꓡ ꓢꓲ ꓠꓴ ꓐꓯ ꓘꓶꓽ ꓗꓪ ꓐꓰ ꓕꓲ ꓠꓬꓲ ꓘꓶꓽ ꓢꓯꓼ ꓪꓽ ꓣꓴ ꓡꓯꓽ ꓘꓳ ꓠꓹ ꓟ ꓬꓲ ꓙꓵꓻ ꓘꓴꓻ ꓣꓴ ꓟꓶˍ ꓠꓬꓲ ꓠꓴ ꓔꓯ ꓮꓽ ꓘꓶꓸ ꓫꓸ ꓟꓳ꓿ ꓕꓱ ꓕꓲ ꓙꓵꓻ ꓕꓱ ꓕꓲ ꓑꓹ ꓗꓪ ꓠꓴ ꓫꓵꓽ ꓫꓬꓹ ꓟ ꓦ ꓠꓬꓲ ꓟꓸ ꓒ ꓓꓽ ꓟ ꓬꓰ ꓢꓲ ꓥꓪ ꓠꓴ ꓮ ꓡꓲ ꓕꓲ ꓣꓳ ꓠꓲꓹ ꓟ ꓔꓯˍ ꓟꓲ ꓢꓲ ꓒꓽ ꓠꓴ ꓗꓪ ꓐꓰ ꓠꓯꓸˍ ꓟ ꓠꓴ ꓐꓯ ꓘꓶꓽ ꓗꓪ ꓐꓰ ꓒꓶꓽ ꓟꓸ ꓖꓶ ꓡꓯ꓿ ꓥꓪ ꓠꓴ ꓠꓲꓹ ꓟ ꓠꓯꓸꓼ ꓗꓪ ꓠꓯꓸˍ ꓟ ꓠꓴ ꓫꓵꓽ ꓪꓴ ꓮꓽ ꓙꓵ ꓔꓯ ꓜꓽ ꓜꓲꓼ ꓐ ꓡ ꓠꓹ ꓟ ꓢꓲ ꓒꓽ ꓠꓴ ꓠꓲꓹ ꓡꓶꓽ ꓮ ꓡꓲ ꓙꓳˍ ꓟ ꓐꓰ ꓠꓴ ꓔꓱꓹ ꓚꓵˍ ꓟ ꓐꓯ ꓘꓶꓽ ꓔꓯ ꓮ ꓡꓲ ꓢꓲ ꓣꓳ ꓗꓴꓸ ꓠꓹ ꓟ ꓕꓱ ꓡꓱ ꓫꓵꓽ ꓐꓯ ꓘꓶꓽ ꓠꓴ ꓗꓪ ꓐꓰ ꓥꓪ ꓠꓴ ꓔꓯ ꓟꓸ ꓖꓶ ꓡꓯ꓿ ꓢꓲꓽ ꓫꓬ ꓟ ꓦ ꓗꓪ ꓐꓰ ꓧꓳꓽ ꓙ ꓡꓯ꓿ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓲ ꓡ ꓝꓲ꓿ ꓠꓬꓲꓸ ꓠꓬꓲ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓬꓳ-ꓦ ꯊꓳ ꓶ 14 ꓕꓱ 6 ꓝꓲꓸ ꓗꓪ ꓐꓰ ꓕꓲ ꓠꓬꓲꓽ ꓘꓶꓽ ꓙꓻ ꓡꓯꓽ ꓘꓳ ꓠꓲꓹ ꓫꓵˍ ꓡꓳ꓿ ꓬꓳ-ꓦ ꯊꓳ ꓶ 14 ꓕꓱ 6 ꓝꓲꓸ ꓥꓪ ꓵˍ ꓠꓲ ꓬꓰ-ꓢꓴ ꓡꓰ ꓬꓲ ꓔꓯ ꓥꓪ ꓠꓬ ꓙ ꓖꓴˍ ꓐꓰ ꓔꓱꓹˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ꓿ ꓝꓮꓲ ꓕꓲ ꓗꓪ ꓵˍ ꓠꓲ ꓬꓳ-ꓦ ꓕꓳ ꓶ 14 ꓕꓱ 6 ꓝꓲꓸ ꓬꓰ-ꓢꓴ ꓡꓰ ꓬꓲ ꓔꓯ ꓥꓪ ꓠꓬ ꓙ ꓖꓴˍ ꓐꓰ ꓔꓱꓹˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ꓿ ꓪꓴ-ꓢ ꓐꓯ ꓘꓶꓽ ꓕꓱ ꓕꓲ ꓘꓶꓽ ꓔꓯ ꓵ ꓟꓶˍ ꓕꓽ ꓠꓬꓲ ꓠꓲꓹ ꓟ ꓠꓯꓸꓼ ꓗꓪ ꓘꓶꓸ ꓟꓽ ꓥ꓿ ꓮ ꓡꓲ ꓐꓯ ꓠꓬ ꓠꓲꓹ ꓟ ꓔꓷꓹ ꓓꓴˍ ꓐꓰ ꓓꓵꓽ ꓙꓽ ꓓꓴ ꓮꓽ ꓟꓬꓹ ꓫꓵꓽ ꓕꓱ ꓡꓱ ꓣꓳ ꓠꓯꓸꓼ ꓗꓪ ꓑꓶꓸ ꓡꓰ ꓝꓲ ꓐꓯ ꓘꓶꓽ ꓕꓱ ꓟ ꓵ ꓟꓶˍ ꓕꓯ ꓮꓸ ꓫꓵ ꓑꓶꓸ ꓓꓴ ꓥ ꓐꓯ ꓠꓬ ꓕꓱ ꓗꓪ ꓠꓬ ꓬꓰ-ꓢꓴ ꓬꓲ ꓗꓪ ꓐꓰ ꓟꓽ ꓥ ꓐꓷˍ ꓠꓬ ꓐꓹ ꓐ ꓔꓯ ꓙꓰ ꓐ ꓡ ꓢꓴ꓾ ꓐꓹ ꓐ ꓔꓯ ꓛꓲ ꓐ ꓡ ꓢꓴ꓾ ꓐꓹ ꓐ ꓔꓯ ꓟꓳꓻ ꓐ ꓡ ꓕꓲ ꓣꓳˍ ꓟꓲ ꓟꓽ ꓙꓳ ꓐꓱ ꓫꓵꓽ ꓕꓲ ꓘꓶꓽ ꓥ꓿ ꓖꓳ ꓕꓯ ꓔꓱꓹ ꓚꓵˍ ꓟ ꓐꓰ ꓙ ꓖꓴˍ ꓐꓰ ꓢꓯꓼ ꓟꓬ ꓕꓱ ꓟ ꓠꓬ ꓮ ꓡꓲ ꓕꓲ ꓣꓳ ꓥ꓾ ꓮ ꓡꓲ ꓫꓵꓽ ꓥ ꓐꓯ ꓠꓴ ꓣꓱꓽ ꓕꓲ ꓗꓪ ꓧꓪ ꓟꓲ ꓠꓽ ꓔꓳ꓿ ꓢ ꓘꓶꓽ ꓙꓳˍ ꓕꓲ ꓘꓶꓽ ꓠꓬ ꓬꓲ ꓪꓴꓸ ꓠꓬ ꓬꓲ ꓙ ꓖꓴ ꓥ ꓐꓯˍ꓿ ꓔꓱꓹ ꓚꓵˍ ꓟ ꓝꓮꓲ ꓢꓯꓼ ꓟꓬ ꓥ ꓣꓳ꓿ ꓕꓲ ꓢ ꓫꓵꓽ ꓟ ꓠꓬꓲꓸ ꓠꓬꓲ ꓣꓳ ꓕꓲ ꓗꓪ ꓔꓬ ꓟ ꓬꓲꓼ ꓙꓽ ꓙ ꓐꓴ ꓠꓴ ꓟꓶ ꓡꓰ ꓐꓷˍ ꓠꓬ ꓠꓴ ꓠꓬ ꓧꓪꓸ ꓡꓰ ꓢꓴ ꓥꓳ꓿ ꓕꓱ ꓡꓱ ꓢ ꓘꓶꓽ ꓟ ꓟꓽ ꓗꓷ ꓔ ꓐꓷˍ ꓠꓬ ꓬꓲ ꓧꓪꓸ ꓡꓰ ꓟꓽ ꓐ ꓡ꓿ ꓠꓬꓲꓸ ꓠꓬꓲ ꓟꓴꓽ ꓗꓳꓹ ꓓꓵ ꓓꓵ ꓗꓪ ꓠꓴ ꓮ ꓡꓲ ꓫꓵꓽ ꓬꓰ ꓬꓰ ꓟꓲ ꓠꓯ ꓗꓪ ꓣꓳ ꓙꓲ-ꓢꓴ ꓢꓲ ꓤ ꓐꓴ ꓮ ꓡꓲ ꓫꓵꓽ ꓟꓲꓽ ꓬꓰ ꓬꓰ ꓠꓴ ꓟꓸ ꓟꓲ ꓚ ꓒ ꓠꓬ ꓚ ꓚ ꓠꓴ ꓠꓬ ꓘꓳꓼ ꓠꓬ ꓦ ꓠꓴ ꓬꓰ-ꓢꓴ ꓔꓯ ꓙꓵꓻ ꓪꓴ-ꓢ ꓔꓯ ꓙꓵꓻ ꓐꓯ ꓠꓬ ꓐꓯ ꓠꓬ ꓖꓳ ꓡꓱ ꓥ ꓟꓲ ꓕꓱ ꓡꓱ ꓢ ꓘꓶꓽ ꓟ ꓒꓲꓼ ꓡꓰ ꓐꓷˍ ꓠꓬ ꓖꓴ ꓡꓰꓳ꓿ ꓖꓳ ꓠꓬꓲꓸ ꓠꓬꓲ ꓪꓴ-ꓢ ꓐꓯ ꓘꓶ ꓔꓯ ꓙ ꓖꓶˍ ꓟ ꓠꓬ ꓣꓳ ꓔꓯ ꓟꓳꓸ ꓖꓶˍ ꓟ ꓠꓬ ꓕꓱ ꓡꓱ ꓢ ꓘꓶꓽ ꓠꓬ ꓣꓳ ꓚꓵ ꓐ ꓡ꓿ ꓢ ꓘꓶꓽ ꓕꓱ ꓟ ꓔꓯ ꓣꓳ ꓘꓴꓻ ꓣꓳ ꓐ ꓡ꓿ ꓢ ꓘꓶꓽ ꓕꓱ ꓟ ꓔꓯ ꓙꓵꓻ ꓐ ꓡ꓿ ꓢ ꓘꓶꓽ ꓕꓱ ꓟ ꓐꓯ ꓔ ꓟ ꓔꓯ ꓣꓳ ꓛꓳ ꓫꓵꓽ ꓐ ꓡ ꓠꓹ ꓔ ꓕꓱ ꓡꓱ ꓫꓵꓽ ꓠꓯꓸꓼ ꓗꓪ ꓣꓳ ꓔꓯ ꓟꓸ ꓖꓶ ꓔꓬ ꓟ ꓐꓯ ꓘꓶ ꓥ ꓡꓳ꓿ ꓖꓳ ꓡꓱ ꓠꓬꓲ ꓮ ꓡꓲ ꓐꓯˍ ꓬꓰ-ꓢꓴ ꓗꓸ ꓠꓯꓸ ꓛꓳ ꓢꓴ ꓬꓲ ꓚꓳ ꓒꓯꓹ ꓐꓴ ꓥ ꓟꓲ ꓮꓽ ꓟꓬꓹ ꓥꓳ꓿ ꓬꓲ ꓐꓰ ꓔ ꓛꓳ ꓡꓯꓽ ꓘꓳ ꓢꓲ ꓠꓬꓲ ꓟꓸ ꓟꓲ ꓚ ꓟ ꓗꓪ ꓠ ꓠꓹ ꓬꓲ ꓗꓪ ꓐꓰ ꓟꓸ ꓟꓲ ꓚ ꓖꓶ ꓬꓰ-ꓢꓴ ꓚꓲ ꓛꓬ ꓗꓪ ꓐꓰ ꓬꓲ ꓪꓽ ꓔꓯ ꓟꓸ ꓟꓲ ꓚ ꓖꓶ ꓪꓽ ꓘꓴ ꓖꓶ ꓢꓯꓼ ꓪꓽ ꓧꓳꓽ ꓖꓶ ꓦ ꓗꓪ ꓟ ꓐꓯ ꓘꓶ ꓮꓽ ꓟꓬꓹ ꓑꓶ ꓖꓶ ꓗꓷ ꓥ ꓟꓲ ꓟꓶ ꓗꓪ ꓮ ꓡꓲ ꓐꓯ ꓬꓰ-ꓢꓴ ꓬꓲ ꓚꓳ ꓒꓯꓹ ꓐꓴ ꓔꓯ ꓥꓪ ꓗꓪ ꓙꓰˍ ꓟ ꓠꓴ ꓪꓽ ꓢꓷꓸˍ ꓡꓳ ꓐꓯˍ꓿ ꓥꓪ ꓡꓰ ꓙ ꓖꓴ ꓗꓪ ꓫꓱꓽ ꓬꓰˍ ꓟ ꓮ ꓡꓲ ꓕꓲ ꓔꓶꓸ ꓗꓪ ꓙꓰˍ ꓟ ꓠꓴ ꓪꓽ ꓢꓷꓸ ꓖꓴ ꓡꓰꓳ ꓐꓱ ꓫꓵꓽ꓿ ꓖꓳ ꓕꓯ ꓕꓳ-ꓟ ꓡꓰ ꓐꓯˍ ꓦ ꓥꓪ ꓠꓴ ꓡꓰ ꓢꓷꓸ ꓐ ꓡ ꓢꓰꓽ ꓐꓯ ꓣꓳ ꓕꓯ ꓖꓳ ꓟꓬ ꓛꓲ ꓬꓲ ꓗꓸ ꓠꓯꓸ ꓖꓳ ꓠꓬ ꓘꓳꓼ ꓟꓶ ꓥ ꓬꓲ ꓙꓲ ꓮ ꓟꓬ ꓣꓱꓽ ꓢꓲ ꓖꓳ ꓡꓰ ꓬꓲ ꓗꓸ ꓠꓯꓸ ꓢꓴ ꓛꓳ ꓔꓬ ꓥ ꓟꓲ ꓟꓶꓽ ꓜꓳꓽ ꓜꓳꓽ ꓗꓪ ꓛꓲ ꓤ ꓥꓪ ꓢꓲ ꓒꓽ ꓬꓰ-ꓢꓴ ꓠꓴ ꓙꓰ ꓠꓹ ꓟ ꓙ ꓖꓴ ꓥꓪ ꓠꓽ ꓡꓰ ꓢꓷꓸ ꓐ ꓡ ꓢꓰꓽ ꓢꓷꓸ ꓖꓶ ꓡꓰ ꓕꓱ ꓬꓲ ꓤ ꓤ ꓐꓴ ꓡꓰ ꓙꓴ ꓓꓴ ꓗꓳ ꓚꓱ ꓓꓴ ꓥ꓿ ꓕꓱ ꓕꓲ ꓧꓳꓽ ꓠꓬ ꓬꓰ-ꓢꓴ ꓬꓲ ꓚꓳ ꓒꓯꓹ ꓐꓴ ꓬꓰ-ꓢꓴ ꓗꓸ ꓠꓯꓸ ꓢꓴ ꓛꓳ ꓢꓴ ꓬꓰ-ꓢꓴ ꓐꓰ ꓑ ꓕꓲ ꓗꓪ ꓔꓬ ꓢꓲ ꓠꓬꓲ ꓬꓰ-ꓢꓴ ꓐꓰ ꓕꓲ ꓪꓺꓼ ꓙ ꓡꓯꓽ ꓘꓳ ꓢꓴ ꓥꓪ ꓬꓲ ꓟꓶꓽ ꓗꓪ ꓡꓰ ꓐꓯˍ ꓬꓰ-ꓢꓴ ꓠꓽ ꓡꓰ ꓐꓯˍ ꓠꓴ ꓪꓽ ꓢꓷꓸ ꓡꓰꓳ꓾ ꓠꓴ ꓪꓽ ꓢꓷꓸ ꓖꓴ ꓡꓰˍ ꓟ ꓬꓲ ꓙꓵꓻ ꓛꓳ ꓐꓯ ꓠꓲꓹ ꓫꓵˍ ꓟ ꓥꓪ ꓗꓪ ꓙꓰˍ ꓟ ꓮ ꓡꓲ ꓫꓵꓽ ꓗꓪ ꓙꓰ ꓠꓹ ꓟ ꓥꓪ ꓮ ꓡꓲ ꓗꓪ ꓟꓴꓽ ꓗꓪ ꓗꓪ ꓟ ꓐꓹ ꓐ ꓔꓯ ꓙꓰˍ ꓟ ꓙ ꓗꓪ ꓙꓰ ꓗꓪ ꓠꓴ ꓪꓽ ꓢꓷꓸ ꓖꓴ ꓡꓰꓳ꓾ ꓠꓴ ꓪꓽ ꓔꓯ ꓟꓸ ꓓꓳ ꓡꓰꓳ꓾ ꓠꓴ ꓪꓽ ꓔꓯ ꓮꓽ ꓙꓵ ꓐꓯ ꓖꓶ꓾ ꓠꓴ ꓪꓽ ꓔꓯ ꓮꓽ ꓙꓵ ꓒꓶꓻ ꓖꓶ ꓗꓷꓳ ꓐꓯ ꓕꓽ ꓕꓳ-ꓟ ꓠꓽ ꓡꓰ ꓐꓯˍ ꓕꓱ ꓗꓪ ꓣꓳ ꓕꓲ ꓘꓶꓽ ꓡꓳꓸ ꓠꓬꓲ ꓡꓯ꓿ ꓕꓳ-ꓟ ꓡꓰ ꓬꓲ ꓔꓯ ꓢꓲ ꓒꓽꓳ ꓠꓴ ꓮ ꓡꓲ ꓗꓪ ꓙꓰˍ ꓟ ꓥꓪ ꓠꓴꓽ ꓟꓽ ꓢꓷꓸ ꓐꓯ ꓕꓱ ꓟꓽ ꓢꓷꓸ ꓐꓯˍ ꓟ ꓕꓱ ꓟꓽ ꓢꓷꓸ ꓙ ꓖꓴ ꓖꓳ ꓟ ꓥꓪ ꓠꓴꓽ ꓮ ꓡꓲ ꓢꓷꓸ ꓐ ꓡ ꓢꓰꓽ ꓐꓯˍ ꓡꓳ ꓕꓱ꓿ ꓥꓪ ꓠꓴꓽ ꓟꓽ ꓢꓷꓸ ꓢꓷꓸ ꓗꓷ ꓡꓳ ꓕꓱ꓿ ꓮꓽ ꓡ ꓢꓷꓸ ꓡꓰ ꓟꓽ ꓢꓷꓸ ꓮ ꓡꓲ ꓥ ꓖꓶ ꓟꓽ ꓐꓯ ꓟꓽ ꓟꓽ ꓢꓷꓸ꓿ ꓳ ꓡꓰ ꓐꓱ ꓫꓵꓽ ꓟꓽ ꓢꓷꓸ ꓐꓯ ꓡ ꓖꓴ ꓡꓰꓳ꓿ ꓮ ꓔꓲꓸ ꓤ ꓢꓷꓸ ꓓꓴ ꓟꓽ ꓙꓳ ꓟꓽ ꓢꓷꓸ ꓡ ꓖꓴ ꓡꓰꓳ꓿ ꓠꓬꓲꓸ ꓠꓬꓲ ꓬꓲꓼ ꓤ ꓤ ꓐꓴˍ ꓡꓰ ꓣꓳ ꓪꓴ-ꓢ ꓔꓯ ꓙꓵꓻ ꓢꓴ ꓟꓲ ꓠꓯ ꓗꓪ ꓐꓯ ꓖꓴ ꓟꓽ ꓓ꓿ ꓬꓰ-ꓢꓴ ꓔꓯ ꓙꓵꓻ ꓢꓴ ꓐꓯˍ ꓟ ꓟꓲ ꓐꓯ ꓖꓴ ꓟꓽ ꓓ꓿ ꓖꓳ ꓡꓱ ꓥ ꓟꓲ ꓬꓲ ꓟꓶꓽ ꓚꓳꓹ ꓚꓳꓹ ꓗꓪ ꓕꓳ-ꓟ ꓡꓰ ꓐꓰ ꓟꓽ ꓢꓷꓸ ꓗꓷ ꓡꓰ ꓐꓷˍ ꓠꓬ ꓮ ꓡꓲ ꓥꓳ ꓪ꓿ ꓬꓲ ꓟꓶꓽ ꓚꓳꓹ ꓚꓳꓹ ꓪ ꓛꓲ ꓕꓽ ꓟꓽ ꓢꓷꓸ ꓐꓰ ꓕꓱ ꓕꓲ ꓘꓶꓽ ꓟ ꓣꓳ ꓠꓯꓸꓼ ꓗꓪ ꓗꓷ ꓡꓰ ꓕꓽ ꓮ ꓡꓲ ꓗꓷ ꓡꓰ꓿ ꓣꓳ ꓢꓷꓸˍ ꓟ ꓡ ꓢꓷꓸˍ ꓥꓳ꓿ ꓪꓴꓸ ꓠꓶꓸ ꓗꓪ ꓐꓰ ꓚꓳꓽ ꓙꓲ ꓗꓪ ꓣꓳ ꓢꓷꓸ ꓗꓴˍ ꓲ-ꓔ-ꓡꓯ-ꓚꓴ ꓕꓲ ꓟ ꓗꓪ ꓲ-ꓔ-ꓡꓯ-ꓚꓴ ꓕꓲ ꓟ ꓗꓪ ꓐꓰ ꓪꓴꓸ ꓠꓶꓸ ꓚꓳꓽ ꓙꓲ ꓗꓪ ꓣꓳ ꓢꓷꓸ ꓐ ꓡ꓿ ꓖꓳ ꓡꓱ ꓖꓶ ꓦ ꓠꓯꓸꓼ ꓗꓪ ꓦ ꓗꓪ ꓟ ꓦ ꓗꓪ ꓟ ꓠꓲꓹ ꓟ ꓕꓱ ꓕꓲ ꓟ ꓗꓪ ꓬꓲ ꓔꓯ ꓙꓽ ꓜꓲꓼ ꓟꓽ ꓐ ꓡ ꓫꓵ꓿ ꓖꓳ ꓬꓲ ꓗꓪ ꓐꓯ ꓗꓷ ꓐꓯ ꓔ ꓟ ꓟꓽ ꓢꓷꓸ ꓐꓯ ꓟ ꓫꓵ ꓐꓯ ꓬꓲ ꓪꓽ ꓢꓷꓸ꓾ ꓬꓲ ꓪꓽ ꓢꓷꓸ ꓟ ꓬꓰ-ꓢꓴ ꓔꓯ ꓢꓷꓸ ꓫꓵ꓿ ꓬꓲ ꓪꓽ ꓢꓷꓸˍ ꓟ ꓠꓬ ꓪꓴꓸ ꓠꓶꓸ ꓗꓪ ꓕꓲ ꓕ ꓗꓪ ꓕꓲ ꓟꓽ ꓥ ꓕꓯꓽ ꓢꓲ ꓗꓪ ꓐꓽ ꓐꓽ ꓤ ꓗꓪ ꓬꓰ-ꓢꓴ ꓬꓰˍ ꓟ ꓟꓲꓽ ꓔꓯ ꓪꓽ ꓟꓳꓻ ꓪ꓾ ꓬꓰ-ꓢꓴ ꓟꓲꓽ ꓬꓰˍ ꓟ ꓮꓽ ꓙꓵ ꓔꓯ ꓢꓷꓸ ꓔ꓿ ꓖꓳ ꓡꓱ ꓗꓷ ꓟꓽ ꓢꓷꓸ ꓐꓯˍ ꓟ ꓕꓱ ꓕꓲ ꓘꓶꓽ ꓕꓳ ꓟ ꓐꓯ ꓓꓳ ꓡ ꓟ ꓐꓯ ꓘꓶꓽ ꓠꓬ ꓕꓯꓽ ꓢꓲ ꓗꓪ ꓐꓯ ꓓꓳ ꓡ ꓟ ꓟꓽ ꓥ꓿ ꓬꓲ ꓠꓹ ꓡꓳ ꓬꓲ ꓐꓯ ꓓꓳ ꓟ ꓟꓽ ꓢꓷꓸ ꓐꓯˍ ꓟ ꓖꓳ ꓕꓲ ꓘꓶꓽ ꓠꓬ ꓦ ꓠꓯꓸꓼ ꓗꓪ ꓕꓲ ꓒꓳꓹ ꓗꓪ ꓐꓰ ꓐꓯ ꓓꓳ ꓡ ꓟ ꓐꓯ ꓫꓵ ꓥꓳ ꓫꓵ꓿ ꓖꓳ ꓡꓱ ꓠꓬ ꓦ ꓠꓯꓸꓼ ꓗꓪ ꓬꓲ ꓟꓽ ꓙꓽ ꓙꓽ ꓐꓯ ꓫꓵ꓿ ꓕꓯꓽ ꓢꓲ ꓗꓪ ꓬꓲ ꓢꓷꓸ ꓠꓯ ꓮ ꓡꓲ ꓟ ꓪꓰ ꓗꓷ ꓠꓯ ꓢꓲ ꓬꓰ-ꓢꓴ ꓮ ꓡꓲ ꓟ ꓬꓰ ꓮ ꓡꓲ ꓬꓰ ꓬꓰ ꓮ ꓡꓲ ꓟ ꓟꓲ ꓚ ꓮꓽ ꓙꓵ ꓬꓰ ꓔꓯ ꓗꓪ ꓠꓶ ꓗꓪ ꓗꓷ ꓐ ꓡ꓿ ꓖꓳ ꓡꓱ ꓥ ꓟꓲ ꓠꓯꓸꓼ ꓗꓪ ꓟ ꓕꓲ ꓕꓱ ꓗꓪ ꓠꓯꓸꓼ ꓗꓪ ꓟ ꓕꓲ ꓒꓳꓹ ꓗꓪ ꓐꓰ ꓪꓴ-ꓢ ꓤ ꓔꓲ ꓬꓰ-ꓢꓴ ꓙꓲ-ꓢꓴ ꓠꓴ ꓬꓰ ꓠꓹ ꓟ ꓠꓴ ꓔꓶ ꓙꓱꓽ ꓠꓴ ꓙꓰ ꓠꓹ ꓟ ꓙ ꓖꓴ ꓔꓯ ꓥꓪ ꓟꓽ ꓢꓷ ꓕꓱ ꓠꓬꓲ ꓠꓬꓲ ꓤ ꓤ ꓐꓴ ꓡꓰ ꓦ ꓠꓯꓸꓼ ꓗꓪ ꓫꓬꓹ ꓦꓵ ꓟ ꓕꓲ ꓒꓳꓹ ꓗꓪ ꓣꓳ ꓮ ꓡꓲ ꓢꓷꓸ ꓐ ꓡ꓿ ꓪꓴ-ꓢ ꓔꓯ ꓢꓷꓸ ꓡꓳꓼ ꓡꓰ ꓗꓪ ꓛꓲ ꓠꓴ ꓐꓰ ꓥꓪ ꓮ ꓡꓲ ꓢꓷꓸ ꓐ ꓡ꓿ ꓪꓴ-ꓢ ꓤ ꓔꓲ ꓬꓰ-ꓢꓴ ꓙꓲ-ꓢꓴ ꓬꓲ ꓬꓰ ꓗꓷ ꓟ ꓟꓲꓽ ꓔꓯ ꓣꓳ ꓠꓯꓸꓼ ꓗꓪ ꓟ ꓕꓲ ꓒꓳꓹ ꓗꓪ ꓦ ꓕꓲ ꓒꓳꓹ ꓗꓪ ꓦ ꓟꓬ ꓢꓶꓽ ꓦ ꓠꓸ ꓑꓳ ꓒꓴ ꓐ ꓡ ꓗꓪ ꓛꓲ ꓦ ꓕꓲ ꓔꓱꓹ ꓗꓪ ꓜꓽ ꓜꓲꓼ ꓐ ꓡ ꓗꓪ ꓛꓲ ꓥꓪ ꓢꓷꓸ ꓡꓳ ꓐꓰ ꓮꓽ ꓟ ꓐꓯ ꓐ ꓡ꓿ ꓮ ꓟꓯ꓿ ꓠꓬꓲꓸ ꓠꓬꓲ ꓣꓳ ꓠꓯꓸꓼ ꓗꓪ ꓢꓷꓸ ꓐ ꓠꓹ ꓟ ꓥꓪ ꓢꓷꓸ ꓡꓳ꓿ ꓥꓪ ꓮꓽ ꓟ ꓔꓯ ꓙꓵꓻ ꓟ ꓥꓪ ꓢꓷꓸ ꓡꓳ꓿ I believe whom I believe. I know whom I have believed. I believe. I know whom I have believed. ꓥꓪ ꓙꓵꓻ ꓥ꓿ ꓥꓪ ꓙꓵꓻ ꓟ ꓕꓱ ꓕꓲ ꓣꓳ ꓥꓪ ꓢꓷꓸ ꓔ ꓥ꓿ ꓟꓽ ꓥ꓾ ꓥꓪ ꓕꓱ ꓡꓱ ꓐꓲ-ꓡꓲ-ꓩ ꓐꓯ ꓓꓳ ꓕꓱ ꓕꓲ ꓘꓶꓽ ꓟ ꓣꓳ ꓠꓯꓸꓼ ꓗꓪ ꓟꓽ ꓘꓶꓸ ꓣꓳ ꓚꓬ ꓧꓪ ꓒꓴ ꓫꓵꓽ ꓥꓪ ꓐꓯ ꓓꓳ ꓟ ꓠꓯ ꓙꓵꓻ ꓟ ꓥꓪ ꓙꓵꓻ ꓟ ꓟꓽ ꓥ ꓡ ꓞꓳ ꓥꓪ ꓙꓵꓻ ꓟ ꓕꓱ ꓕꓲ ꓣꓳ ꓔꓯ ꓥꓪ ꓢꓷꓸ ꓡꓳ꓿ ꓣꓳ ꓐꓯ ꓚ ꓥ꓿ ꓖꓳ ꓡꓱ ꓠꓬꓲ ꓕꓱ ꓕꓲ ꓗꓪ ꓐꓯ ꓔ ꓟ ꓠꓬ ꓕꓳ ꓟ ꓠꓬ ꓕꓱ ꓟꓬ ꓛꓲ ꓟꓽ ꓥ ꓢꓷꓸ ꓟꓽ ꓐ ꓡꓳ ꓐꓯ ꓟ ꓠꓬ ꓟꓸ ꓟꓲ ꓬꓲ ꓢꓲ ꓟꓽ ꓙꓳ꓿ ꓖꓳ ꓡꓱ ꓥ ꓐꓯ ꓔꓬ ꓟ ꓕꓲ ꓒꓳꓹ ꓗꓪ ꓠꓬ ꓬꓲ ꓠꓯꓸꓼ ꓗꓪ ꓦ ꓕꓲ ꓒꓳꓹ ꓗꓪ ꓤ ꓜꓲꓼ ꓟ ꓔꓯ ꓐꓯ ꓫꓵꓽ ꓥ꓿ ꓟꓲ ꓠꓬꓲ ꓣꓳ ꓠꓬꓲ ꓪ ꓔꓬ ꓟ ꓬꓲ ꓤ ꓤ ꓐꓴ ꓡꓰ ꓬꓰ-ꓢꓴ ꓬꓲ ꓔꓯ ꓣꓳ ꓙ ꓖꓴ ꓢꓴ ꓥꓪ ꓠꓬ ꓙ ꓖꓴ ꓥꓳ꓿ ꓥꓪ ꓠꓬ ꓔꓱꓹ ꓚꓵ ꓟ ꓥ ꓡꓳ꓿ ꓥꓪ ꓠꓬ ꓢꓯꓼ ꓟꓬ ꓥ ꓡꓳ꓿ ꓥꓪ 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 ꓐꓱ ꓫꓵ꓿ I am. I am. ꓥꓪ ꓬꓲ ꓟꓽ ꓐꓯ ꓥꓪ ꓐꓱ ꓫꓵ꓿ ꓖꓳ ꓡꓱ ꓠꓬꓲꓸ ꓠꓬꓲ ꓣꓳ ꓐꓴ ꓥ ꓟꓲ ꓠꓬꓲꓸ ꓠꓬꓲ ꓟꓲ ꓠꓯ ꓗꓪ ꓬꓯꓼ ꓟꓬ ꓫꓵꓽ ꓗꓷ ꓡꓰ ꓔꓬ ꓣꓳ ꓠꓬ ꓦ ꓦ ꓟꓴ ꓟꓴ ꓢꓷꓸ ꓢꓷꓸ ꓪ ꓡꓰ ꓟꓽ ꓢꓷꓸ ꓟꓽ ꓢꓷꓸ ꓪ ꓡꓰ ꓦ ꓦ ꓟꓴ ꓟꓴ ꓕꓳ ꓙꓳ ꓡꓰ ꓟ ꓐꓰ ꓙ ꓫꓱꓽ ꓥꓳꓽ ꓡꓰ ꓟ ꓐꓰ ꓣꓳ ꓚꓵ ꓚꓵ ꓔꓱꓹ ꓚꓵ ꓟ ꓕꓱ ꓟ ꓔꓯ ꓙ ꓖꓴ ꓕꓱ ꓟ ꓔꓯ ꓟꓽ ꓙ ꓫꓱꓽ ꓔꓬ ꓟꓽ ꓜꓴꓽ ꓔ ꓢꓲ ꓠꓬꓲ ꓢꓷꓸ ꓡꓳ ꓢꓷꓸ ꓡꓳ ꓐꓰ ꓦ ꓦ ꓟꓴ ꓟꓴ ꓕꓲ ꓕꓻ ꓡꓰ ꓣꓳ ꓐꓴ ꓙꓰ ꓔꓬ ꓐꓷ ꓠꓬ ꓣꓳ ꓠꓬ ꓮ ꓡꓲ ꓗꓷ ꓡꓰ ꓞꓳ ꓡꓰ ꓓꓴ ꓥꓳ꓿ ꓠꓬꓲꓸ ꓠꓬꓲ ꓪꓴ-ꓢ ꓐꓯ ꓘꓶ ꓣꓱꓽ ꓔꓯ ꓐꓯ ꓔꓬ ꓡꓳ꓿ ꓕꓳ ꓟ ꓡꓰ ꓐꓰ ꓥꓪ ꓟꓽ ꓢꓷ꓿ ꓠꓬꓲꓸ ꓠꓬꓲ ꓟꓲ ꓠꓯ ꓗꓪ ꓔꓬ ꓟ ꓪꓽ ꓘꓴ ꓬꓰ ꓗꓪ ꓙꓰ ꓔꓬ ꓢꓴ ꓐꓯ ꓖꓴ ꓟꓽ ꓓ꓿ ꓫꓱ ꓖꓶ ꓔꓬ ꓢꓴ ꓐꓯ ꓖꓴ ꓟꓽ ꓓ ꓟꓲ ꓠꓯ ꓗꓪ ꓟꓽ ꓥ꓿ ꓮ ꓡ ꓝꓴ ꓪ ꓔꓷꓹ ꓬꓰ ꓢꓴ ꓐꓯ ꓖꓴ ꓟꓽ ꓓ꓿ ꓬꓲꓻ ꓐ ꓡ ꓥꓳ ꓐꓯ ꓟꓸ ꓟꓲ ꓚ ꓟ ꓢꓯꓼ ꓪ ꓙꓳ ꓟ ꓮ ꓟꓬ ꓟꓳ-ꓔꓲ-ꓪꓰ-ꓫꓲ ꓗꓪ ꓐꓰ ꓲ-ꓢ-ꓑꓷ-ꓣꓷ-ꓫꓲ ꓠꓴ ꓡꓯ ꓢꓯꓼ ꓖꓶ ꓡ ꓟ ꓟꓳ-ꓔꓲ-ꓪꓰ-ꓫꓲ ꓗꓪ ꓐꓰ ꓖꓶ ꓐ ꓡ ꓟ ꓕꓲ ꓑ ꓕꓲ ꓑ ꓟꓽ ꓥ꓿ ꓮ ꓔꓳ ꓐꓬ ꓡ ꓟ ꓡꓰ ꓐꓬ ꓔꓴ ꓡꓰ ꓟ ꓡꓰ ꓐꓰ ꓣꓳ ꓕꓱ ꓡꓱ ꓬꓰ ꓔꓬ ꓥ ꓟꓲ ꓟꓽ ꓢꓷ ꓐꓯ ꓟ ꓗꓪ ꓛꓲ ꓕꓯ ꓮ ꓡꓲ ꓗꓷ ꓡꓰ꓿ ꓠꓬꓲ ꓠꓬꓲ ꓣꓳ ꓲ-ꓟꓳ-ꓫꓲ-ꓠꓴ ꓟ ꓥ ꓕꓱ ꓕꓲ ꓒꓳꓹ ꓗꓪ ꓐꓰ ꓬꓰ-ꓢꓴ ꓔꓯ ꓙꓲ-ꓢꓴ ꓐꓯ ꓖꓴ ꓟ ꓔ꓿ ꓖꓳ ꓡꓱ ꓗꓷ ꓦ ꓕꓲ ꓒꓳꓹ ꓗꓪ ꓟꓽ ꓬꓯꓼ ꓬꓰ꓾ ꓦ ꓕꓲ ꓒꓳꓹ ꓗꓪ ꓙꓳ ꓟꓽ ꓕꓲ ꓡꓰ꓿ ꓙꓳ ꓠꓯꓸ ꓟ ꓕꓲ ꓘꓳꓹ ꓗꓪ ꓢꓷꓸ ꓡꓳꓼ ꓡꓰ ꓟ ꓗꓪ ꓬꓰ-ꓢꓴ ꓔꓯ ꓬꓲ ꓚꓱꓹ ꓢꓲ ꓒꓽ ꓪꓴ-ꓢ ꓥꓪ ꓤ ꓔꓲ ꓬꓰ-ꓢꓴ ꓥꓪ ꓐꓱ ꓶ ꓚꓱꓹ ꓙ ꓢꓴ ꓥꓪ ꓐꓱ ꓶ ꓫꓵꓻ ꓙ ꓗꓷ ꓢꓴ ꓥꓪ ꓥꓪ ꓔꓱꓹ ꓚꓵ ꓟ ꓥꓪ ꓐꓱ ꓶ ꓙ ꓖꓴ ꓥꓪ ꓐꓰ ꓕꓲ ꓪꓺꓼ ꓕꓲ ꓟꓬ ꓡꓱꓸꓼ ꓕꓲ ꓪꓺꓼ ꓠꓲꓹ ꓟ ꓠꓯꓸꓼ ꓗꓪ ꓚꓴꓽ ꓬꓲꓹ ꓟꓽ ꓥ ꓫꓵꓽ ꓙꓴꓽ ꓫꓵꓽ ꓠꓯꓼ ꓪꓴꓽ ꓔꓴ ꓑꓲ ꓗꓪ ꓛꓲ ꓠꓴ ꓙꓲ ꓐ ꓡ ꓙꓲ ꓓꓰꓼ ꓡꓰ ꓪꓯꓼ ꓐꓯ ꓓꓴ ꓟ ꓕꓱ ꓕꓲ ꓘꓶꓽ ꓟ ꓣꓱꓽ ꓔꓯ ꓠ ꓠꓬꓲ ꓔꓱꓹ ꓫꓵꓽ ꓥ꓿ ꓕꓯꓽ ꓢꓲ ꓗꓪ ꓐꓯˍ ꓟ ꓟꓽ ꓥ꓿ ꓠꓴ ꓕꓯꓽ ꓢꓲ ꓗꓪ ꓟꓬꓹ ꓬꓰ ꓐ ꓡ꓿ ꓖꓳ ꓡꓱ ꓗꓷ ꓠꓯꓸꓼ ꓗꓪ ꓟ ꓡ ꓞꓳ꓾ ꓠꓯꓸꓼ ꓗꓪ ꓟ ꓦ ꓟꓽ ꓥ꓾ ꓠꓯꓸꓼ ꓗꓪ ꓟ ꓦ ꓡ ꓞꓳ ꓖꓳ ꓕꓲ ꓣꓳ ꓟ ꓮ ꓡꓲ ꓗꓷ ꓡꓰ ꓪ꓿ ꓝꓮꓲ ꓕꓲ ꓗꓪ ꓐꓯ ꓠꓲꓹ ꓫꓵˍ ꓟ ꓠꓬ ꓕꓲ ꓗꓪ ꓝꓮꓲ ꓕꓲ ꓘꓶꓽ ꓕꓲ ꓗꓪ ꓐꓯˍ ꓡꓳ꓿ ꓕꓲ ꓗꓪ ꓥꓪ ꓠꓬ ꓙ ꓖꓴ ꓥ ꓡꓳ꓿ ꓬꓳ-ꓦ ꓕꓳ 14:16 ꓝꓲ ꓗꓪ ꓥꓪ ꓡꓰ ꓠꓴ ꓐꓱ ꓶ ꓙ ꓖꓴ ꓫꓬꓹ ꓖꓶˍ ꓥꓳ ꓟꓽ ꓐꓯˍ ꓫꓬꓹ ꓕꓳ ꓗꓪ ꓥꓪ ꓡꓰ ꓠꓴ ꓐꓱ ꓶ ꓟꓴꓽ ꓗꓪ ꓛꓲ ꓠꓹ ꓐꓱ ꓶ ꓙ ꓖꓴ ꓫꓬꓹ ꓖꓶˍ ꓥꓳ ꓬꓲ ꓟꓽ ꓐꓯˍ꓿ ꓟꓽ ꓥ ꓠꓴ ꓐꓱ ꓶ ꓙ ꓖꓴ ꓕꓲ ꓚꓱꓹ ꓚꓱꓹ ꓠꓴ ꓐꓱ ꓶ ꓢꓯꓼ ꓠꓹ ꓟ꓾ ꓠꓴ ꓐꓱ ꓶ ꓖꓲ ꓑꓲ ꓠꓹ ꓟ꓾ ꓪꓴ-ꓢ ꓐꓰ ꓟꓳꓻ ꓠꓹ ꓟ꓾ ꓟꓴꓽ ꓗꓪ ꓛꓲ ꓠꓹ ꓟ꓾ ꓢꓯꓼ ꓟꓬ ꓟꓶ ꓠꓹ ꓟ꓾ ꓠꓴ ꓐꓱ ꓶ ꓥ ꓙ ꓖꓴ ꓕꓲ ꓚꓱꓹ ꓫꓬꓹ ꓖꓶˍ ꓠꓲ ꓟꓽ ꓐꓯˍ꓿ ꓮ ꓡꓲ ꓐꓯˍ꓾ ꓥꓪ ꓠꓬ ꓙ ꓖꓴ ꓥ ꓡꓳ꓿ ꓮ ꓟꓯ꓿ ꓥꓪ ꓠꓬ ꓥꓪ ꓐꓱ ꓫꓵ ꓥꓪ ꓐꓯ ꓕꓽ ꓮ ꓡꓲ ꓫꓵ ꓥ꓿ ꓬꓲ ꓔꓯ ꓢꓷꓸ ꓠꓹ ꓟ ꓕꓲ ꓟ ꓥꓳ ꓫꓵ꓿ ꓥꓪ ꓟꓽ ꓢꓷꓸ ꓟ ꓟꓽ ꓥ꓿ ꓬꓲ ꓔꓯ ꓢꓷꓸ ꓠꓹ ꓟ ꓦ ꓕꓲ ꓒꓳꓹ ꓗꓪ ꓐꓰ ꓠꓯꓸꓼ ꓗꓪ ꓐꓰ ꓪꓴꓽ ꓑꓲ ꓗꓪ ꓛꓲ ꓪꓴꓽ ꓔꓴ ꓗꓪ ꓛꓲ ꓬꓲ ꓔꓯ ꓢꓷꓸ ꓓꓰꓽ ꓡꓰ ꓠꓹ ꓟ꓾ ꓬꓲ ꓫꓵꓽ ꓗꓪ ꓛꓲ ꓬꓲ ꓔꓯ ꓢꓷꓸ ꓓꓰꓽ ꓡꓰ ꓠꓹ ꓟ ꓕꓲ ꓕꓲ ꓘꓶꓽ ꓔꓯ ꓬꓲ ꓔꓯ ꓓꓰꓽ ꓔꓬ ꓟ ꓥ ꓡꓳ꓿ ꓬꓲ ꓔꓯ ꓐꓯ ꓖꓶ ꓔꓬ ꓟ ꓥ ꓡꓳ꓿ ꓖꓳ ꓡꓱ ꓠꓬ ꓬꓰ-ꓢꓴ ꓕꓲ ꓕꓲ ꓣꓳ ꓔꓯ ꓢꓷꓸ ꓡꓰ ꓕꓯ ꓬꓰ-ꓢꓴ ꓙꓲ-ꓢꓴ ꓕꓲ ꓕꓲ ꓣꓳ ꓔꓯ ꓣꓳ ꓚꓵ ꓚꓵ ꓣꓳ ꓚꓱꓹ ꓢꓲ ꓒꓽ ꓬꓰ-ꓢꓴ ꓟꓽ ꓥ꓿ ꓕꓲ ꓕꓲ ꓣꓳ ꓠꓬ ꓢꓯꓼ ꓟꓬ ꓖꓶ ꓢꓴ ꓢꓯꓼ ꓟꓬ ꓢꓲ ꓒꓽ ꓥꓳ ꓐꓰ ꓣꓳ ꓠꓲꓹ ꓟ ꓠꓯꓸꓼ ꓗꓪ ꓙꓵꓻ ꓓꓰꓽ ꓡꓰ ꓗꓪ ꓛꓲ ꓙꓵꓻ ꓗꓷ ꓢꓴ ꓕꓲ ꓣꓳ ꓐꓱ ꓶ ꓠꓬ ꓡꓰ ꓥ꓿ ꓬꓲ ꓐꓱ ꓶ ꓠꓬ ꓔꓱꓹ ꓚꓵˍ ꓟ ꓙ ꓖꓴ ꓒꓬꓱꓼ ꓡꓳ꓿ ꓔꓱꓹ ꓚꓵˍ ꓟ ꓙ ꓖꓴ ꓒꓬꓱꓼ ꓡꓳ꓿ ꓠꓴ ꓬꓲ ꓐꓽ ꓗꓪ ꓧꓪ ꓟꓽ ꓛꓵꓳ꓿ ꓠꓴ ꓠꓬ ꓬꓲ ꓘꓴꓽ ꓠꓯꓸꓼ ꓗꓪ ꓕꓱ ꓞꓹ ꓬꓳ꓿ ꓮ ꓡꓲ ꓐꓯ ꓫꓬꓹ ꓕꓳ ꓗꓪ ꓣꓳ ꓠꓬ ꓬꓲ ꓠꓯꓸꓼ ꓗꓪ ꓔꓬ ꓡꓳ꓿ ꓬꓲ ꓥ ꓟꓲ ꓣꓳ ꓠꓯꓸꓼ ꓗꓪ ꓔꓬ ꓡꓳ ꓐꓯˍ ꓡꓳ꓿ ꓮ ꓟꓯ꓿ ꓮ ꓕꓽ ꓣꓳ ꓥ ꓟꓲ ꓬꓲ ꓠꓯꓸꓼ ꓗꓪ ꓔꓬ ꓣꓳ꓾ ꓬꓲ ꓥ ꓟꓲ ꓣꓳ ꓠꓯꓸꓼ ꓗꓪ ꓔꓬ ꓥ ꓐꓯ ꓫꓵ꓿ ꓔ ꓟ ꓖꓴ ꓡꓰꓳ꓿ ꓮꓸ ꓫꓵ ꓟꓽ ꓙꓳ꓿ ꓪ ꓔ ꓬꓲ ꓠꓯꓸꓼ ꓗꓪ ꓠꓬ ꓮꓸ ꓫꓵ ꓥ ꓟꓲ ꓣꓳ ꓐꓱ ꓶ ꓠꓬ ꓙꓲ ꓣꓳ ꓓꓴ ꓟꓽ ꓙꓳˍ ꓟ꓾ ꓮꓸ ꓫꓵ ꓥ ꓟꓲ ꓣꓳ ꓐꓱ ꓶ ꓞꓳ ꓡꓰ ꓫꓴꓹ ꓡꓰ ꓓꓴ ꓟꓽ ꓙꓳˍ ꓟ ꓟꓽ ꓥ꓿ ꓥꓳ ꓡꓳꓸ ꓓꓴ ꓐꓲ ꓞꓹ ꓟ ꓬꓲ ꓠꓯꓸꓼ ꓗꓪ ꓣꓳ ꓔꓬ ꓟ ꓑꓶꓸ ꓓꓴ ꓬꓲ ꓥ ꓟꓲ ꓣꓳ ꓠꓯꓸꓼ ꓗꓪ ꓔꓬ꓾ ꓣꓳ ꓥ ꓟꓲ ꓬꓲ ꓠꓯꓸꓼ ꓗꓪ ꓔꓬ ꓡꓳ ꓐꓯˍ ꓡꓳ꓿ ꓖꓳ ꓡꓱ ꓬꓲꓼ ꓤ ꓤ ꓟꓲ ꓠꓬꓲ ꓣꓳ ꓠꓬ ꓮ ꓡꓲ ꓗꓪ ꓙ ꓫꓱꓽ ꓔꓬ꓾ ꓟꓲ ꓠꓬꓲ ꓟꓲ ꓠꓯ ꓗꓪ ꓠꓬ ꓠꓴ ꓐꓯ ꓖꓶ ꓓꓰ ꓙ ꓖꓴ ꓐꓯ ꓖꓴ ꓟꓽ ꓓ꓿ ꓙ ꓖꓴ ꓮ ꓡꓲ ꓕꓲ ꓚꓱꓹ ꓥ ꓟꓲ ꓙꓲ ꓠꓲꓹ ꓫꓵˍ ꓟ ꓙ ꓖꓴ ꓐꓯ ꓖꓴ ꓟꓽ ꓓ꓿ ꓣꓳ ꓢꓲ ꓣꓴˍ ꓟ ꓮ ꓡꓲ ꓙ ꓖꓴ ꓔꓯ ꓢꓲ ꓣꓴ ꓔꓬ꓿ ꓠꓬꓲꓸ ꓠꓬꓲ ꓠꓴˍ ꓐꓰ ꓥꓪ ꓙ ꓫꓴ ꓔꓬ ꓢꓯꓸ ꓔꓬ ꓟ ꓜꓯꓼ ꓠꓬꓲ ꓗꓪ ꓣꓳ ꓢꓴ ꓣꓴ ꓢꓲ ꓣꓴ ꓟꓶˍ ꓟ ꓮ ꓡꓲ ꓫꓵ ꓗꓪ ꓢꓲ ꓣꓴ ꓟꓶˍ ꓟꓲ ꓠꓯ ꓗꓪ ꓠꓬꓲꓸ ꓠꓬꓲ ꓙ ꓖꓴ ꓐꓯˍ ꓟ ꓬꓲ ꓚꓱꓹ ꓠꓬ ꓐꓯ ꓖꓴ ꓟꓽ ꓓ꓿ ꓟꓽ ꓥ꓿ ꓣꓳ ꓔꓯ ꓧꓳꓽ ꓔꓬ ꓟ ꓙ ꓖꓴ ꓐꓯ ꓖꓴ ꓟꓽ ꓓ꓿ ꓕꓲ ꓗꓪ ꓟꓲ ꓕꓲ ꓗꓪ ꓙꓲˍ ꓡꓳ꓾ ꓖꓳ ꓗꓪ ꓟꓲ ꓖꓳ ꓗꓪ ꓙꓲˍ ꓡꓳ꓾ ꓕꓲ ꓟ ꓢꓲ ꓥꓳ ꓙꓳ꓾ ꓖꓳ ꓟ ꓢꓲ ꓥꓳ ꓙꓳ꓿ ꓟꓽ ꓥ꓿ ꓟꓲ ꓠꓯ ꓗꓪ ꓐꓯ ꓖꓴ ꓟꓽ ꓓ꓿ ꓠꓸ ꓑꓳ ꓗꓪ ꓐꓲ ꓡꓰ ꓖꓴ꓾ ꓟꓬ ꓢꓶꓽ ꓗꓪ ꓟꓲ ꓐꓲ ꓡꓰ ꓖꓴ꓿ ꓖꓳ ꓡꓱ ꓥ ꓟꓲ ꓬꓲ ꓟꓶꓽ ꓞꓳꓹ ꓞꓳ ꓗꓪ ꓠꓴ ꓮ ꓡꓲ ꓕꓲ ꓚꓱꓹ ꓟ ꓠꓴ ꓢꓲ ꓣꓳ ꓙ ꓫꓱꓽˍ ꓟ ꓮ ꓡꓲ ꓕꓲ ꓚꓱꓹ ꓣꓳ ꓢꓲ ꓪ ꓟꓶˍ꓿ ꓣꓳ ꓜꓴꓽ ꓡꓰ ꓜꓴꓽ ꓕꓲ ꓡꓰˍ ꓟ ꓣꓳ ꓜꓴꓽ ꓟꓶ ꓡꓰˍ ꓟ ꓮ ꓡꓲ ꓙ ꓖꓴ ꓕꓲ ꓚꓱꓹ ꓜꓴꓽ ꓟꓶ ꓡꓰ ꓦ꓿ ꓣꓳ ꓧꓪ ꓒꓴ ꓫꓵꓽ ꓟꓴꓽ ꓗꓪ ꓖꓬ ꓠꓬ ꓟꓽ ꓥ ꓙ ꓖꓴ ꓟꓽ ꓢꓷꓸ ꓡꓰꓳ꓿ ꓖꓳ ꓡꓱ ꓖꓶ ꓣꓳ ꓔꓯ ꓮ ꓡꓲ ꓧꓪ ꓟꓳꓻ ꓓꓳ ꓕꓱ ꓡꓱ ꓫꓵꓸ ꓔ꓿ GPS ꓐꓯˍ ꓟ ꓣꓳ ꓔꓯ ꓟꓳꓻ ꓓꓳ ꓟ ꓔꓯ ꓟꓽ ꓥ ꓗꓪ ꓙꓰˍ ꓗꓪ ꓬꓲ ꓔꓯ ꓣꓳ ꓔꓯ ꓕꓲ ꓫꓵꓽ ꓬꓲ ꓗꓲ ꓔꓶ ꓟ ꓗꓷ ꓦ ꓕꓽ ꓪꓴꓸ ꓟ ꓣꓳ ꓔꓯ ꓧꓳꓽ ꓡ ꓥꓳ꓿ ꓪꓴꓸ ꓔꓳ ꓟ ꓔꓯ ꓮꓽ ꓓꓲ ꓦ ꓡꓱ ꓐꓳ ꓛꓲˍ꓿ ꓮ ꓡ GPS direction ꓕꓲ ꓟ ꓟ ꓔꓯ ꓣꓳ ꓦ ꓡꓱ ꓐꓳ ꓓꓴ ꓣꓳ ꓖꓳ ꓡꓱ ꓙꓲ ꓠꓹ ꓟ ꓥꓳ ꓗꓪ ꓧꓪ ꓒꓴ ꓫꓵꓽ ꓟꓴ ꓗꓪ ꓟ ꓥ ꓠꓬ ꓠꓴ ꓠꓬ ꓟꓬ ꓢꓶꓽ ꓟꓬ ꓔꓶ ꓡꓰ ꓐꓰ ꓗꓷ ꓡꓰˍ ꓥꓳ꓿ ꓮ ꓡꓲ ꓗꓪ ꓙꓲ ꓥꓳ ꓗꓴ꓿ ꓖꓳ ꓡꓱ ꓥ ꓟꓲ GPS direction ꓖꓳ ꓟ ꓔꓯ ꓣꓳ ꓠꓲ ꓗꓷ ꓔ ꓕꓯ ꓖꓳ ꓟ ꓗꓪ ꓣꓳ ꓔꓯ ꓥ computerize ꓬꓰ ꓗꓪ ꓣꓳ ꓗꓷ ꓖꓶ ꓡ ꓔ ꓮ ꓗꓪ ꓙꓰ ꓮ ꓗꓪ ꓙꓰ ꓡꓰ ꓕꓲ ꓚꓱꓹ ꓙꓰ ꓡꓰ ꓕꓲ ꓚꓱꓹ ꓖꓰ ꓐꓯ ꓠꓽ ꓖꓳ ꓕꓲ ꓟ ꓣꓳ ꓔꓯ ꓧꓳꓽ ꓡꓳ꓿ ꓣꓳ ꓠꓹ ꓟ ꓔꓯ ꓮ ꓡꓲ ꓦ ꓡꓱ ꓙꓰ ꓠꓹ ꓔ ꓫꓵ ꓮ ꓡꓲ ꓖꓶ ꓟꓲ ꓠꓯ ꓗꓪ ꓔꓬ ꓟ GPS ꓠꓴ ꓠꓬ ꓦ ꓡꓱ ꓦ ꓡꓱ ꓖꓶ ꓕꓲ ꓧꓹ ꓕꓽ ꓮ ꓡꓲ ꓗꓷ ꓡ ꓡ ꓛꓲ ꓡꓰ ꓚꓳ ꓜꓲ ꓡꓳ ꓕꓲ ꓧꓶ ꓙꓳ꓿ ꓕꓯ ꓡꓰ ꓖꓶ ꓠꓹ ꓗꓪ ꓕꓲ ꓡꓯꓼ ꓕꓲ ꓧꓳꓽ ꓔꓬ ꓕꓲ ꓡꓰ ꓧꓳꓽ ꓔꓯ ꓟꓶ ꓥꓪ ꓧꓪ ꓚꓲ ꓧꓳꓽ ꓔꓯ ꓟꓽ ꓟꓳꓻ ꓤ ꓬꓲ ꓡꓲ ꓟꓽ ꓢꓷꓸ ꓣꓱꓽ ꓡꓲ ꓟꓽ ꓢꓷꓸ꓿ ꓕꓲ ꓧꓹ ꓬꓲ ꓡꓲ ꓮꓽ ꓘꓶꓸ ꓓꓵꓽ ꓙꓽ ꓧꓶ ꓣꓳ ꓗꓪ ꓳ ꓠꓷꓹ ꓟ ꓪ ꓪ ꓕꓱ ꓙꓰ ꓪ ꓐꓰ ꓖꓶ ꓟꓲ ꓠꓯ ꓗꓪ ꓟ ꓮꓽ ꓘꓶꓸ ꓣꓳ ꓦ ꓡꓱ ꓐꓳ ꓓ ꓥ ꓡꓳ ꓒꓱ ꓓꓽ ꓟ ꓣꓳ ꓔꓯ ꓧꓳꓽ ꓐ ꓡ ꓥ ꓟꓽ ꓥ ꓣꓳ ꓔꓯ ꓣꓳ ꓠꓲꓹ ꓫꓵˍ ꓟ ꓙꓳ ꓗꓪ ꓧꓳꓽ ꓛꓲ ꓐ ꓡ ꓐꓯ ꓖꓶ GPS ꓕꓲ ꓟ ꓡꓰ ꓕꓲ ꓧꓶꓸ ꓕꓽ ꓬꓲ ꓧꓳꓽ ꓟꓯꓹ ꓚꓳ ꓡꓳ ꓗꓷ ꓣꓳ ꓡꓰ ꓠꓲ ꓟꓯꓹ ꓟꓯꓹ ꓗꓷ ꓣꓳ ꓥ ꓟꓯꓹ ꓧꓶꓸ ꓔꓳꓹ ꓜꓳꓽ꓿ ꓮ ꓡꓲ ꓗꓷ ꓮ ꓡꓲ ꓖꓳ ꓡꓳ ꓥꓪ ꓖꓳ ꓡꓳ ꓬꓲꓼ ꓤ ꓤ ꓐꓴ ꓡꓰ ꓟꓲ ꓠꓯ ꓗꓪ ꓮ ꓡꓲ ꓫꓵꓽ ꓗꓪ ꓥ ꓟꓲ ꓧꓳꓽ ꓥꓳꓽ ꓙꓰ ꓗꓴ ꓔ ꓔ ꓧꓳꓽ ꓥꓳꓽ ꓙꓰ ꓗꓴ꓿ ꓮ ꓡꓲ ꓫꓵꓽ ꓗꓪ ꓟꓲ ꓦ ꓡꓱ ꓐꓳˍ ꓟꓯꓸ ꓟꓶꓽ ꓗꓪ ꓟꓽ ꓥ ꓔꓱꓹ ꓚꓵˍ ꓟ ꓙ ꓖꓴ ꓐꓯˍ ꓟ ꓕꓱ ꓟ ꓔꓱꓹ ꓚꓵ ꓡꓳꓹ ꓡꓰ ꓟ ꓪꓴ-ꓢ ꓡꓰ ꓐꓰ ꓕꓲ ꓦ ꓩꓴ ꓐꓲ ꓜꓲꓼˍ ꓟ ꓕꓱ ꓟ ꓧꓪ ꓟꓽ ꓓ꓿ ꓡ ꓞꓳ ꓠꓬ ꓟꓬ ꓚꓵ ꓙꓲˍ ꓐꓯ ꓥ ꓟꓲ ꓪꓴ-ꓢ ꓕꓲ ꓣꓳ ꓔꓯ ꓥ ꓢꓷꓸˍ ꓡꓳ꓿ ꓐꓹ ꓐ ꓕꓲ ꓣꓳ ꓔꓯ ꓥ ꓚꓵ ꓚꓵ ꓢꓷꓸˍ ꓡꓳ ꓐꓯˍ ꓟ ꓕꓯꓽ ꓢ ꓠꓲꓹ ꓐꓯ ꓗꓪ ꓠꓬ ꓦ ꓡꓱ ꓓꓴ ꓠꓯꓼ ꓟꓽ ꓙꓳ ꓐꓷ꓿ ꓖꓳ ꓠꓬꓲ ꓗꓪ ꓐꓯ ꓠꓲꓹ ꓫꓵˍ ꓟ ꓕꓲ ꓗꓪ ꓐꓯˍ ꓟ ꓬꓰ-ꓢꓴ ꓕꓲ ꓣꓳ ꓥꓪ ꓠꓬ ꓠꓴ ꓥꓪ ꓠꓬ ꓙ ꓖꓴ ꓥ ꓡꓳ꓿ ꓠꓴ ꓙ ꓖꓴ ꓥ ꓡꓳ꓿ ꓠꓴ ꓪꓽ ꓫꓱꓽ ꓠꓹ ꓟ ꓥꓪ ꓠꓯꓸꓼ ꓗꓪ ꓥꓪ ꓐꓰ ꓥꓪ ꓠꓯꓸꓼ ꓗꓪ ꓫꓱꓽ ꓠꓬꓲˍ ꓡꓳ꓿ ꓥꓪ ꓠꓯꓸꓼ ꓗꓪ ꓠꓴ ꓪꓽ ꓔꓬ ꓞꓹ꓾ ꓥꓪ ꓠꓯꓸꓼ ꓗꓪ ꓠꓴ ꓪꓽ ꓙꓵꓻ꓾ ꓥꓪ ꓠꓯꓸꓼ ꓗꓪ ꓠꓴ ꓪꓽ ꓗꓶ ꓔ꓾ ꓥꓪ ꓠꓯꓸꓼ ꓗꓪ ꓠꓴ ꓕꓱ ꓞꓹ꓿ ꓖꓳ ꓡꓱ ꓠꓬ ꓠꓴ ꓠꓬ ꓠꓴ ꓐꓱ ꓶ ꓠꓬ ꓥꓳ ꓡꓳꓸ ꓓꓴ ꓥꓳ꓿ ꓠꓴ ꓐꓱ ꓶ ꓠꓬ ꓮꓸ ꓫꓵ ꓫꓸ ꓓꓴ ꓓꓵꓽ ꓙꓽ ꓧꓶ ꓓꓴ ꓟꓽ ꓙꓳ꓿ ꓟꓲ ꓠꓬꓲ ꓣꓳ ꓕꓲ ꓪꓺꓼ ꓔꓬ ꓟ ꓬꓲꓼ ꓙ ꓙ ꓐꓴˍ ꓡꓰ ꓢꓲ ꓒꓽ ꓬꓰ-ꓢꓴ ꓕꓲ ꓣꓳ ꓥꓪ ꓠꓬ ꓔꓱꓹ ꓚꓵˍ ꓟ ꓙ ꓖꓴ ꓥꓳ ꓐꓯˍ ꓟ ꓠꓴ ꓙ ꓖꓴ ꓕꓲ ꓟ ꓔꓯ ꓓꓽ ꓟ ꓕꓲ ꓟ ꓔꓯ ꓟꓬ ꓦ ꓟꓬ ꓢꓶꓽˍ ꓐꓰ ꓦ ꓠꓲꓹ ꓟ ꓗꓪ ꓠꓴ ꓟꓳꓻ ꓔ ꓡ꓿ ꓳ' ꓠꓶꓸ ꓗꓪ ꓡꓰ ꓓꓴꓽ ꓙ ꓟꓳˍ ꓟ ꓟꓽ ꓥ꓿ ꓠꓸ ꓑꓳ ꓗꓪ ꓣꓳ ꓚꓲ ꓛꓬ ꓠꓸ ꓑꓳ ꓗꓪ ꓡꓰ ꓑ ꓙꓽˍ ꓟ ꓟꓽ ꓥ꓿ ꓣꓳ ꓠꓲꓹ ꓟ ꓠꓯꓸꓼ ꓗꓪ ꓜꓲ ꓜꓲ ꓙ ꓖꓴ ꓓꓽ ꓟ ꓡꓰ ꓐꓰ ꓦ ꓕꓲ ꓒꓳꓹ ꓗꓪ ꓦ ꓟꓬ ꓢꓶꓽ ꓟꓳˍ ꓟ ꓡꓰ ꓐꓰ ꓦ ꓜꓽ ꓜꓲꓼ ꓠꓲꓹ ꓗꓪ ꓐꓰ ꓠꓴ ꓢꓷꓸ ꓐ ꓡ ꓟꓳꓻ ꓐ ꓡ꓿ ꓠꓬꓲꓸ ꓠꓬꓲ ꓟꓲ ꓠꓯ ꓗꓪ ꓠꓬ ꓮ ꓟꓬꓹ ꓓꓴꓽ ꓙꓽ ꓧꓶ ꓓꓴ ꓙꓳˍ ꓬꓲꓼ ꓠꓽ ꓤ ꓐꓴ ꓡꓰ꓿ ꓮꓽ ꓢꓳ ꓐꓯ ꓪ ꓡꓰ ꓙ ꓖꓴ ꓠꓬ ꓝꓲ ꓫꓵꓽ ꓥꓳ꓿ ꓟꓸ ꓚꓱꓹ ꓥ ꓟꓲ ꓝꓲ ꓫꓵꓽ ꓓꓳ ꓡ ꓖꓴ ꓟꓽ ꓥ꓿ ꓖꓳ ꓡꓱ ꓟꓲ ꓡ ꓞꓳ ꓐꓴ ꓠꓬ ꓮ ꓡꓲ ꓗꓷ ꓬꓰ ꓧꓶꓸ ꓡꓰ ꓖꓴˍ ꓐꓯ ꓖꓴ ꓟꓽ ꓓ꓿ ꓧꓶꓸ ꓡꓰ ꓖꓴˍ ꓟ ꓐꓯ ꓖꓴ ꓟꓽ ꓓ꓿ ꓙ ꓖꓴ ꓔꓯ ꓔꓱꓹˍ ꓟ ꓔꓯ ꓔꓱꓹˍ ꓟ ꓕꓱ ꓟ ꓔꓯ ꓟꓳꓻ ꓟꓽ ꓐ ꓡ꓿ ꓢ-ꓓꓯ ꓗꓪ ꓐꓰ ꓡ ꓞꓳ ꓠꓲꓹ ꓟ ꓔꓯ ꓡ ꓞꓳ ꓟꓬ ꓢꓶꓽ ꓔꓯ ꓣꓱꓽ ꓢꓲ ꓠꓬꓲ ꓔꓱꓹˍ ꓟ ꓙ ꓖꓴ ꓔꓯ ꓟꓽ ꓟꓳꓻ ꓠꓹ ꓟ ꓐꓱ ꓖꓳ ꓖꓳ ꓧꓶꓸ ꓧꓶꓸ ꓗꓷ ꓠꓹ ꓟ ꓐꓱ ꓢ-ꓓꓯ ꓟꓬꓽ ꓘꓶꓻ ꓬꓰ ꓔꓬ ꓟ ꓦꓬꓼ ꓠꓬꓲ ꓥ ꓡꓳ꓿ ꓠꓬꓲꓽ ꓞꓲ ꓡꓰ ꓙꓲ ꓠꓴ ꓣꓳ ꓠꓯꓼ ꓔ ꓠꓬꓲ ꓤ ꓣꓳ ꓠꓯꓼ ꓟꓶ ꓠꓬꓲ ꓤ ꓖꓳ ꓡꓱ ꓢ-ꓓꓯ ꓠꓬ ꓟꓽ ꓟꓶ ꓠꓬꓲ ꓟꓶ ꓢ-ꓓꓯ ꓐꓯ ꓠꓬꓲꓽ ꓞꓲ ꓡꓰ ꓙꓲ ꓟꓲꓽ ꓬꓰ ꓠꓬ ꓥꓪ ꓐꓯ ꓖꓶ ꓡꓰ꓿ ꓢ ꓘꓴꓷꓼ ꓔ ꓡꓰ ꓬꓲ ꓟꓲꓽ ꓠꓬ ꓫꓵ ꓑꓶꓸ ꓓꓴ ꓬꓰ-ꓢꓴ ꓙꓲ-ꓢꓴ ꓬꓲꓼ ꓡ ꓟ ꓬꓯꓼ ꓠꓬꓲ ꓚꓲ ꓟ ꓑꓶꓸ ꓓꓴ ꓬꓲ ꓟꓲꓽ ꓠꓲꓹ ꓕ ꓬꓰ ꓠ ꓔ ꓫꓵ꓿ ꓬꓲ ꓖꓶ ꓬꓲ ꓟꓲ ꓫꓵ ꓟ ꓘꓶꓸ ꓟꓲꓽ ꓬꓰ ꓫꓵ ꓥ꓿ ꓖꓳ ꓡꓱ ꓣꓳ ꓔꓯ ꓡꓰ ꓕꓲ ꓣꓳ ꓔꓯ ꓪꓴ-ꓢ ꓡꓯꓼ ꓒꓯꓹ ꓗꓪ ꓐꓰ ꓦꓳ ꓔꓯꓹ ꓙꓰ ꓠꓹ ꓟ ꓐꓱ ꓮ ꓡꓲ ꓠꓹ ꓟ ꓐꓱ ꓬꓲ ꓮꓽ ꓘꓶꓸ ꓢꓯꓼ ꓕꓵꓼ ꓔꓬ ꓫꓵ꓿ ꓖꓳ ꓡꓱ ꓟꓲ ꓠꓯ ꓗꓪ ꓟ ꓮ ꓡꓲ ꓫꓵ ꓮ ꓡꓲ ꓫꓵ ꓕꓲ ꓞꓲꓼ ꓡꓰ ꓕꓲ ꓞꓲꓼ ꓟꓽ ꓪꓳ꓿ ꓠꓬꓲꓸ ꓠꓬꓲ ꓟꓲ ꓠꓯ ꓗꓪ ꓑꓶꓸ ꓡꓰ ꓟ ꓐꓯ ꓖꓴ ꓟꓽ ꓓ꓿ ꓠꓴ ꓓꓵꓽ ꓙꓽ ꓚꓱꓹ ꓟꓲ ꓑꓶꓸ ꓡꓰ ꓥ꓾ ꓓꓵꓽ ꓙꓽ ꓚꓱꓹ ꓟꓲ ꓑꓶꓸ ꓡꓰ ꓬꓲ ꓟꓳꓻ ꓔꓬ ꓟꓳꓻ ꓞꓹ ꓟ ꓖꓴ ꓫꓵ ꓖꓴ ꓙꓲ ꓖꓴ ꓙꓲ ꓟꓶ ꓟꓶ ꓮꓸ ꓫꓵ ꓥ ꓟꓲ ꓙꓳ ꓙꓳ ꓣꓳ ꓙꓲ ꓗꓪ ꓙꓰ ꓥ ꓟꓲ ꓬꓲ ꓫꓵ ꓫꓵ ꓓꓳ ꓡ ꓖꓴ꓿ ꓣꓳ ꓟꓽ ꓟꓳꓻ ꓠꓬꓲ ꓟ ꓟꓽ ꓓꓵꓽ ꓙꓽ ꓙꓰ ꓟ ꓮꓽ ꓟꓬꓹ ꓒꓬꓱꓼ ꓡ ꓖꓴ ꓡꓳ꓿ ꓦꓬꓼ ꓠꓬꓲ ꓠꓽ ꓮ ꓡꓲ ꓐꓯ ꓬꓲ ꓐꓶꓹ ꓙꓲ ꓡꓳ ꓐꓱ ꓫꓵ ꓠꓽ ꓟꓽ ꓙꓳ꓿ ꓬꓲ ꓐꓶꓹ ꓐꓬ ꓣꓱ ꓫꓵ ꓙꓳ ꓥ ꓐꓯ ꓠꓲ ꓞꓳ ꓤ ꓓꓰ ꓐꓱ ꓠꓽ ꓬꓲ ꓐꓶꓹ ꓙꓲ ꓡꓳ ꓟ ꓔꓬ ꓙꓲ ꓡꓳ ꓔꓬ ꓧꓹ ꓡꓳ ꓟ ꓬꓲ ꓐꓶꓹ ꓕꓽ ꓓꓵꓽ ꓙ꓿ ꓧꓶꓸ ꓕꓯ ꓕꓲ ꓘꓳꓼ ꓞꓹ ꓞꓲ ꓠꓲꓹ ꓐꓶꓹ ꓞꓹ ꓡ ꓥꓳ꓿ ꓗꓸ ꓠꓯꓸ ꓕꓲ ꓘꓳꓼ ꓠꓯꓹ ꓟ ꓬꓲ ꓐꓶꓹ ꓞꓹ ꓡ ꓥꓳ ꓥ ꓟꓳꓽ ꓟꓲ ꓟ꓿ ꓮ ꓡ ꓕꓲ ꓦꓬꓼ ꓕꓲ ꓘꓳꓼ ꓟ ꓮꓽ ꓘꓶꓸ ꓞꓹ ꓔꓯ ꓗꓸ ꓠꓯꓸ ꓕꓲ ꓘꓳꓼ ꓠꓽ ꓮꓽ ꓘꓶꓸ ꓙꓬ ꓡꓳꓹ ꓬꓰ ꓮꓽ ꓘꓶꓸ ꓠꓬꓹ ꓙꓱ ꓫꓵꓽ ꓟꓽ ꓙꓳ꓿ ꓧꓶꓸ ꓕꓯ ꓕꓲ ꓘꓳꓼ ꓟ ꓤ ꓞꓲ ꓠꓲꓹ ꓠꓽ ꓮ ꓡ ꓠꓬꓲ ꓔꓴ ꓠꓬꓲ ꓞꓲ ꓥꓪ ꓗꓪ ꓬꓲ ꓐꓶꓹ ꓞꓹ ꓡ꓿ ꓣꓳ ꓜꓴ ꓠꓬ ꓮ ꓚ ꓮ ꓚ ꓑꓲꓹ ꓫꓬ ꓑꓲꓹ ꓫꓬ ꓗꓷ ꓟ ꓓꓰ ꓥꓳ꓿ ꓮ ꓡꓲ ꓟ ꓬꓰ ꓟ ꓖꓳ ꓟ ꓑꓶꓸ ꓓꓴ ꓟꓲ ꓠꓯ ꓕꓱ ꓟ ꓗꓪ ꓑꓶꓸ ꓡꓰˍ ꓟ ꓐꓯ ꓖꓴ ꓟꓽ ꓓ꓿ ꓟꓽ ꓥ ꓮꓽ ꓟꓬꓹ ꓫꓵꓽ ꓗꓪ ꓑꓶꓸ ꓡꓰˍ ꓣꓳ ꓠꓲꓹ ꓟ ꓥ ꓟꓲ ꓡ ꓞꓳ ꓠꓲꓹ ꓟ ꓥ ꓟꓲ ꓑꓶꓸ ꓡꓰ ꓔꓬ꓿ ꓖꓳ ꓡꓱ ꓠꓬꓲ ꓕꓱ ꓔꓱꓹ ꓚꓵˍ ꓟ ꓕꓱ ꓕꓲ ꓙ ꓖꓴ ꓕꓱ ꓕꓲ ꓟ ꓔꓯ ꓣꓳ ꓜꓴꓽ ꓕꓲ ꓡꓰˍ ꓕꓯ ꓕꓱ ꓟ ꓔꓯ ꓙ ꓫꓱꓽ ꓟ ꓡꓰˍ ꓕꓯ ꓠꓬ ꓣꓳ ꓠꓴ ꓟ ꓐꓰ ꓥꓪ ꓐꓰ ꓠꓬ ꓫꓬꓹ ꓖꓶ ꓕꓲ ꓠꓬꓲ ꓐꓱ ꓶ ꓙꓽ ꓫꓸ ꓟꓴ ꓛꓵ꓿ ꓖꓳ ꓕꓲ ꓣꓳ ꓬꓰ-ꓢꓴ ꓙꓲ-ꓢꓴ ꓥ ꓡꓳ꓿ ꓬꓰ-ꓢꓴ ꓕꓲ ꓕꓲ ꓣꓳ ꓔꓯ ꓥ ꓑ ꓙꓽ ꓠꓬꓲ ꓡꓯ ꓗꓹ ꓟ ꓒ ꓛꓳ ꓥ ꓑ ꓙꓽ ꓕꓲ ꓟ ꓕꓽ ꓑ ꓙꓽ ꓠꓬꓲ ꓳ ꓡꓯ ꓮꓽ ꓘꓶꓻ ꓦ ꓐꓯ ꓣꓳ ꓟꓯꓼ ꓠꓯꓸ ꓟꓽ ꓥ ꓳ꓿ ꓥ ꓑ ꓙꓽ ꓠꓬꓲ ꓟ ꓕꓯ ꓡꓯ ꓬꓰ-ꓢꓴ ꓕꓲ ꓞꓲꓼ ꓥꓳ ꓐꓯ ꓣꓳ ꓮꓽ ꓘꓶꓸ ꓠꓬꓲ ꓦ ꓥ ꓢꓷꓸ ꓓ ꓠꓯ ꓐꓯ ꓢꓴ ꓐꓯ ꓖꓴ ꓟꓽ ꓓ꓿ ꓳ ꓡꓱ ꓗꓷ ꓠꓴ ꓚꓵ ꓚꓵ ꓢꓴ ꓐꓯ ꓔꓯ ꓟ ꓡꓰ ꓐꓰ ꓚꓵ ꓚꓵ ꓕꓲ ꓟ ꓠꓬ ꓥꓪ ꓙ ꓖꓴ ꓥꓳ꓾ ꓗꓸ ꓠꓯꓸ ꓢꓯꓼ ꓟꓲ ꓬꓲ ꓥꓳ꓾ ꓟꓶ ꓙꓬ ꓗꓪ ꓟꓲ ꓬꓲ ꓥꓳ꓾ ꓡꓯꓽ ꓘꓳ ꓥ ꓟꓲ ꓕꓲ ꓟ ꓥꓳ꓾ ꓡꓯꓼ ꓶꓸ ꓥ ꓟꓲ ꓕꓲ ꓕꓲ ꓣꓳ ꓥꓳ ꓐꓯ ꓠꓴ ꓟ ꓠꓴ ꓚꓵ ꓚꓵ ꓠꓲꓹ ꓟ ꓠꓯꓸꓼ ꓗꓪ ꓕꓲ ꓞꓲꓼ ꓥꓳ ꓞꓹ ꓟ ꓠꓲꓹ ꓟ ꓕꓱ ꓡꓱ ꓫꓵꓽ ꓙꓳ ꓞꓹ ꓢꓲ ꓚꓰ ꓡꓰ ꓐꓰ ꓜꓳ ꓡꓰ ꓪ꓿ ꓬꓲ ꓚꓰ ꓡꓰ ꓐꓰ ꓜꓳ ꓞꓹ ꓕꓲ ꓟ ꓣꓳ ꓚꓬ ꓡꓳ꓿ ꓕꓲ ꓟ ꓕꓲ ꓘꓶꓽ ꓓ ꓪꓴꓸ ꓕꓲ ꓤ ꓤ ꓐꓴ ꓡꓰ ꓬꓰ-ꓢꓴ ꓙꓲ-ꓢꓴ ꓡꓯꓼ ꓐꓶ ꓔꓶꓸ ꓓꓴ ꓗꓪ ꓬꓲ ꓮ ꓡꓲ ꓐꓯˍ꓾ ꓟ-ꓕꓲ-ꓕꓳ 26 ꓕꓱ 39 ꓝꓲꓸ ꓗꓪ ꓬꓰ-ꓢꓴ ꓕꓱ ꓡꓱ ꓘꓴˍ ꓡꓳ꓿ ꓥꓪ ꓐꓹ ꓐꓽꓳ꓾ ꓒꓬꓱꓼ ꓡ ꓓꓻ ꓠꓬꓲ ꓡꓴ ꓗꓶꓸ ꓕꓱ ꓟ ꓥꓪ ꓔꓯ ꓐꓰ ꓗꓳꓸ ꓙꓰ ꓝꓲ꓿ ꓖꓳ ꓡꓱ ꓥ ꓟꓲ ꓥꓪ ꓠꓲꓹ ꓡꓶꓽ ꓕ ꓒꓬꓱꓼ ꓡ ꓝꓲ꓾ ꓠꓴ ꓠꓲꓹ ꓡꓶꓽ ꓒꓬꓱꓼ ꓡ ꓝꓲ ꓐꓯˍ ꓕꓱ ꓡꓴ ꓗꓶꓸ꓿ ꓬꓲ ꓡꓯꓼ ꓐꓶ ꓔꓶꓸ ꓓꓴ ꓪ ꓕꓯꓼ ꓔꓶ ꓔꓬ ꓕꓯ ꓬꓴ-ꓓꓴ ꓠꓯ ꓝꓴꓸ ꓡꓴꓽ ꓐꓰ ꓗꓷ ꓡꓰ ꓕꓯ ꓖꓳ ꓕꓲ ꓑꓹ ꓟꓶꓽ ꓗꓪ ꓬꓲ ꓮ ꓡꓲ ꓪꓴ-ꓢ ꓡꓰ ꓶꓼ ꓓꓰꓽ ꓪꓽ ꓘꓴˍ ꓡꓴꓽ ꓗꓶꓸ ꓕꓲ ꓟ ꓗꓪ ꓐꓰ ꓗꓳ ꓙꓰ ꓝꓲˍ꓿ ꓠꓬꓲꓸ ꓠꓬꓲ ꓣꓳ ꓤꓯꓼ ꓠꓬꓲ ꓥꓪ ꓣꓳ ꓟꓲꓽ ꓙꓰ ꓗꓪ ꓡꓴꓽ ꓗꓶꓸ ꓫꓱ ꓫꓱ ꓗꓹ ꓟ ꓐꓯ ꓖꓴ ꓟꓽ ꓓ꓿ ꓟꓽ ꓥ꓾ ꓡꓴꓽ ꓗꓶꓸ ꓖꓳ ꓟ ꓠꓬ ꓬꓲ ꓫꓸ ꓙꓵ ꓠꓹ ꓟ ꓪꓴ-ꓢ ꓦꓶꓻ ꓠꓲꓹ ꓓꓽ ꓟ ꓟꓽ ꓥ꓾ ꓫꓸ ꓙꓵ ꓟꓶ ꓙꓲ ꓮꓽ ꓙꓵ ꓝꓴꓲ ꓮꓽ ꓙꓵ ꓔꓯ ꓟꓽ ꓥ꓾ ꓐꓯ ꓔꓬ ꓟ ꓖꓴ ꓔ ꓟ ꓥ ꓡꓴꓽ ꓗꓶꓸ ꓖꓳ ꓕꓲ ꓟ ꓟ꓿ ꓮ ꓕꓽ ꓡꓴꓽ ꓗꓶꓸ ꓖꓳ ꓕꓲ ꓟ ꓠꓯꓸꓼ ꓗꓪ ꓝꓴꓲ ꓐꓲ ꓞꓹ ꓟ ꓖꓳ ꓕꓲ ꓟ ꓠꓯꓸꓼ ꓗꓪ ꓙꓵꓽ ꓪꓴ-ꓢ ꓦꓶꓻ ꓠꓲꓹ ꓮꓽ ꓙꓵ ꓙꓳˍ ꓟ ꓔꓯ ꓠꓲ ꓬꓲ ꓔꓳꓹ ꓠꓹ ꓟ ꓔꓳꓹ ꓟꓽ ꓘꓴ ꓫꓵꓽ꓿ ꓖꓳ ꓕꓲ ꓬꓲ ꓔꓳꓹ ꓟꓽ ꓘꓴ ꓠꓹ ꓐꓳ ꓓꓴ ꓮꓽ ꓘꓶꓸ ꓶꓽ ꓮꓽ ꓘꓶꓸ ꓡꓲꓽˍ ꓟ ꓑꓶꓸ ꓓꓴ ꓟꓯꓻ ꓟꓽ ꓐ ꓡ ꓟ ꓑꓶꓸ ꓓꓴ ꓠꓬ ꓡꓴꓽ ꓗꓶꓸ ꓕꓲ ꓟ ꓥꓪ ꓐꓰ ꓗꓪ ꓗꓴ ꓙꓰ ꓝꓲ꓾ ꓥꓪ ꓔꓯ ꓗꓪ ꓗꓴ ꓙꓰ ꓝꓲ꓿ ꓖꓳ ꓡꓱ ꓥ ꓟꓲ ꓠꓴ ꓠꓲꓹ ꓡꓶꓽ ꓒꓬꓱꓼ ꓡ ꓝꓲ ꓐꓯˍ ꓫꓵ꓿ ꓠꓬꓲꓸ ꓠꓬꓲ ꓣꓳ ꓜꓶꓻ ꓦꓬꓼ ꓠꓬꓲ ꓗꓪˍ ꓟꓲ ꓡꓴꓽ ꓗꓶꓸ ꓫꓱ ꓫꓱ ꓗꓹ ꓟ ꓣꓳ ꓜꓶꓻ ꓦꓬꓼ ꓠꓬꓲ ꓗꓪ ꓗꓴ ꓞꓹ ꓟꓽ ꓘꓶꓸ ꓙꓳˍ꓿ ꓣꓳ ꓟꓯꓻ ꓠꓹ ꓟ ꓶꓻ ꓡꓲꓽ ꓓꓽ ꓟ ꓟꓯꓻ ꓐꓯ ꓖꓴ ꓟꓽ ꓓ꓿ ꓟꓽ ꓥ꓿ ꓝꓴꓲ ꓘꓶꓻ ꓝꓴꓲ ꓣꓱꓽ ꓟꓲ ꓠꓯ ꓗꓪ ꓐꓯ ꓖꓴ ꓟꓽ ꓓ꓿ ꓮꓽ ꓟꓬꓹ ꓫꓵꓽ ꓐꓲ ꓞꓹ ꓟ ꓟꓲ ꓠꓯ ꓥꓳ ꓬꓲꓼ ꓙ ꓙ ꓐꓴ ꓡꓰ꓿ ꓣꓳ ꓮꓸ ꓫꓵ ꓔꓯ ꓢꓴ ꓣꓳ ꓠꓽ ꓔ꓿ ꓪꓴ-ꓢ ꓙ ꓗꓪ ꓛꓳ ꓫꓱꓽ ꓠꓹ ꓟ ꓮꓽ ꓘꓶꓸ ꓬꓰ ꓫꓪ ꓡ ꓞꓳ ꓐꓱ ꓮꓽ ꓘꓶꓸ ꓧꓶ ꓕꓲ ꓐꓱ ꓡꓰ ꓐꓯ ꓮ ꓠꓯ ꓥ ꓟꓽ ꓦ ꓡꓱ ꓐꓯ ꓢ ꓢ ꓠꓬꓲ ꓙꓱ ꓪꓴ-ꓢ ꓔꓯ ꓦ ꓡꓱ ꓔ ꓮꓽ ꓘꓶꓸ ꓟꓯꓻ ꓠ ꓔ ꓮꓸ ꓫꓵ ꓗꓪ ꓖꓶ ꓟꓽ ꓥ ꓬꓲ ꓡꓲꓽ ꓟ ꓦ ꓚꓱꓹ ꓮꓽ ꓘꓶꓸ ꓛꓳ ꓠ ꓔ ꓔ ꓮꓽ ꓘꓶꓸ ꓪꓴꓽ ꓘꓶꓻ ꓟꓽ ꓥ ꓮꓸ ꓫꓵ ꓗꓪ ꓖꓶ ꓬꓰ ꓠꓹ ꓟ ꓟꓲꓽ ꓟꓬꓽ ꓡ ꓐꓯ ꓢꓴ ꓮꓽ ꓘꓶꓸ ꓔꓬ꓿ ꓖꓳ ꓡꓱ ꓥ ꓟꓲ ꓚꓵ ꓚꓵ ꓠꓴ ꓪꓴ-ꓢ ꓬꓲ ꓣꓱꓽ ꓛꓰ ꓬꓲ ꓠꓵ ꓠꓲꓹ ꓬꓲ ꓣꓱꓽ ꓛꓰ ꓔꓯ ꓢꓷꓸ ꓡꓰ ꓕꓲ ꓣꓳ ꓐꓱ ꓶ ꓠꓽ ꓩꓴ ꓗꓷ ꓟ ꓟꓶ ꓢꓲ ꓧꓪ ꓡꓰ ꓓꓴ꓿ ꓖꓳ ꓡꓱ ꓥ ꓟꓲ ꓕꓲ ꓐꓱ ꓐꓱ ꓠꓽ ꓶꓻ ꓡꓲ ꓓ ꓟ ꓖꓳ ꓡꓱ ꓥ ꓟꓲ ꓟꓽ ꓛꓲ ꓤ ꓙ ꓐ ꓡꓰ꓿ ꓠꓬꓲꓸ ꓠꓬꓲ ꓣꓳ ꓢꓲ ꓣꓳ ꓠꓹ ꓟ ꓬꓰ-ꓢꓴ ꓙꓲ-ꓢꓴ ꓢꓲ ꓣꓳ ꓗꓷ ꓟ ꓡꓰ ꓐꓰ ꓣꓳ ꓜꓶꓻ ꓦꓬꓼ ꓠꓬꓲ ꓗꓪ ꓥ ꓟꓲ ꓡꓴꓽ ꓗꓶ ꓕꓲ ꓟ ꓕꓲ ꓟ ꓔꓯ ꓟꓽ ꓥ ꓗꓴꓸ ꓙꓰ ꓝꓲ ꓬꓲ ꓟꓽ ꓐꓯ꓿ ꓣꓳ ꓠꓯꓸꓼ ꓗꓪ ꓣꓳ ꓔꓯ ꓟꓲꓸ ꓙꓬ ꓢꓴ ꓗꓪ ꓣꓳ ꓫꓸ ꓓꓴ ꓟꓶ ꓓꓴ ꓣꓳ ꓟꓯꓻ ꓓꓴ ꓔꓳꓹ ꓜꓳꓽ ꓓꓴ ꓮꓽ ꓗꓶꓸ ꓙꓳ ꓟꓽ ꓥ ꓝꓴꓲ ꓗꓷ ꓝꓴꓲ ꓣꓱꓽ ꓮ ꓡꓲ ꓫꓵꓽ ꓗꓪ ꓣꓳ ꓔꓯ ꓟꓽ ꓥ ꓔꓳꓹ ꓜꓳꓽ ꓡ ꓟ ꓟꓯꓻ ꓟꓽ ꓘꓴ ꓫꓵꓽ ꓠꓴ ꓪꓴ-ꓢ ꓠꓲꓹ ꓡꓶꓽ ꓟꓽ ꓧꓳꓹ ꓫꓵꓽ ꓮꓽ ꓙꓵ ꓗꓪ ꓐꓰ ꓥ ꓟꓲ ꓣꓳ ꓠꓬ ꓡꓰ ꓥ ꓛꓲ ꓙꓰ ꓐ ꓠꓹ ꓟ ꓣꓳ ꓟꓲ ꓟꓲ ꓣꓳ ꓙ ꓫꓱꓽ ꓟ ꓗꓪ ꓦ ꓙ ꓖꓴ ꓗꓪ ꓣꓳ ꓕꓴ ꓫꓱꓽ ꓠꓹ ꓟ ꓐꓱ ꓶ ꓠꓬ ꓡꓰ ꓥ꓿ ꓮ ꓠꓬ ꓣꓳ ꓙꓵꓻ ꓠꓲꓹ ꓗꓪ ꓐꓰ ꓔꓶ ꓠ ꓔ ꓥ ꓟꓲ ꓮ ꓟꓬ ꓛꓲ ꓳ ꓧꓶ ꓥ ꓟꓲ ꓢꓲ ꓒꓽ ꓠꓯꓸꓼ ꓗꓪ ꓬꓲ ꓖꓶ ꓔ ꓟ ꓬꓲ ꓙ ꓟꓳ ꓘꓶꓽ ꓬꓲ ꓠꓲꓹ ꓡꓶꓽ ꓖꓳ ꓟ ꓔꓯ ꓛꓳ ꓠꓹ ꓟ ꓠꓬ ꓡꓴ ꓗꓶꓸ ꓕꓲ ꓡꓰ ꓐꓰ ꓟꓽ ꓥ꓿ ꓖꓳ ꓟ ꓗꓪ ꓣꓳ ꓠꓬ ꓡꓰ ꓥ ꓟꓲ ꓛꓲ ꓙꓰ ꓠꓹ ꓟ ꓟꓽ ꓥ꓿ ꓖꓳ ꓟ ꓔꓯ ꓣꓳ ꓠꓬ ꓡꓰ ꓥ ꓟꓲ ꓖꓳ ꓟ ꓠꓯꓸꓼ ꓗꓪ ꓔꓶ ꓙꓰ ꓠꓹ ꓟ ꓣꓳ ꓪꓴ-ꓢ ꓬꓲ ꓠꓲꓹ ꓡꓶꓽ ꓔꓯ ꓣꓳ ꓢꓲ ꓣꓳ ꓠꓹ ꓟ ꓬꓲ ꓠꓲꓹ ꓡꓶꓽ ꓔꓯ ꓢꓲ ꓣꓳ ꓜꓳꓽ ꓬꓰ ꓟ ꓗꓪ ꓐꓰ ꓣꓳ ꓕꓲ ꓞꓲꓼ ꓕꓲ ꓐ ꓢꓯꓼ ꓐꓬ ꓟꓶ ꓣꓳ꓿ ꓬꓲ ꓚꓬ ꓔꓲ ꓬꓰ-ꓢꓴ ꓙꓲ-ꓢꓴ ꓠꓬ ꓡꓴ ꓗꓶꓸ ꓕꓲ ꓟ ꓗꓴꓸ ꓙꓰ ꓝꓲ ꓕꓱ ꓡꓱ ꓥ ꓟꓽ ꓣꓳ ꓥ ꓟꓽ ꓢꓲ ꓣꓳ ꓐꓯ ꓬꓲ ꓙꓰ ꓔꓬ ꓐꓯ ꓠꓬ ꓠꓬꓲꓸ ꓠꓬꓲ ꓣꓳ ꓟꓲ ꓠꓯ ꓗꓪ ꓔꓬ ꓟ ꓬꓲ ꓤ ꓠꓹ ꓐꓴ ꓟꓲ ꓠꓯ ꓗꓪ ꓟ ꓡ ꓞꓳ ꓮꓽ ꓙꓵ ꓠꓬ ꓢꓯꓼ ꓟꓬ ꓟꓶ ꓟ ꓙ ꓖꓴ ꓟꓶ ꓟꓽ ꓔ꓿ ꓖꓳ ꓡꓱ ꓥ ꓟꓲ ꓠꓬꓲꓸ ꓠꓬꓲ ꓬꓲ ꓢꓲ ꓣꓳ ꓗꓷ ꓟ ꓕꓲ ꓟ ꓠꓬ ꓫꓵꓽ ꓥ꓿ ꓪꓴ-ꓢ ꓬꓲ ꓠꓲꓹ ꓡꓶꓽ ꓔꓯ ꓧꓪꓽ ꓟ ꓗꓪ ꓬꓲ ꓢꓲ ꓣꓳ ꓩꓴ ꓫꓵꓽ꓿ ꓣꓳ ꓐꓴ ꓥ ꓟꓲ ꓟꓲ ꓣꓳ ꓠꓯꓸꓼ ꓗꓪ ꓔꓳꓹ ꓜꓳꓽ ꓟ ꓫꓵꓽ ꓪꓴ ꓫꓸ ꓓꓴ ꓟꓶꓽ ꓓꓴ ꓮ ꓟꓬ ꓔꓳꓹ ꓜꓳꓽ ꓠꓴ ꓙꓵꓻ ꓠꓲꓹ ꓕꓲ ꓕꓲ ꓟ ꓠꓬ ꓢꓲ ꓒꓽ ꓠꓯꓸꓼ ꓗꓪ ꓙꓳ ꓞꓹ ꓟ ꓕꓲ ꓟ ꓔꓯ ꓣꓳ ꓢꓲ ꓣꓳ ꓔ ꓔ꓿ ꓪꓴ-ꓢ ꓖꓶ ꓔ ꓟ ꓙꓵꓻ ꓠꓲꓹ ꓕꓲ ꓟ ꓔꓯ ꓢꓲ ꓣꓳ ꓟꓽ ꓥ꓿ ꓔꓱꓹ ꓜꓳꓽ ꓟ ꓕꓲ ꓟ ꓔꓯ ꓣꓳ ꓢꓲ ꓣꓳ ꓔ ꓠꓬ ꓠꓴ ꓐꓰ ꓥꓪ ꓠꓬ ꓧꓪꓸ ꓡꓰ ꓟ ꓟꓽ ꓥ꓿ ꓩꓴ ꓗꓷ ꓟ ꓟꓶ ꓟ ꓜꓶꓻ ꓦꓬꓼ ꓠꓬꓲ ꓕꓲ ꓟ ꓔꓯ ꓟꓶ ꓟꓴ꓿ ꓖꓳ ꓡꓱ ꓠꓬ ꓮ ꓡꓲ ꓕꓲ ꓣꓳ ꓥ ꓟꓲ ꓣꓳ ꓠꓯꓸꓼ ꓗꓪ ꓫꓸ ꓙꓵ ꓔꓯ ꓫꓸ ꓔꓯ ꓪꓴ-ꓢ ꓟꓲ ꓑꓶꓸ ꓓꓴ ꓬꓰ-ꓢꓴ ꓙꓲ-ꓢꓴ ꓟꓲ ꓑꓶꓸ ꓓꓴ ꓘꓶꓻ ꓙꓲ ꓓꓴ ꓣꓳ ꓟꓶ ꓔꓯ ꓡꓳꓹ ꓬꓰ ꓟ ꓦꓬꓼ ꓠꓬꓲ ꓗꓪ ꓣꓳ ꓔꓯ ꓬꓰ-ꓢꓴ ꓙꓲ-ꓢꓴ ꓑꓶꓸ ꓓꓴ ꓣꓳ ꓔꓯ ꓘꓶꓻ ꓙꓲ ꓟꓽ ꓘꓶꓸ ꓔꓳ ꓜꓳꓽ꓿ ꓟꓽ ꓥ ꓟꓶ ꓠꓲꓹ ꓐꓯ ꓗꓴꓷꓼ ꓗꓪ ꓬꓰ-ꓢꓴ ꓟꓲ ꓞꓶꓻ ꓟꓽ ꓓ ꓟꓸ ꓟꓲ ꓵ ꓟꓽ ꓓ ꓫꓵꓽ ꓐꓯ ꓖꓴ ꓟꓽ ꓓ꓿ ꓖꓳ ꓡꓱ ꓥ ꓟꓲ ꓠꓬꓲꓸ ꓠꓬꓲ ꓠꓴ ꓢꓲ ꓣꓳ ꓟ ꓕꓲ ꓕꓲ ꓚꓱꓹ ꓪꓴ-ꓢ ꓠꓲꓹ ꓡꓶꓽ ꓥ ꓡꓳ꓿ ꓮ ꓡꓲ ꓗꓹ ꓥ ꓟꓲ ꓫꓵꓻ ꓥ ꓟꓲ ꓢꓯꓸ ꓬꓰ ꓥ ꓟꓲ ꓣꓳ ꓠꓬ ꓪꓴ-ꓢ ꓬꓲ ꓐꓯ ꓘꓶꓽ ꓗꓪ ꓔꓱꓹ ꓔꓱꓹ ꓤ ꓣꓳ ꓛꓳ ꓫꓱꓽ ꓢꓲ ꓢꓯꓸ ꓔꓬ ꓠꓬ ꓕꓯ ꓟ ꓠꓬ ꓥꓪ ꓐꓱ ꓶ ꓥꓳ ꓐꓰ ꓕꓱ ꓡꓱ ꓙꓲ ꓐ ꓡ ꓠ ꓔ꓿ ꓖꓳ ꓡꓱ ꓠꓬꓲꓸ ꓠꓬꓲ ꓣꓳ ꓢꓲ ꓣꓳ ꓟ ꓡꓰ ꓫꓵꓽ ꓗꓪ ꓢꓲ ꓣꓳ ꓮ ꓡꓲ ꓫꓵꓽ ꓦꓬꓼ ꓠꓬꓲ ꓗꓳꓸ ꓟꓶ ꓡ ꓟꓲ ꓠꓴ ꓠꓲꓹ ꓟ ꓕꓽ ꓐꓬ ꓡꓰ ꓙꓵꓻ ꓠꓲꓹ ꓕꓽ ꓐꓬ ꓡꓰ ꓢꓲ ꓒꓽ ꓕꓱ ꓕꓲ ꓣꓳ ꓠꓯꓸꓼ ꓗꓪ ꓣꓳ ꓕꓱ ꓞꓹ ꓠꓬ ꓣꓳ ꓠꓬ ꓚꓵ ꓚꓵ ꓧꓪꓸ ꓡꓰˍ ꓟ ꓥꓳ꓿ ꓖꓳ ꓡꓱ ꓠꓬꓲ ꓕꓱ ꓗꓪ ꓐꓯ ꓔ ꓟ ꓠꓬ ꓣꓳ ꓢꓲ ꓣꓳˍ ꓟ ꓕꓱ ꓟ ꓠꓬ ꓡꓴ ꓗꓶꓸ ꓡꓰ ꓐꓰ ꓫꓱ ꓫꓱ ꓗꓹ ꓢꓲ ꓕꓲ ꓧꓪꓸ ꓧꓪ ꓠꓬ ꓣꓳ ꓠꓬ ꓔꓳꓹ ꓟꓽ ꓐ ꓡ꓾ ꓜꓲꓽ ꓟꓽ ꓐ ꓡ꓾ ꓙꓵꓻ ꓠꓲꓹ ꓟꓽ ꓙꓳ꓾ ꓟꓽ ꓥ ꓠꓵ ꓠꓲꓹ ꓐꓬ ꓡꓰˍ ꓟ꓾ ꓙꓵꓻ ꓠꓲꓹ ꓐꓬ ꓡꓰˍ ꓟ꓾ ꓥꓳ ꓡꓳꓸ ꓓꓴ ꓐꓬ ꓡꓰˍ ꓟ ꓕꓱ ꓡꓱ ꓫꓵꓽ ꓒꓬꓱꓼ ꓡ꓿ ꓖꓳ ꓡꓱ ꓟꓲ ꓥꓳ ꓡꓳꓸ ꓓꓴ ꓙꓵꓻ ꓠꓲꓹ ꓠꓵ ꓠꓲꓹ ꓕꓱ ꓟ ꓮꓽ ꓙꓵ ꓗꓷ ꓔ ꓠꓬ ꓬꓲ ꓠꓲꓹ ꓡꓶꓽ ꓔꓯ ꓧꓳꓹ ꓡꓰˍ ꓟ ꓥ ꓡꓳ꓿ ꓖꓳ ꓡꓱ ꓠꓬ ꓮ ꓡꓲ ꓕꓲ ꓣꓳ ꓥ ꓟꓲ ꓠꓬꓲꓸ ꓠꓬꓲ ꓣꓳ ꓠꓯꓸꓼ ꓗꓪ ꓓꓴ ꓟꓽ ꓓꓻꓳ꓾ ꓠꓬꓲꓸ ꓠꓬꓲ ꓠꓽ ꓓꓶꓽ ꓢꓰꓼ ꓡꓳ꓾ ꓟꓲ ꓟꓲ ꓠꓽ ꓙꓵꓻ ꓠꓲꓹ ꓑꓶꓸ ꓓꓴ ꓟꓽ ꓓꓻꓳ ꓟ ꓐꓯ ꓥ ꓟꓲ ꓮ ꓡꓲ ꓐꓯˍ꓾ ꓥꓪ ꓔꓯ ꓡ ꓞꓳ ꓕꓲ ꓣꓳ ꓟꓸ ꓖꓶ ꓡ꓿ ꓬꓲ ꓔꓯ ꓞꓳ ꓙ ꓗꓷ ꓕꓯ ꓞꓳ ꓓꓻ ꓣꓳ ꓧꓳ ꓛꓲ ꓚ ꓟ ꓓꓶꓽ ꓠꓲ ꓗꓷ ꓠꓯ ꓢ ꓣꓳ ꓐ ꓐ ꓓꓶꓽ ꓑꓲ ꓠꓲ ꓑ ꓫꓵ ꓑꓲ ꓮ ꓕꓽ ꓠꓽ ꓠꓽ ꓗꓹ ꓓꓴ ꓟꓽ ꓟꓶ ꓟꓶ ꓠꓽ ꓙꓳ꓿ ꓪ ꓔꓯ ꓟꓶ ꓮ ꓡꓲ ꓗꓷ ꓕꓱ ꓡꓱ ꓕꓱ ꓡꓱ ꓕꓱ ꓡꓱ ꓛꓲ ꓚ ꓟ ꓕꓱ ꓡꓱ ꓞꓳ ꓡꓯꓼ ꓒꓯꓹ ꓕꓲ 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 ꓘꓳ ꓘꓳ ꓕꓲ ꓖꓰ ꓗꓷ ꓢ ꓓꓶꓽ ꓑꓲ ꓬꓰ ꓮ ꓡꓲ ꓐꓯ ꓪꓴ-ꓢ ꓔꓳ ꓙ ꓡꓰ ꓟ ꓬꓲ ꓙ ꓡꓰ ꓟ ꓪꓴ-ꓢ ꓪꓴ-ꓢ ꓕꓱ ꓡꓱ ꓘꓴ ꓕꓲ ꓘꓴ ꓠꓽ ꓡꓰ ꓟꓽ ꓠꓽ ꓣꓳ꓿ ꓮ ꓟꓯ꓿ ꓮ ꓟꓶ ꓠꓽ ꓡꓰ ꓟꓽ ꓠꓽ ꓣꓳ꓿ ꓪꓴꓸ ꓡꓰ ꓗꓪ ꓛꓲ ꓥ ꓐ ꓙꓽ ꓪꓴ ꓮ ꓟꓶ ꓕꓲ ꓧꓪ ꓡꓰ ꓠꓲ ꓪꓴꓸ ꓡꓰ ꓞꓳ ꓮ ꓓꓽ ꓠꓴ ꓗꓷ ꓓꓶꓽ ꓠꓲ ꓑꓳ ꓑꓳ ꓑꓰꓹ ꓠꓲ ꓐꓶ ꓐꓶ ꓠꓴ ꓩꓴ ꓡ ꓠꓴ ꓠꓽ ꓘꓳ ꓘꓳ ꓕꓲ ꓩꓴ ꓙꓳ ꓠꓬ ꓠꓬꓲ ꓡꓰ ꓮ ꓕꓽ ꓬꓲ ꓡ ꓡꓰ ꓘꓴ ꓬꓰ-ꓢꓴ ꓬꓲ ꓙ ꓡ ꓟ ꓬꓰ-ꓢꓴ ꓬꓲ ꓙ ꓡ ꓐꓯ ꓕꓽ ꓕꓱ ꓡꓱ ꓓꓶꓽ ꓕꓱ ꓡꓱ ꓓꓶꓽ ꓕꓽ ꓠꓻ ꓓꓴ ꓟ ꓡꓰ ꓟꓽ ꓗꓷ ꓚꓬꓹ ꓟꓽ ꓠꓻ ꓣꓳ ꓐꓯ ꓕꓱ ꓚꓵ ꓚꓵ ꓔꓳꓹ ꓜꓳꓽ ꓟꓶ ꓕꓲ ꓣꓳ ꓕꓱ ꓡꓱ ꓟꓸ ꓖꓶ ꓡ꓿ ꓖꓳ ꓡꓱ ꓠꓬꓲ ꓐꓯ ꓠꓲꓹ ꓫꓵˍ ꓟꓲ ꓟꓲ ꓣꓳ ꓠꓯꓸꓼ ꓗꓪ ꓮ ꓡꓲ ꓫꓵꓽ ꓘꓶꓻ ꓙꓲ ꓓꓴ ꓒꓬꓱꓼ ꓡ꓿ ꓬꓰ-ꓢꓴ ꓙꓲ-ꓢꓴ ꓑꓶꓸ ꓓꓴ ꓮ ꓡꓲ ꓫꓵꓽ ꓬꓲ ꓙꓽ ꓖꓴ ꓕꓱ ꓟ ꓡꓯꓸ ꓫꓱꓽˍ ꓕꓯ ꓟꓽ ꓥ ꓣꓳ ꓢꓲ ꓣꓳ ꓔ ꓕꓯ ꓣꓳ ꓔꓯ ꓮ ꓡꓲ ꓫꓵꓽ ꓗꓪ ꓐꓰ ꓣꓳ ꓔꓯ ꓔꓳꓹ ꓓꓴ ꓙꓳ ꓥ ꓟꓲ ꓬꓰ-ꓢꓴ ꓬꓰ-ꓢꓴ ꓐꓰ ꓘꓴ ꓔꓳ ꓐ ꓡ ꓕꓯ ꓠꓽ ꓠꓴ ꓧꓪ ꓡꓰ ꓥꓳ꓿ ꓠꓬꓲꓸ ꓠꓬꓲ ꓠꓴ ꓫꓸ ꓓꓴ ꓟꓶ ꓓꓴ ꓠꓻ ꓓꓴ ꓒꓬꓽ ꓓꓴ ꓣꓳ ꓠꓯꓸꓼ ꓗꓪ ꓘꓶꓸ ꓔꓳꓹ ꓜꓳꓽ ꓥꓳ꓿ ꓣꓳ ꓠꓯꓸꓼ ꓗꓪ ꓣꓳ ꓔꓳꓹ ꓟꓽ ꓘꓴ ꓟꓽ ꓘꓶꓸ ꓙꓳˍ ꓟꓽ ꓥ꓿ ꓣꓳ ꓦ ꓡꓱ ꓟ ꓦꓬꓼ ꓠꓬꓲ ꓗꓪ ꓣꓳ ꓠꓯꓸꓼ ꓗꓪ ꓣꓳ ꓛꓳ ꓟꓽ ꓐ ꓡ ꓟ ꓣꓳ ꓔꓳꓹ ꓟꓽ ꓐ ꓡ ꓟ ꓘꓶꓸ ꓙꓳˍ꓿ ꓖꓳ ꓕꓲ ꓑꓹ ꓗꓪ ꓬꓰ-ꓢꓴ ꓐꓰ ꓘꓴ ꓡꓯ꓿ ꓮ ꓟꓯ꓿ ꓡ ꓞꓳ ꓮꓽ ꓢꓳ ꓕꓲ ꓣꓳ ꓬꓲ ꓡꓰ ꓑ ꓫꓵ ꓓꓶꓽˍ ꓟꓲ ꓠꓻ ꓓꓴ ꓟꓽ ꓙꓳ ꓣꓳ ꓟꓶ ꓮ ꓠꓬꓲ ꓓꓶꓽ ꓡꓰ ꓠꓻ ꓡꓰ ꓟꓽ ꓠꓻ ꓣꓳ ꓐꓯˍ ꓟ ꓗꓪ ꓙꓵꓽ ꓟ ꓮꓸ ꓫꓵ ꓚ ꓟꓽ ꓠꓻ ꓣꓳ ꓡꓰ ꓗꓷ ꓣꓳ ꓐꓯˍ꓿ ꓮ ꓟ ꓓꓵꓽ ꓙ ꓟꓶ ꓓꓴ ꓥꓳ ꓫꓵ꓿ ꓖꓳ ꓡꓱ ꓬꓰ-ꓢꓴ ꓬꓰ-ꓢꓴ ꓘꓴ ꓔ ꓡꓰ ꓗꓷ ꓣꓳ ꓪ ꓐꓯˍ ꓟ ꓬꓲ ꓪꓴꓸ ꓔ ꓠꓽ ꓘꓶꓸ ꓠꓻ ꓣꓳ ꓦ ꓑ ꓡꓰ ꓟꓽ ꓣꓳ ꓫꓬ ꓠꓴ ꓘꓳ ꓘꓳ ꓬꓲ ꓦ ꓠꓴ ꓬꓰ-ꓢꓴ ꓬꓲ ꓙ ꓡ ꓟ ꓬꓰ-ꓢꓴ ꓬꓲ ꓙ ꓡ ꓪ ꓡꓰ ꓘꓴ ꓔ ꓡꓰ ꓧꓪ ꓠꓻ ꓓꓴ ꓚ ꓟꓽ ꓠꓻ ꓣꓳ ꓮ ꓠꓬꓲ ꓓꓶꓽ ꓚ ꓟꓽ ꓠꓻ ꓣꓳ ꓐꓯˍ ꓕꓱ꓿ ꓖꓳ ꓡꓱ ꓟꓲ ꓟꓲ ꓣꓳ ꓠꓯꓸꓼ ꓗꓪ ꓠꓻ ꓓꓴ ꓒꓬꓱꓼ ꓓꓴ ꓠꓻ ꓫꓵꓽ ꓠꓻ ꓙꓵ ꓫꓸ ꓓꓴ ꓣꓳ ꓔꓯ ꓠꓻ ꓧꓶ ꓠꓻ ꓓꓵꓽ ꓮ ꓡꓲ ꓫꓵꓽ ꓙꓳ ꓙꓳ ꓬꓰ-ꓢꓴ ꓟꓲ ꓗꓪ ꓐꓰ ꓓꓻ ꓡꓰ ꓥꓳ꓿ ꓬꓰ-ꓢꓴ ꓟꓲ ꓗꓪ ꓐꓰ ꓧꓪ ꓡꓰ ꓥꓳ ꓟꓲ ꓟꓲ ꓕꓱ ꓡꓱ ꓫꓵꓽ ꓔꓯ ꓣꓳ ꓔꓯ ꓪꓴ-ꓢ ꓔꓳꓹ ꓜꓳꓽ ꓝꓲ ꓠꓲꓹ ꓫꓵˍ ꓟꓲ ꓝꓮꓲ ꓕꓲ ꓘꓶꓽ ꓣꓳ ꓡꓳꓸ ꓠꓬꓲ ꓡꓯ ꓕꓲ ꓗꓪ ꓥꓪ ꓠꓬ ꓔꓱꓹˍ ꓟ ꓥ ꓡꓳ ꓐꓯˍ ꓕꓱ꓾ ꓔꓱꓹˍ ꓟ ꓥ ꓡꓳ ꓕꓱ꓿ ꓮ ꓡꓲ ꓐꓯ ꓠꓬ ꓬꓳ-ꓦ ꓕꓳ 8 ꓕꓱ 32 ꓝꓲꓸ ꓗꓪ ꓡꓰ ꓐꓯˍ꓾ ꓬꓳ-ꓦ ꓕꓳ 8 ꓕꓱ 32 ꓝꓲꓸ ꓗꓪ ꓖꓳ ꓕꓯ ꓠꓴ ꓪꓽ ꓠꓬ ꓔꓱꓹ ꓚꓵˍ ꓟ ꓔꓯ ꓢꓷꓸ ꓡꓰ ꓢꓲ ꓔꓱꓹ ꓚꓵˍ ꓟ ꓡꓰ ꓠꓴ ꓪꓽ ꓔꓯ ꓒꓴ ꓖꓶˍ ꓥꓳ ꓐꓯˍ ꓡꓳ ꓕꓱ꓿ ꓔꓱꓹ ꓚꓵˍ ꓟ ꓔꓯ ꓢꓷꓸ ꓡꓰ ꓢꓲ ꓣꓳ ꓔꓱꓹ ꓚꓵˍ ꓟ ꓗꓪ ꓣꓳ ꓔꓯ ꓩꓴ ꓖꓶˍ ꓟ ꓟꓶ ꓝꓲˍ ꓥꓳ ꓐꓯˍ꓾ ꓩꓴ ꓖꓶˍ ꓟ ꓮ ꓡꓲ ꓩꓴ ꓖꓶˍ ꓟ꓾ ꓩꓴ ꓗꓷˍ ꓟ ꓡꓲ ꓢꓴ ꓥꓪ ꓙꓳ ꓩꓴ ꓗꓷˍ ꓟ ꓐꓯˍ ꓟ ꓔꓯ ꓟ ꓫꓵ ꓐꓯˍ꓾ ꓩꓴ ꓖꓶˍ ꓟ ꓫꓵ ꓔꓯ ꓐꓯˍ꓿ ꓠꓴ ꓔꓯ ꓞꓳꓹ ꓔ ꓕꓯ ꓐꓬꓱ ꓔ ꓕꓯ ꓖꓳ ꓟ ꓗꓪ ꓐꓰ ꓗꓹ ꓗꓪ ꓒꓴ ꓢꓲ ꓠꓲ ꓠꓴ ꓔꓯ ꓗꓪ ꓣꓳ ꓩꓴ ꓗꓷ ꓫꓵ꓿ ꓠꓬꓹ ꓕꓲ ꓟ ꓥ ꓟꓲ ꓘꓴ ꓠꓯꓸꓼ ꓗꓪ ꓡꓴꓽ ꓔ ꓕꓯ ꓗꓹ ꓗꓪ ꓒꓴ ꓔꓯ ꓬꓲ ꓡꓰ ꓬꓲ ꓓꓴ ꓡꓯ ꓙꓱ ꓙꓱ ꓣꓳ ꓕꓱ ꓮ ꓙꓰ ꓗꓹ ꓛꓲ ꓪꓴꓸ ꓟ ꓔꓯ ꓡꓳꓸ ꓠꓬꓲ ꓕꓲ ꓑ ꓠꓴ ꓪꓴꓸ ꓟ ꓔꓯ ꓓꓴꓽ ꓙ ꓠꓬꓲ ꓩꓴ ꓗꓷˍ ꓐꓰ ꓣꓳ ꓟ ꓔꓯ ꓡꓲ ꓢꓴ ꓥꓪ ꓙꓳ꓿ ꓠꓬꓹ ꓕꓲ ꓟ ꓥ ꓟꓲ ꓗꓪ ꓬꓲ ꓔꓯ ꓠꓬꓲ ꓪꓽ ꓘꓴ ꓗꓪ ꓔꓲ ꓡꓰ ꓡꓴꓽ ꓔꓬ ꓕꓯ ꓟ ꓥ ꓬꓲ ꓮ ꓗꓪ ꓟꓲ ꓐꓬꓱ ꓙꓰ ꓟ ꓐ ꓡ꓿ ꓬꓲ ꓢꓲ ꓒ ꓡꓰ ꓕꓲ ꓠꓬꓲ ꓗꓪ ꓡꓴꓽ ꓔꓬ ꓮ ꓟꓶ ꓡꓴꓽ ꓟꓲ ꓗꓪ ꓙꓰ ꓡ ꓙꓳ ꓠꓬꓹ ꓛꓬ ꓡꓯ ꓐꓯˍ ꓥꓳ ꓬꓰ ꓠꓬꓹ ꓛꓬ ꓡꓯ ꓡꓰ ꓢꓴ ꓥꓳ ꓡꓰ ꓠꓬꓹ ꓛꓬ ꓡꓯ ꓟ ꓙꓳ ꓡꓴꓽ ꓟꓲ ꓪꓴꓽ ꓠ ꓦ ꓡꓱ ꓚꓱꓹ ꓓꓽ ꓡꓰ ꓐꓯˍ ꓠꓬꓹ ꓛꓬ ꓡꓯ ꓕꓲ ꓟꓴ ꓡꓴꓽ ꓟ ꓢꓲ ꓕꓲ ꓙꓳ ꓩꓴ ꓖꓶ ꓪꓴꓽ ꓢꓲ ꓪꓴꓽ ꓢꓲ ꓠꓬꓹ ꓛꓬ ꓩꓴ ꓖꓶ ꓣꓳ ꓪꓴꓽ ꓠꓬꓹ ꓟ ꓖꓳ ꓕꓯ ꓣꓳ ꓠꓬꓹ ꓟ ꓡꓰ ꓪꓴꓽ ꓢꓲ ꓩꓴ ꓡ ꓞꓳ ꓜꓴ ꓕꓲ ꓣꓳ ꓩꓴ ꓠꓬꓲ ꓣꓳ ꓫꓵ ꓑꓶꓸ ꓓꓴ ꓳ ꓡꓰ ꓩꓴ ꓖꓶ ꓟ ꓬꓲ ꓐꓱ ꓶ ꓔꓯ ꓣꓳ ꓬꓰ ꓡꓳ꓿ ꓥꓪ ꓜꓲ ꓦꓬꓼ ꓠꓬꓲ ꓗꓪ ꓔꓳꓹ ꓟ ꓘꓴ ꓟ ꓟꓯꓻ ꓟ ꓘꓴ ꓟ ꓶꓻ ꓡꓲ ꓶꓻ ꓡꓲ ꓓꓽ ꓟ ꓖꓶ ꓥꓪ ꓔꓯ ꓖꓶ ꓔꓱꓹ ꓠꓬꓹ ꓟ ꓡꓰ ꓙꓱ ꓡꓰ ꓝꓲ ꓡꓯ ꓐꓱ ꓬꓰ ꓟ ꓟꓲ ꓥꓳ ꓡꓯ꓿ ꓥꓳ ꓡꓯ꓿ ꓠꓬꓹ ꓕꓲ ꓟ ꓙꓱ ꓬꓰ ꓟ ꓡꓰ ꓥ ꓚꓲ ꓛꓬ ꓡꓰ ꓟꓲ ꓥ ꓔꓯ ꓟꓲ ꓔꓲ ꓙꓱ ꓡꓰ ꓝꓲ ꓐꓰ ꓠꓬꓹ ꓟ ꓔꓳ ꓟ ꓩꓴ ꓠꓬ ꓠꓬꓹ ꓟ ꓪꓴꓽ ꓡꓰ ꓓꓳ ꓡꓰ ꓕꓱ ꓙꓱ ꓝꓲ ꓟ ꓗꓴꓷ ꓬꓲ ꓣꓳ ꓔꓯ ꓠꓬꓹ ꓡꓰ ꓐꓰ ꓙꓱ ꓡꓰ ꓝꓲ ꓟ ꓟꓶ ꓫꓵ ꓖꓳ꓿ ꓮ ꓟꓯ꓿ ꓣꓳ ꓜꓴꓻ ꓔꓯ ꓗꓪ ꓬꓲ ꓘꓴ ꓣꓳ ꓡꓴꓽ ꓠꓬꓹ ꓗꓪ ꓣꓳ ꓠꓬꓹ ꓟꓽ ꓖꓶ ꓕꓲ ꓟ ꓣꓳ ꓕꓲ ꓠꓶ ꓮ ꓡ ꓮꓸ ꓛꓲ ꓒꓯꓹ ꓛꓲ ꓚꓬ ꓞꓳ ꓦ ꓕꓲ ꓠꓶ ꓮ ꓞꓳ ꓦ ꓤ ꓮꓸ ꓛꓲ ꓒꓯꓹ ꓕꓲ ꓞꓳ ꓦ ꓤ ꓮꓸ ꓛꓲ ꓒꓯꓹ ꓗꓪ ꓕꓲ ꓞꓳ ꓦ ꓤ ꓮꓸ ꓪꓳꓽ ꓦ ꓤ ꓟꓽ ꓖꓶ ꓟ ꓣꓳ ꓮ ꓤ ꓬꓲ ꓔꓶ ꓞꓰꓹ ꓟꓽ ꓐ ꓟꓽ ꓥ ꓞꓰꓹ ꓟꓽ ꓐ ꓡ ꓡꓯ꓿ ꓮ ꓤ ꓕꓲ ꓤ ꓕꓲ ꓚ ꓕꓲ ꓚ ꓕꓲ ꓚ ꓪꓴꓽ ꓡꓰ ꓞꓳ ꓦ ꓞꓳ ꓦ ꓤ ꓮ ꓐꓶ ꓪꓴꓽ ꓪꓴꓽ ꓖꓶ ꓕꓲ ꓕꓳ ꓕꓲ ꓶꓹ ꓶꓹ ꓪꓴꓽ ꓕꓽ ꓞꓰꓹ ꓶ ꓔ ꓖꓶ ꓟꓽ ꓞꓰꓹ ꓣꓳ ꓕꓲ ꓬꓰ ꓥꓳ ꓙꓳ ꓕꓲ ꓛꓲ ꓒꓯꓹ ꓮꓸ ꓛꓲ ꓒꓯꓹ ꓪꓴꓽ ꓗꓪ ꓡꓰ ꓕꓲ ꓛꓬ ꓔ ꓤ ꓬꓲ ꓓꓵꓽ ꓙꓽ ꓟ ꓠꓬ ꓥ ꓠꓯ ꓞꓲ ꓣꓳ ꓤ ꓥ ꓡꓰ ꓞꓳ ꓦ ꓐꓳ ꓓꓳ ꓕꓲ ꓟ ꓛꓲ ꓚ ꓮꓽ ꓘꓶꓸ ꓪꓴꓽ ꓦ ꓐꓳ ꓓꓳ ꓥ ꓚꓵ ꓟꓽ ꓐ ꓡ ꓞꓰꓹ ꓟꓽ ꓐ ꓡ꓿ ꓳ ꓡꓱ ꓙꓱ ꓫꓵ ꓠꓬꓲꓸ ꓠꓬꓲ ꓣꓳ ꓠꓯꓸꓼ ꓗꓪ ꓥ ꓟꓲ ꓣꓳ ꓠꓬ ꓬꓰ-ꓢꓴ ꓙꓲ-ꓢꓴ ꓬꓰ ꓗꓷ ꓟ ꓟꓲ ꓠꓯ ꓣꓳ ꓢꓲ ꓟꓽ ꓐ ꓡ꓿ ꓣꓳ ꓠꓯꓸꓼ ꓗꓪ ꓞꓹ ꓔꓯ ꓞꓳ ꓚ ꓓꓴ ꓣꓳ ꓔꓯ ꓟꓽ ꓥ ꓠꓬꓲ ꓞꓹ ꓓꓴ ꓮꓽ ꓘꓶꓸ ꓙꓳˍ ꓟ ꓔꓯ ꓣꓳ ꓕꓯ ꓕꓯ ꓟ ꓓꓵꓽ ꓙ ꓠꓬ ꓣꓳ ꓬꓰ-ꓢꓴ ꓕꓲ ꓒꓳꓹ ꓪ ꓣꓳ ꓟꓽ ꓒꓳꓹ ꓡ꓿ ꓣꓳ ꓠꓬ ꓣꓳ ꓫꓸ ꓕꓲ ꓒꓳꓹ ꓡꓰ ꓒꓳꓹ ꓠꓬ ꓣꓳ ꓔꓯ ꓘꓶꓻ ꓡꓶꓽ ꓘꓶꓻ ꓙꓲ ꓓꓴ ꓫꓸ ꓓꓴ ꓟꓴ ꓓꓴ ꓟꓯꓻ ꓟꓽ ꓘꓴ ꓕꓲ ꓒꓳꓹ ꓪ ꓣꓳ ꓠꓬ ꓒꓳꓹ ꓢꓲ ꓮ ꓠꓯ ꓪꓽ ꓜꓴꓽ ꓕꓲ ꓟ ꓡꓰ ꓕꓲ ꓠꓬꓲ ꓕꓲ ꓠꓬꓲ ꓪꓽ ꓜꓴꓽ ꓕꓲ ꓟ ꓡꓰ ꓟꓳꓻ ꓠꓬ ꓮ ꓠꓯ ꓟꓽ ꓓꓻ ꓟ ꓟꓽ ꓓꓻ ꓟ ꓥ ꓕꓲ ꓤꓶꓻ ꓡꓰ ꓟꓽ ꓓꓻ ꓟ ꓥ ꓠꓽ ꓡꓲ ꓗꓹ ꓢꓲ ꓣꓳ ꓠꓲꓹ ꓟ ꓠꓯꓸꓼ ꓗꓪ ꓣꓳ ꓓꓴ ꓗꓪ ꓟ ꓡꓰ ꓐꓲ ꓞꓹ ꓫꓵ꓿ ꓖꓳ ꓡꓱ ꓗꓷ ꓬꓰ-ꓢꓴ ꓕꓲ ꓒꓳꓹ ꓛꓳ ꓛꓳ ꓪꓴꓸ ꓔꓯ ꓠꓯ ꓬꓰ-ꓢꓴ ꓮ ꓡꓲ ꓬꓰ ꓐ ꓡ ꓟ ꓔꓯ ꓠꓴ ꓡꓳꓸ ꓠꓬꓲ꓿ ꓮ ꓟꓯ꓿ ꓬꓰ-ꓢꓴ ꓬꓰ ꓐ ꓟ ꓡꓰ ꓛꓲ ꓚ ꓕꓲ ꓚ ꓠꓬꓲ ꓧꓳ ꓛꓳ ꓛꓲ ꓚ ꓕꓲ ꓪꓴꓽ ꓡꓰ ꓞꓰꓹ ꓐ ꓡ ꓟ ꓬꓰ-ꓢꓴ ꓔꓬ ꓫꓵ꓿ ꓖꓳ ꓡꓱ ꓗꓷ ꓠꓲꓽ ꓪ ꓔꓲ ꓕꓲ ꓒꓳꓹ ꓗꓪ ꓢ-ꓓꓯ ꓬꓰ ꓟ ꓟꓲꓽ ꓕꓲ ꓒꓳꓹ ꓣꓱꓽ ꓠꓬꓲ ꓖꓳ ꓕꓲ ꓒꓳꓹ ꓪ ꓣꓱꓽ ꓔꓯ ꓮ ꓕꓯ ꓥ ꓟꓲ ꓠꓴ ꓟꓽ ꓐ ꓡ ꓠꓴ ꓟꓽ ꓐ ꓡ ꓠꓴ ꓟꓽ ꓐ ꓡ ꓠꓴ ꓬꓰ ꓟꓽ ꓐ ꓡ ꓐꓱ ꓫꓵ꓿ ꓥ ꓟꓽ ꓐ ꓡ ꓟ ꓚꓵ ꓚꓵ ꓥꓳ꓿ ꓖꓳ ꓡꓱ ꓬꓰ-ꓢꓴ ꓐ ꓡ ꓡꓳ꓿ ꓮ ꓟꓯ꓿ ꓣꓳ ꓟꓽ ꓐ ꓡ ꓟ ꓠꓬ ꓪꓴꓸ ꓟ ꓚꓵ ꓚꓵ ꓥꓳ ꓡꓯ꓿ ꓥꓳ ꓡꓯ ꓪꓴꓸ ꓟ ꓢ-ꓓꓯ ꓬꓲ ꓟꓽ ꓗꓶꓸ ꓡꓯ꓿ ꓖꓳ ꓡꓱ ꓢ-ꓓꓯ ꓣꓳ ꓔꓯ ꓮ ꓡꓲ ꓗꓶꓸ ꓔꓬ ꓠꓴ ꓬꓲ ꓟꓽ ꓐ ꓡ ꓠꓴ ꓮꓸ ꓫꓵ ꓟꓽ ꓐ ꓡ ꓣꓳ ꓐꓱ ꓶ꓿ ꓖꓳ ꓡꓱ ꓣꓳ ꓬꓲ ꓟꓽ ꓐ ꓡ ꓣꓳ ꓢꓶ ꓔ꓿ ꓖꓳ ꓡꓱ ꓬꓰ-ꓢꓴ ꓬꓲ ꓐ ꓡ ꓡꓳ꓿ ꓖꓳ ꓟ ꓑꓳꓸ ꓓꓴ ꓠꓬꓲ ꓣꓳ ꓔꓯ ꓛꓲ ꓚ ꓓꓻ ꓟ ꓟꓶ ꓖꓶ ꓔꓲ ꓕꓲ ꓟ ꓟ ꓡꓰ ꓦ ꓟ ꓔꓲ ꓕꓲ ꓟ ꓟ ꓡꓰ ꓕꓲ ꓠꓶ ꓛꓲ ꓚ ꓙ ꓙ ꓟ ꓬꓲ ꓫꓵꓽ ꓣꓳ ꓔꓯ ꓞꓳꓹ ꓔ ꓟ ꓔꓯ ꓪꓴꓽ ꓡ ꓥ ꓟꓲ ꓕꓲ ꓶ ꓶ ꓞꓰꓹ ꓖꓶ ꓔ ꓶ ꓬꓲ ꓟꓽ ꓶ ꓥ ꓔꓯ ꓛꓲ ꓒꓯꓹ ꓞꓳꓹ ꓦ ꓥ ꓟꓽ ꓓ ꓕꓲ ꓞꓲꓼ ꓟꓽ ꓓ ꓐꓰ ꓠꓬꓲꓸ ꓠꓬꓲ ꓣꓳ ꓜꓲꓼ ꓠꓬꓲ ꓗꓪ ꓣꓳ ꓖꓶ ꓮ ꓕꓯ ꓖꓶ ꓣꓳ ꓠꓯꓸꓼ ꓗꓪ ꓓꓴꓽ ꓙ ꓚꓱꓹ ꓕꓲ ꓟ ꓟ ꓣꓳ ꓟꓽ ꓥ ꓡꓴꓽ ꓗꓷ ꓠꓽ ꓔ ꓣꓳ ꓠꓯꓸꓼ ꓗꓪ ꓪꓴ-ꓢ ꓡꓰ ꓟꓲꓽ ꓬꓰ ꓗꓷ ꓟ ꓮꓽ ꓙꓵ ꓠꓬ ꓪꓽ ꓠꓬꓲˍ ꓟ ꓟꓲꓽ ꓥ ꓡꓳ꓿ ꓮ ꓟꓯ꓿ ꓪꓽ ꓠꓬꓲˍ ꓟ ꓔꓱꓹ ꓚꓵˍ ꓟ ꓐꓯ ꓘꓶ ꓕꓲ ꓕꓲ ꓘꓶꓽ ꓟ ꓪꓴ-ꓢ ꓕꓲ ꓕꓲ ꓘꓶꓽ ꓟ ꓔꓯ ꓬꓲ ꓤ ꓕꓲ ꓕꓲ ꓟ ꓔꓯ ꓟꓶ ꓡꓰ ꓕꓯ ꓬꓲ ꓐꓯ ꓘꓶ ꓔꓱꓹ ꓚꓵˍ ꓟ ꓐꓯ ꓘꓶ ꓣꓳ ꓠꓯꓸꓼ ꓗꓪ ꓤ ꓩꓴ ꓕꓯ ꓖꓪꓽ ꓩꓴ ꓕꓯ ꓮ ꓡꓲ ꓗꓷ ꓣꓳ ꓠꓯꓸꓼ ꓗꓪ ꓩꓴ ꓗꓷ ꓟ ꓟꓶ ꓥ꓿ ꓞꓳꓹ ꓔ ꓟ ꓮꓽ ꓙꓵ ꓢ-ꓓꓯ ꓗꓪ ꓣꓳ ꓔꓯ ꓟꓽ ꓥ ꓟꓶ ꓙꓰ ꓗꓪ ꓞꓲꓽ ꓔ ꓟ ꓣꓳ ꓟꓽ ꓐ ꓡ ꓟ ꓓꓴꓽ ꓙ ꓚꓱꓹ ꓗꓹ ꓛꓲ ꓟꓽ ꓐ ꓡ ꓟ ꓣꓳ ꓠꓯꓸꓼ ꓗꓪ ꓕꓯ ꓖꓶ ꓪꓽ ꓡꓰ ꓪꓽ ꓢꓯꓼ ꓡꓰ ꓟꓽ ꓫꓵ ꓟꓽ ꓥ ꓢꓴ ꓪꓽ ꓢꓯꓼ ꓡꓰ ꓠꓲ ꓠꓲꓹ ꓡꓰ ꓠꓲꓹ ꓢꓲ ꓡꓳ ꓕꓲ ꓐꓱ ꓟ ꓮ ꓗꓹ ꓛꓲ ꓪꓽ ꓢꓯꓼ ꓬꓲ ꓔꓴ ꓔꓴ ꓠꓲꓹ ꓠꓲꓹ ꓢꓲ ꓡ ꓟꓶ ꓮ ꓡꓱ ꓫꓵ ꓟꓲ ꓠꓯ ꓗꓪ ꓐꓲ ꓞꓹ ꓟ ꓟꓶ ꓥ ꓕꓱ ꓡꓱ ꓫꓵ ꓮꓽ ꓙꓵ ꓗꓪ ꓐꓰ ꓔꓯ ꓡꓴ ꓦ ꓗꓷ ꓟ ꓩꓴ ꓗꓷ ꓟ ꓟꓶ ꓝꓲ ꓡꓳ ꓐꓯ ꓡꓳ ꓕꓲ ꓟ꓿ ꓖꓳ ꓠꓬꓲ ꓠꓴ ꓔꓴ ꓪ ꓠꓬ ꓔꓱꓹ ꓚꓵ ꓟ ꓖꓳ ꓟ ꓔꓯ ꓢꓷꓸ ꓡꓰ ꓕꓯ ꓔꓱꓹ ꓚꓵ ꓟ ꓖꓳ ꓟ ꓗꓪ ꓠꓴ ꓩꓴ ꓗꓷ ꓟ ꓟꓶ ꓥꓳ꓾ ꓩꓴ ꓗꓷ ꓝꓲ ꓥꓳ꓿ ꓦ ꓡꓱ ꓡꓴ ꓬ ꓟꓯ꓿ ꓠꓬꓲ ꓠꓬꓲ ꓣꓳ ꓔꓱꓹ ꓚꓵ ꓟ ꓐꓯ ꓗꓷ ꓕꓲ ꓟ ꓔꓯ ꓟꓶ ꓡꓰ ꓢꓴ ꓮꓽ ꓙꓵ ꓠꓯ ꓩꓴ ꓗꓷ ꓟ ꓟꓶ ꓡꓰꓳ꓿ ꓟꓶ ꓥ ꓥꓳ ꓡꓰ ꓔꓱꓹ ꓚꓵ ꓟ ꓟꓶ ꓡꓰ ꓥꓳ꓿ ꓖꓳ ꓡꓱ ꓔꓱꓹ ꓚꓵ ꓟ ꓐꓯ ꓘꓶ ꓕꓲ ꓕꓲ ꓘꓶ ꓠꓬ ꓡꓱ ꓫꓵ ꓥ ꓐꓯ ꓠꓬ ꓣꓳ ꓠꓯꓸꓼ ꓗꓪ ꓔꓱꓹ ꓚꓵ ꓟ ꓕꓲ ꓟ ꓟꓶ ꓡꓰ ꓕꓯ ꓠꓴ ꓠꓯꓸꓼ ꓗꓪ ꓙꓵꓻ ꓓꓰꓽ ꓡꓰ ꓕꓯ ꓠꓴ ꓠꓯꓸꓼ ꓗꓪ ꓫ ꓟꓶ ꓕꓯ ꓠꓴ ꓠꓯꓸꓼ ꓗꓪ ꓘꓴꓻ ꓟꓶ ꓕꓯ ꓠꓴ ꓠꓯꓸꓼ ꓗꓪ ꓪꓴ-ꓢ ꓬꓲ ꓦ ꓗꓪ ꓟꓲꓽ ꓬꓰ ꓫꓵ ꓥ꓿ ꓠꓴ ꓠꓯꓸꓼ ꓗꓪ ꓪꓴ-ꓢ ꓕꓱ ꓦ ꓕꓲ ꓟ ꓠꓯꓸꓼ ꓗꓪ ꓟꓲꓽ ꓬꓰ ꓫꓵ꓿ ꓠꓴ ꓠꓽ ꓫꓵ ꓟꓽ ꓬꓰ ꓠꓬ ꓪꓴꓸ ꓡꓰ ꓗꓷ ꓪꓴ-ꓢ ꓬꓲ ꓟꓲꓽ ꓬꓰ ꓔꓬ ꓡꓳ꓿ ꓮ ꓟꓯ꓿ ꓪꓴ-ꓢ ꓬꓲ ꓠꓯ ꓣꓳ ꓠꓯꓸꓼ ꓗꓪ ꓦ ꓠꓯꓸꓼ ꓗꓪ ꓟꓲꓽ ꓬꓰ ꓔꓬ꓾ ꓣꓳ ꓠꓯꓸꓼ ꓗꓪ ꓣꓳ ꓔꓯ ꓫꓬꓹ ꓦꓵ ꓔꓬ ꓫꓵ꓿ ꓣꓳ ꓔꓯ ꓫꓬꓹ ꓑꓱ ꓖꓶ ꓔꓬ ꓫꓵ꓿ ꓐꓲ ꓡꓰ ꓫꓵ ꓥ ꓟꓲ ꓫꓬꓹ ꓑꓱ ꓖꓶ ꓔꓬ ꓬꓲ ꓦ ꓗꓪ ꓐꓰ ꓟꓽ ꓥ꓿ ꓳ ꓧꓶ ꓔꓬ ꓥ ꓟꓲ ꓬꓲ ꓢꓯꓼ ꓡꓴ ꓖꓶ ꓔꓬ ꓣꓳ ꓔꓯ꓿ ꓠꓴ ꓔꓴ ꓡ ꓥ ꓟꓲ ꓠꓴ ꓢꓯꓼ ꓙꓳ ꓟ ꓙꓵ ꓠꓯꓹ ꓘꓴ ꓗꓪ ꓢꓯꓼ ꓩꓴ ꓖꓶ ꓔꓬ ꓫꓵ꓿ ꓖꓳ ꓟ ꓑꓳꓸ ꓓꓴ ꓠꓬꓲꓸ ꓠꓬꓲ ꓣꓳ ꓠꓯꓸꓼ ꓗꓪ ꓔꓱꓹ ꓚꓵ ꓟ ꓕꓲ ꓕꓲ ꓟ ꓟ ꓗꓪ ꓐꓰ ꓣꓳ ꓔꓯ ꓘꓴꓻ ꓟ ꓣꓳ ꓠꓯꓸꓼ ꓗꓪ ꓬꓰ ꓡ ꓔꓯ ꓬꓲ ꓫꓵꓸ ꓣꓳ ꓡ ꓟ ꓡꓰ ꓐꓰ ꓣꓳ ꓠꓯꓸꓼ ꓗꓪ ꓣꓳ ꓡꓰ ꓡꓳ꓿ ꓮ ꓟꓯ꓿ ꓖꓳ ꓟ ꓑꓳꓸ ꓓꓴ ꓔꓱꓹ ꓚꓵ ꓟ ꓖꓳ ꓟ ꓔꓯ ꓠꓴ ꓪꓽ ꓢꓷꓸ ꓡꓰ ꓔꓯ ꓮ ꓗꓪ ꓢꓷꓸ ꓡꓰ ꓦ ꓗꓪ ꓐꓰ ꓢꓷꓸ ꓡꓰ ꓣꓳ ꓠꓶꓸ ꓗꓪ ꓐꓰ ꓢꓷꓸ ꓔ ꓟ ꓟꓽ ꓥ꓾ ꓢꓷꓸ ꓔ ꓠꓯꓹ ꓪꓴꓸ ꓟ ꓟꓽ ꓥ꓿ ꓣꓳ ꓠꓯꓸꓼ ꓗꓪ ꓔꓱꓹ ꓚꓵ ꓟ ꓖꓳ ꓟ ꓔꓯ ꓦ ꓕꓱ ꓕꓲ ꓟ ꓗꓪ ꓣꓳ ꓔꓯ ꓚ ꓞꓹ ꓣꓳ ꓫꓵ꓿ ꓪꓴ-ꓢ ꓬꓲ ꓦ ꓐꓰ ꓣꓳ ꓠꓯꓸꓼ ꓗꓪ ꓔꓱꓹ ꓚꓵ ꓟ ꓦ ꓕꓱ ꓕꓲ ꓟ ꓠꓬꓲ ꓟ ꓙꓲ ꓕꓲ ꓥꓳ ꓣꓳ ꓫꓵ ꓥ꓿ ꓥꓳ ꓡꓯ꓿ ꓖꓳ ꓟ ꓑꓶꓸ ꓓꓴ ꓖꓳ ꓐꓯ ꓮꓸ ꓔꓳꓸ ꓡꓯꓼ ꓡ ꓟ ꓡꓰ ꓐꓰ ꓡꓯꓼ ꓡꓳ꓿ ꓬꓲ ꓟꓲ ꓮꓸ ꓔꓳꓸ ꓕꓲ ꓕꓲ ꓟ ꓟ ꓬꓲ ꓢꓶꓽ ꓟ ꓣꓳ ꓕꓱ ꓡꓱ ꓟꓳꓻ ꓔꓬ ꓡꓯꓼ ꓔꓬ ꓖꓳ ꓡꓱ ꓖꓶ ꓕꓲ ꓟ ꓪꓴꓸ ꓡꓯꓼ ꓪꓴꓸ ꓟ ꓥ ꓡꓯ꓿ ꓗꓪ ꓬꓲ ꓚꓰꓼ ꓗꓪ ꓙꓳ ꓔꓬ ꓪꓴꓸ ꓡꓯꓼ ꓡꓳ ꓤ ꓡꓯ꓿ ꓮ ꓟꓯ꓿ ꓖꓪ ꓑ-ꓡ-ꓗꓲ ꓠꓬꓲ ꓩꓴ ꓕꓽ ꓗꓪ ꓣꓳ ꓠꓲ ꓗꓪ ꓗꓷ ꓩꓴ ꓕꓽ ꓡꓯꓼ ꓡꓳ ꓡꓯ꓿ ꓖꓳ ꓟ ꓑꓶꓸ ꓓꓴ ꓣꓳ ꓠꓯꓸꓼ ꓗꓪ ꓟꓲ ꓦ ꓕꓲ ꓕꓲ ꓟ ꓔꓱꓹ ꓚꓬꓴ ꓐꓯ ꓘꓶ ꓬꓰ ꓡ ꓕꓯ ꓖꓳ ꓟ ꓢꓯꓼ ꓙꓳ ꓡ꓾ ꓦ ꓪꓰ ꓕꓲ ꓪꓽ ꓝꓸ ꓡ ꓕꓯ ꓢꓯꓼ ꓙꓳ ꓡ ꓫꓵ꓿ ꓪꓽ ꓠꓬꓲ ꓡ ꓠꓴ ꓜꓶꓻ ꓠꓬ ꓮꓸ ꓔꓳꓸ ꓐꓳ ꓡꓰ ꓐꓳ ꓡꓳ꓿ ꓠꓴ ꓠꓯꓸꓼ ꓗꓪ ꓡꓰ ꓫꓵꓽ ꓠꓻ ꓓꓴ ꓒꓬꓱ ꓙꓳˍ ꓟꓲ ꓪꓴ-ꓢ ꓡꓰ ꓓꓻ ꓡꓰ ꓝꓲ ꓐ ꓡ ꓔꓱꓹ ꓚꓵˍ ꓟ ꓖꓳ ꓟ ꓗꓪ ꓣꓱꓽ ꓔꓯ ꓕꓲ ꓠꓬ ꓝꓴꓲ ꓗꓪ ꓐꓰ ꓣꓱꓽ ꓔꓯ ꓩꓴ ꓗꓷ ꓟ ꓟꓶ ꓝꓲ꓿ ꓮ ꓟꓯ꓿ ꓝꓴꓲ ꓗꓪ ꓣꓱꓽ ꓔꓯ ꓫꓴ ꓣꓴ ꓗꓷ꓿ ꓮ ꓟꓯ꓿ ꓝꓴꓲ ꓗꓪ ꓐꓰ ꓣꓱꓽ ꓔꓯ ꓟꓽ ꓥ ꓣꓱꓽ ꓔꓯ ꓚꓱꓹ ꓗꓷ ꓣꓱꓽ ꓗꓪ ꓐꓰ ꓠꓬꓲꓽ ꓫꓵꓽ ꓠꓬ ꓣꓱꓽ ꓔꓯ ꓞꓳꓹ ꓔ ꓟ ꓮ ꓡꓲ ꓫꓵꓽ ꓗꓪ ꓞꓳꓹ ꓔ ꓟ ꓟꓲ ꓣꓱꓽ ꓔꓯ ꓚꓱꓹ ꓗꓷ꓿ ꓢ ꓫꓵꓽ ꓫꓵꓽ ꓠꓬ ꓣꓱꓽ ꓔꓯ ꓮ ꓡꓲ ꓥ ꓫꓸ ꓟ ꓟꓶˍ ꓟ ꓗꓪ ꓐꓰ ꓣꓱꓽ ꓔꓯ ꓩꓴ ꓗꓷ ꓟ ꓟꓶ ꓝꓲ꓿ ꓕꓲ ꓧꓪꓸ ꓠꓬ ꓣꓱꓽ ꓔꓯ ꓕꓲ ꓐꓯ ꓥ ꓥ ꓚꓲ ꓛꓬ ꓙ ꓕꓲ ꓠꓬ ꓕꓲ ꓞꓲꓼ ꓕꓲ ꓑ ꓢꓯꓼ ꓟꓬ ꓖꓶ ꓗꓷ ꓟ ꓔꓱꓹ ꓚꓵˍ ꓟ ꓐꓯ ꓘꓶ ꓕꓲ ꓟ ꓗꓪ ꓔꓱꓹ ꓚꓵˍ ꓟ ꓬꓰ-ꓢꓴ ꓙꓲ-ꓢꓴ ꓕꓲ ꓕꓲ ꓣꓳ ꓔꓯ ꓘꓴꓻ ꓟꓶˍ ꓗꓪ ꓐꓰ ꓣꓳ ꓠꓬ ꓕꓲ ꓞꓲꓼ ꓕꓲ ꓑ ꓢꓯꓼ ꓟꓬ ꓟꓶˍ ꓟ ꓥ꓿ ꓖꓳ ꓟ ꓡꓰ ꓐꓰ ꓝꓮꓲ ꓕꓲ ꓟ ꓡꓰ ꓟꓽ ꓞꓲ ꓣꓳ ꓠꓯꓸꓼ ꓗꓪ ꓣꓳ ꓟꓶˍ ꓟ ꓮꓸ ꓫꓵ ꓟꓶˍ꓿ ꓣꓳ ꓠꓯꓸꓼ ꓗꓪ ꓣꓳ ꓫꓸ ꓓꓴ ꓙꓽ ꓫꓸ ꓓꓴ ꓘꓶꓻ ꓡꓶꓽ ꓘꓶꓻ ꓙꓲ ꓓꓴ ꓮꓽ ꓙꓵ ꓗꓪ ꓐꓰ ꓣꓳ ꓔꓯ ꓩꓴ ꓗꓷ ꓟ ꓟꓶ ꓝꓲ ꓫꓵꓽ ꓥ꓿ ꓮ ꓟꓯ꓿ ꓝꓮꓲ ꓕꓲ ꓟ ꓡꓰ ꓟꓽ ꓞꓲ ꓣꓳ ꓠꓯꓸꓼ ꓗꓪ ꓟꓲ ꓠꓯꓸꓼ ꓗꓪ ꓫꓸ ꓖꓰ ꓖꓰ ꓮ ꓡꓲ ꓟꓽ ꓬꓰ ꓜꓽ ꓓꓴ ꓟꓽ ꓙꓳ ꓖꓪꓽ ꓓꓴ ꓟꓽ ꓙꓳ ꓪꓴ-ꓢ ꓖꓳ ꓟ ꓗꓪ ꓣꓳ ꓔꓯ ꓩꓴ ꓗꓷ ꓟ ꓟꓶ ꓝꓲ꓿ ꓮ ꓟꓯ꓿ ꓮ ꓟꓶ ꓮ ꓡꓲ ꓐꓯ ꓥꓪ ꓔꓯ ꓖꓪ ꓮ-ꓩ-ꓣꓲ-ꓗ ꓟꓵꓽ ꓗꓪ ꓞꓳ ꓠꓯ ꓐꓯ ꓕꓽ ꓬꓲ ꓪꓽ ꓗꓪ ꓠꓽ ꓜꓻ ꓜꓽ ꓓꓴ ꓟꓽ ꓙꓳ ꓬꓲꓻ ꓙꓰ ꓟꓽ ꓙꓳ ꓮ ꓡꓲ ꓟꓽ ꓬꓰ ꓫꓸ ꓠꓬꓲ ꓖꓳ ꓡꓱ ꓬꓲ ꓪꓽ ꓮꓽ ꓒꓴꓽ ꓮ ꓑ ꓕꓲ ꓣꓳ ꓦ ꓡꓱ ꓡ ꓗꓪ ꓐꓰ ꓠꓽ ꓮꓸ ꓫꓵ ꓔꓶ ꓮꓸ ꓫꓵ ꓣꓳ ꓡꓳ ꓙꓳ꓿ ꓮ ꓟꓯ꓿ ꓜꓽ ꓓꓴ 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 ꓟꓲ ꓒꓬꓱꓼ ꓡꓳ ꓙꓳ꓿ ꓖꓪꓽ ꓓꓴ ꓥ ꓟꓲ ꓓꓴ ꓡ ꓖꓳ ꓙꓳ꓿ ꓢꓷꓸ ꓠꓲꓹ ꓥ ꓟꓲ ꓙꓳ ꓡ ꓖꓳ ꓐꓯ ꓕꓱ ꓠꓬꓲ ꓠꓬꓲ ꓕꓱ ꓡꓱ ꓫꓵꓽ ꓗꓪ ꓪꓴ-ꓢ ꓠꓬꓲ ꓠꓬꓲ ꓔꓯ ꓦ ꓕꓲ ꓒꓳꓹ ꓗꓪ ꓬꓰ ꓐ ꓡ ꓟ ꓡꓰ ꓐꓰ ꓧꓪꓽ ꓗꓴ ꓓꓵ ꓕꓲ ꓒꓳꓹ ꓗꓪ ꓟꓲ ꓔꓱꓹ ꓚꓵˍ ꓟ ꓐꓯ ꓗꓷ ꓔꓯ ꓢꓷꓸ ꓡꓰ ꓔꓯ ꓩꓴ ꓗꓷ ꓟ ꓟꓶ ꓝꓲ꓿ ꓮ ꓟꓯ꓿ ꓠꓴ ꓚꓵ ꓟꓽ ꓙꓬ ꓖꓳ ꓡꓱ ꓠꓬꓲ ꓟꓲ ꓣꓳ ꓠꓬ ꓕꓲ ꓒꓳꓹ ꓟ ꓕꓲ ꓐꓱ ꓠꓬ ꓡꓰ ꓐꓯ ꓮ ꓠꓯ ꓬꓰ-ꓢꓴ ꓔꓯ ꓙꓵꓻ ꓔ ꓠꓽ ꓐꓳ ꓡ ꓥꓳ ꓐꓳ ꓡ ꓐꓳ ꓡ ꓥꓳ꓿ ꓬꓰ-ꓢꓴ ꓔꓯ ꓙꓵꓻ ꓟꓲ ꓐꓳ ꓟꓲ ꓐꓳ ꓡ ꓠꓯ ꓖꓳ ꓡꓱ ꓗꓷ ꓪꓽ ꓜꓲ ꓠꓯ ꓕꓲ ꓞꓲꓼ ꓕꓲ ꓑ ꓢꓯꓼ ꓟꓬ ꓐꓳ ꓶ ꓔꓯ ꓢꓲ ꓕꓯꓽ ꓢꓲ ꓪꓽ ꓠꓬꓲ ꓟ ꓟꓽ ꓥ ꓮꓸ ꓒꓴꓽ ꓒꓴꓽ ꓡꓳꓹ ꓟ ꓟ ꓠꓬ ꓢꓯꓼ ꓟꓬ ꓕꓲ ꓟ ꓕꓲ ꓞꓲꓼ ꓕꓲ ꓑ ꓢꓯꓼ ꓟꓬ ꓥ꓿ ꓖꓳ ꓡꓱ ꓠꓬꓲ ꓣꓳ ꓠꓬꓲ ꓟ ꓡꓰ ꓟꓲ ꓟꓽ ꓓ ꓕꓲ ꓑꓳꓸ ꓠꓬ ꓞꓳ ꓤ ꓟꓲ ꓠꓯ ꓗꓪ ꓟꓲ ꓟꓲ ꓟꓸ ꓟꓲ ꓚ ꓒ ꓪꓴ ꓠꓬ ꓡꓰ ꓚ ꓔꓬ ꓬꓰ-ꓢꓴ ꓗꓸ ꓠꓯ ꓖꓽ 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 ꓠꓽ ꓐꓳ ꓡ ꓥꓳ ꓣꓳ꓿ ꓬꓰ-ꓢꓴ ꓔꓯ ꓣꓳ ꓘꓴꓻ ꓟꓶ ꓔꓯ ꓣꓳ ꓠꓯꓸꓼ ꓗꓪ ꓐꓳ ꓶ ꓟꓶ ꓡꓰꓳ꓿ ꓮ ꓟꓯ꓿ ꓬꓰ-ꓢꓴ ꓗꓸ ꓠꓯ ꓛꓳ ꓢꓲ ꓠꓲ ꓐꓳ ꓡ ꓟꓽ ꓥ꓿ ꓬꓰ-ꓢꓴ ꓔꓯ ꓙꓵꓻ ꓢꓴ ꓘꓳ ꓣꓴ ꓢ ꓙꓵ ꓠꓯ ꓬꓲ ꓠꓯꓸꓼ ꓗꓪ ꓪꓽ ꓠꓬꓲˍ ꓟ ꓐꓳ ꓶ ꓣꓳ ꓟꓶ ꓡꓰꓳ ꓫꓵꓽ ꓥ꓿ ꓐꓳ ꓶ ꓖꓳ ꓟ ꓠꓬ ꓟꓲ ꓠꓯ ꓗꓪ ꓐꓰ ꓒꓴ ꓫꓵ ꓗꓪ ꓪꓴꓻ ꓟꓽ ꓐ ꓡ ꓟ ꓐꓳ ꓶ ꓕꓲ ꓞꓲꓼ ꓕꓲ ꓑ ꓢꓯꓼ ꓟꓬ ꓖꓳ ꓟ ꓟꓶ ꓡꓰ ꓗꓸ ꓠꓯꓸˍ ꓟꓲ ꓠꓴ ꓣꓳ ꓬꓰˍ ꓟ ꓪꓴ-ꓢ ꓡꓰ ꓡꓴꓽ ꓖꓶ ꓡ꓿ Praise the Lord. ꓣꓳ ꓦ ꓡꓱ ꓔꓬ ꓟ ꓠꓬ ꓐꓳ ꓡ ꓝꓲ ꓟ ꓠꓬꓹ ꓙꓲ ꓡ ꓝꓲ ꓟ ꓓꓻ ꓡꓰ ꓝꓲˍ ꓟ ꓐꓰ ꓕꓲ ꓕꓲ ꓛꓱꓽ ꓕꓲ ꓦꓲ ꓣꓳ ꓦ ꓡꓱ ꓫꓵ ꓟ ꓥ ꓡꓯ꓿ ꓣꓳ ꓐꓱ ꓶ ꓪꓴ-ꓢ ꓤ ꓔꓲ ꓤ ꓔꓲ ꓣꓳ ꓐꓱ ꓢꓯꓼ ꓟꓬ ꓖꓶ ꓗꓷ ꓢꓴ ꓕꓲ ꓕꓲ ꓣꓳ ꓔꓯ ꓘꓳ ꓣꓴ ꓟ ꓗꓪ ꓐꓰ ꓕꓲ ꓞꓲꓼ ꓕꓲ ꓑ ꓢꓯꓼ ꓟꓬ ꓪ ꓤ ꓟꓳ ꓗꓪ ꓗꓪ ꓣꓳ ꓙꓲ ꓪ ꓟ ꓔꓯ ꓟ ꓙꓲ ꓫꓵ꓿ ꓖꓳ ꓡꓱ ꓥ ꓟꓲ ꓬꓰ-ꓢꓴ ꓔꓯ ꓘꓳ ꓣꓴ ꓟꓶ ꓔ ꓢꓴ ꓪꓴ-ꓢ ꓢꓯꓸ ꓔꓬ ꓟ ꓪꓴ-ꓢ ꓔꓯ ꓙꓵꓻ ꓔ ꓢꓴ ꓜꓲ ꓦꓬꓼ ꓠꓬꓲ ꓠꓬ ꓑꓶꓸ ꓡꓰ ꓟ ꓫꓵ ꓗꓪ ꓧꓪ ꓗꓴꓸ ꓓꓵ ꓗꓪ ꓟꓬ ꓑꓶꓸ ꓡꓰ ꓟ ꓖꓶ ꓡ ꓡꓳ꓿ ꓟꓽ ꓥ ꓪꓴ-ꓢ ꓠꓬ ꓠꓴ ꓔꓯ ꓢꓯꓼ ꓟꓬ ꓖꓶ ꓐ ꓔ ꓠꓴ ꓜꓲ ꓦꓬꓼ ꓠꓬꓲ ꓗꓪ ꓜꓽ ꓓꓴ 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 ꓟꓲ ꓬꓲ ꓖꓶ ꓐ ꓡ ꓡꓴꓽ ꓖꓶ ꓐ ꓡ ꓡꓳ꓿ ꓬꓲ ꓗꓴꓷꓼ ꓐꓰ ꓬꓲ ꓙꓵꓻ ꓫꓬꓻ ꓟ ꓔꓯ ꓧꓶꓸ ꓕꓯ ꓧꓪ꓿ ꓮ ꓟꓯ꓿ ꓖꓳ ꓗꓸ ꓠꓯꓸ ꓢꓯꓸ ꓡꓰ ꓠꓴ ꓣꓱꓽ ꓬꓰ ꓟ ꓬꓲ ꓡꓴꓽ ꓖꓶ ꓔ ꓖꓶ ꓐꓯ꓿ ꓬꓲ ꓗꓴꓷꓼ ꓬꓲ ꓙꓵꓻ ꓫꓬꓻ ꓟ ꓮꓸ ꓫꓵ ꓥ ꓦ ꓗꓪ ꓟ ꓦ ꓗꓪ ꓟ ꓕꓲ ꓒꓳꓹ ꓗꓪ ꓐꓯ ꓔꓬ꓿ ꓦ ꓗꓪ ꓟ ꓕꓲ ꓒꓳꓹ ꓟ ꓣꓳ ꓪ ꓡꓰ ꓐꓳ ꓡꓰ ꓕꓯ ꓧꓪꓽ ꓗꓴꓸ ꓓꓵ ꓕꓲ ꓒꓳꓹ ꓗꓪ ꓟꓲ ꓪꓴ-ꓢ ꓣꓳ ꓔꓯ ꓡꓴꓽ ꓖꓶ ꓡ ꓣꓳ꓿ ꓮ ꓟꓯ꓿ ꓥ ꓪꓴ-ꓢ ꓠꓯ ꓕꓲ ꓫꓵꓽ ꓪꓴ-ꓢ꓿ ꓮ ꓟꓯ꓿ ꓥꓪ ꓪꓴ-ꓢ ꓠꓯ ꓕꓲ ꓪꓴ-ꓢ ꓥ ꓐꓰ ꓐꓯ ꓐ ꓡ ꓠꓹ ꓔ ꓣꓳ꓿ ꓠꓴ ꓪꓽ ꓪꓴ-ꓢ ꓡꓰ ꓫꓵꓽ ꓥ ꓪꓴ-ꓢ ꓕꓱ ꓡꓱ ꓫꓵꓽ ꓪꓴ-ꓢ ꓥ꓿ ꓖꓳ ꓡꓱ ꓠꓬꓲ ꓠꓬꓲꓸ ꓠꓬꓲ ꓣꓳ ꓔꓯ ꓮꓸ ꓓꓲ ꓒꓴˍ ꓟ ꓪꓴ-ꓢ ꓐꓯ ꓘꓶ ꓠꓬ ꓣꓳ ꓔꓯ ꓕꓲ ꓗꓪ ꓐꓳ ꓘꓶꓽ ꓔ ꓡꓳ꓿ ꓢ-ꓓꓯ ꓞꓳ ꓚ ꓗꓪ ꓐꓰ ꓠꓲꓽ ꓜꓶꓽ ꓔꓬ ꓠꓲꓽ ꓗꓪ ꓐꓰ ꓣꓳ ꓔꓯ ꓟꓽ ꓥ ꓞꓳ ꓔ ꓟ ꓟꓽ ꓥ ꓟꓬꓹ ꓫꓵ ꓗꓪ ꓐꓰ ꓣꓳ ꓠꓲꓽ ꓓꓵꓽ ꓔꓬ ꓟ ꓡ ꓞꓳ ꓮꓽ ꓙꓵ ꓥ ꓟꓲ ꓔꓱꓹ ꓚꓵˍ ꓟ ꓕꓱ ꓟ ꓟꓶ ꓡꓰ ꓕꓯ ꓠꓲꓽ ꓥ ꓟꓲ ꓜꓶꓽ ꓟꓽ ꓐ ꓡꓳ꓿ ꓠꓲꓽ ꓥ ꓟꓲ ꓛꓲ ꓙꓰꓳ꓿ ꓮ ꓟꓯ꓿ ꓠꓬꓲꓸ ꓠꓬꓲ ꓠꓻ ꓫꓵꓽ ꓠꓻ ꓙꓽ ꓠꓳ ꓠꓶ ꓗꓪ ꓫꓵꓽ ꓠꓻ ꓫꓵꓽ ꓙꓳ ꓮ ꓡꓲ ꓪꓴꓸ ꓓꓵ ꓗꓪ ꓠꓻ ꓫꓵꓽ ꓙꓳ ꓮꓽ ꓢꓳ ꓐꓯ ꓔꓬ ꓟ ꓣꓳ ꓑ ꓙꓽ ꓪꓽ ꓘꓴ ꓗꓷ ꓟ ꓡꓰ ꓐꓰ ꓕꓯ ꓡꓱ ꓫꓵꓽ ꓙꓵ ꓔꓯ ꓟꓲ ꓩꓴ ꓗꓷ ꓟ ꓟꓶ ꓐ ꓟꓶ ꓝꓲ ꓐ ꓡ ꓪꓴ ꓫꓵꓽ ꓥ꓿ ꓮ ꓟꓯ꓿ ꓠꓬꓲꓸ ꓠꓬꓲ ꓔꓱꓹ ꓚꓵˍ ꓟ ꓪꓴ-ꓢ ꓔꓯ ꓣꓳ ꓙꓲ ꓕ ꓡꓯ ꓙꓲ ꓔꓶ ꓙꓲ ꓔꓶ ꓡꓯ꓿ ꓝꓮꓲ ꓠꓽ ꓬꓲ ꓟꓶ ꓪ ꓔꓯ ꓘꓶꓽ ꓠꓬ ꓕꓱ ꓗꓪ ꓠꓬ ꓐꓯ ꓥꓪ ꓠꓬ ꓢꓯꓼ ꓟꓬ ꓥ ꓡꓳ ꓐꓯ ꓕꓱ꓿ ꓢꓯꓼ ꓟꓬ ꓕꓱ ꓟ ꓠꓬ ꓕꓲ ꓞꓲꓼ ꓕꓲ ꓑ ꓢꓯꓼ ꓟꓬ ꓣꓳ ꓔꓯ ꓖꓶ ꓗꓷ ꓬꓲꓼ ꓙ ꓙ ꓐ ꓡꓰ꓿ ꓟꓲ ꓠꓬꓲ ꓟꓲ ꓠꓯ ꓗꓪ ꓐꓯ ꓟ ꓖꓶ ꓠꓲ ꓞꓳ ꓤ ꓫꓵꓻ ꓪꓴꓸ ꓓꓽ ꓘꓶ ꓙꓴ ꓟꓽ ꓙꓴ ꓢ ꓡꓰ ꓟ ꓠꓬ ꓫꓵꓻ ꓔ ꓮ ꓡꓲ ꓟ ꓠꓬꓲ ꓥ ꓕꓲ ꓑ ꓫꓵꓻ ꓡ ꓝꓲˍ ꓐꓰ ꓮ ꓡꓲ ꓟ ꓟꓽ ꓙꓴ ꓢꓴ ꓠꓬ ꓥ ꓑ ꓙꓽ ꓠꓬꓲ ꓟ ꓡ ꓞꓳ ꓫꓵꓽ ꓟ ꓫꓵꓻ ꓟ ꓘꓶ ꓙꓴ ꓟꓽ ꓥ꓿ ꓫꓵꓻ ꓡ ꓟ ꓘꓶ ꓙꓴ ꓥ꓿ ꓫꓵꓻ ꓡ ꓪꓯꓼ ꓙꓴ ꓪꓯꓼ ꓠꓬ ꓞꓰꓻ ꓖꓰ ꓠꓬ ꓥꓳ꓿ ꓫꓵꓻ ꓡ ꓪꓯꓼ ꓙꓴ ꓪꓯꓼ ꓠꓬ ꓞꓰꓻ ꓙꓽ ꓬꓰ ꓥꓳ꓿ ꓟꓽ ꓥ꓿ ꓫꓵꓻ ꓪꓯꓼ ꓙꓴ ꓪꓯꓼ ꓪꓽ ꓘꓴ ꓬꓰ ꓖꓰ ꓠꓬ ꓥꓳ ꓡꓯ ꓟꓽ ꓙꓴ ꓟꓽ ꓗꓶꓸ ꓓꓴ ꓮꓽ ꓙꓵ ꓙꓴ ꓥꓳ ꓡꓰ꓿ ꓮ ꓕꓽ ꓫꓵꓻ ꓫꓵꓻ ꓡ ꓝꓲ ꓐꓯ ꓢꓴ ꓮ ꓘꓶꓸ ꓟꓽ ꓔꓬ ꓕꓲ ꓐꓱ ꓐꓱ ꓕꓲ ꓣꓳ ꓣꓳ ꓔꓬ ꓐꓷˍ ꓟ ꓡꓰ ꓟꓽ ꓬꓰ ꓕꓽ꓿ ꓖꓳ ꓡꓱ ꓖꓶ ꓫꓵꓻ ꓡ ꓝꓲˍ ꓐꓯ ꓕꓱ ꓡꓱ ꓫꓵꓽ ꓟꓽ ꓙꓳ꓿ ꓢꓯꓸ ꓔꓬ ꓝꓲ ꓡꓯ ꓝꓲ ꓓꓴ ꓒꓳ-ꓡꓳ ꓡꓰ ꓐꓯˍ ꓥ ꓢꓯꓸ ꓔꓬ ꓟ ꓠꓬ ꓬꓰ-ꓢꓴ ꓥꓪ ꓠꓯꓸꓼ ꓪ ꓔꓬ ꓐꓷ ꓢꓯꓸ ꓔꓬ꓿ ꓕꓲ ꓘꓶꓸ ꓕꓲ ꓚꓴꓹ ꓐꓯ ꓥꓪ ꓢꓯꓸ ꓔꓬ ꓟ ꓬꓰ-ꓢꓴ ꓢꓯꓸ ꓔꓬ ꓡꓳ ꓐꓯ ꓠꓲꓹ ꓫꓵ꓿ ꓬꓰ-ꓢꓴ ꓬꓲ ꓠꓯꓸꓼ ꓗꓪ ꓔꓬ ꓐꓷ ꓬꓰ-ꓢꓴ ꓑꓶꓸ ꓓꓴ ꓬꓲ ꓢꓯꓸ ꓔꓬ ꓐꓯ ꓠꓲꓹ ꓫꓵ ꓥ꓿ ꓠꓬꓲꓸ ꓠꓬꓲ ꓣꓳ ꓬꓰ-ꓢꓴ ꓙꓲ-ꓢꓴ ꓣꓳ ꓠꓯꓸꓼ ꓗꓪ ꓔꓬ ꓕꓲ ꓣꓳ ꓢꓯꓸ ꓔꓬ ꓟ ꓬꓰ-ꓢꓴ ꓢꓯꓸ ꓔꓬ ꓟ ꓫꓱ ꓫꓱ ꓥ ꓢꓲ ꓬꓲ ꓐꓱ ꓶ ꓣꓳ ꓢꓯꓸ ꓔꓬ ꓫꓵ꓿ ꓬꓲ ꓟꓲ ꓓꓳꓽ ꓓꓳ ꓡ ꓟ ꓣꓳ ꓢꓯꓸ ꓔꓬ ꓫꓵ ꓥ꓿ ꓖꓳ ꓟ ꓑꓶꓸ ꓓꓴ ꓠꓬꓲꓸ ꓠꓬꓲ ꓣꓳ ꓟꓲ ꓠꓯ ꓟꓲ ꓠꓯ ꓗꓪ ꓠꓯ ꓢꓯꓼ ꓟꓬ ꓐꓯ ꓕꓽ ꓕꓲ ꓟ ꓔꓯ ꓮꓽ ꓘꓶꓸ ꓙꓳ꓿ ꓖꓳ ꓡꓱ ꓥ ꓟꓲ ꓕꓱ ꓗꓪ ꓣꓳ ꓔꓯ ꓖꓶ ꓔ ꓟ ꓠꓯ ꓮꓸ ꓓꓲꓽ ꓗꓹ ꓛꓲ ꓕꓲ ꓘꓶꓽ ꓙꓳˍ ꓟ ꓠꓬ ꓢꓯꓼ ꓟꓬ ꓕꓱ ꓕꓲ ꓟ ꓠꓬ ꓡꓱ ꓫꓵꓽ ꓥ꓿ ꓕꓲ ꓞꓲꓼ ꓕꓲ ꓑ ꓫꓵꓻ ꓟꓽ ꓓ ꓢꓯꓼ ꓟꓬꓽ ꓐꓱ ꓫꓵꓽ꓿ ꓮ ꓟꓯ꓿ ꓟꓲ ꓠꓯ ꓧꓪꓽ ꓗꓴ ꓓꓵꓽ ꓕꓲ ꓟ ꓫꓵꓻ ꓐ ꓡ꓾ ꓖꓳ ꓡꓱ ꓖꓶ ꓕꓲ ꓟ ꓓꓯꓽ ꓢ ꓧꓪꓸ ꓡꓰ ꓐ ꓡ ꓟ ꓔꓯ ꓐꓯ ꓔꓬ ꓫꓵꓽ꓿ ꓖꓳ ꓡꓱ ꓮꓽ ꓢꓳ ꓦ ꓕꓲ ꓒꓳꓹ ꓗꓪ ꓟ ꓐꓯ ꓛꓲ ꓡꓳ꓿ ꓦ ꓕꓲ ꓒꓳꓹ ꓗꓪ ꓟ ꓘꓴꓻ ꓣꓴ ꓟꓶˍ ꓟ ꓦ ꓕꓲ ꓒꓳꓹ ꓗꓪ ꓕꓲ ꓞꓲꓼ ꓕꓲ ꓑ ꓥꓳ ꓡꓳꓸ ꓓꓴ ꓙꓰ ꓕꓱ ꓕꓲ ꓘꓶꓽ ꓠꓬ ꓣꓱꓽ ꓠꓯꓸꓼ ꓗꓪ ꓙꓳ ꓞꓹ ꓟ ꓑꓶꓸ ꓓꓴ ꓕꓲ ꓞꓲꓼ ꓕꓲ ꓑ ꓟꓽ ꓥ꓿ ꓕꓲ ꓞꓲꓼ ꓡꓱꓸꓼ ꓕꓲ ꓑ ꓡꓱꓸꓼ ꓫꓵꓸ ꓟ ꓐ ꓡ ꓟ ꓢꓯꓼ ꓟꓬ ꓬꓲ ꓖꓶ ꓔꓬ꓿ ꓖꓳ ꓡꓱ ꓠꓬꓲ ꓬꓲ ꓔꓯ ꓘꓴꓻ ꓣꓴ ꓢꓴ ꓬꓲ ꓔꓯ ꓙꓲ-ꓢꓴ ꓥ ꓕ ꓑꓳꓸ ꓠꓬ ꓕꓲ ꓞꓲꓼ ꓕꓲ ꓑ ꓟꓶꓽ ꓡꓰ ꓟꓽ ꓓ ꓟ ꓒꓬꓽ ꓟꓽ ꓓ ꓟ ꓢꓯꓼ ꓟꓬ ꓖꓳ ꓟꓶꓽ ꓡꓰꓳ ꓐꓱ ꓫꓵꓽ꓿ ꓟꓲ ꓟꓲ ꓣꓳ ꓔꓯ ꓪ ꓔꓬ ꓢꓴ ꓮꓽ ꓙꓵ ꓠꓬ ꓫꓵꓻ ꓟꓽ ꓓ ꓢꓴ ꓙꓳ ꓥ꓿ ꓮ ꓟꓯ꓿ ꓠꓴ ꓐꓰ ꓥꓪ ꓠꓬꓲ ꓟꓲ ꓫꓵꓻ ꓟꓽ ꓐ ꓡ ꓟ ꓙꓳ ꓥ꓿ ꓫꓵꓻ ꓟꓽ ꓓ ꓣꓳ ꓙꓳ ꓥꓳ꓿ ꓮ ꓟꓯ꓿ ꓐꓯ ꓟꓽ ꓐ ꓡ꓿ ꓫꓵꓻ ꓟꓽ ꓐ ꓡ ꓫꓵꓻ ꓟꓽ ꓓ ꓣꓳ ꓙꓳ ꓥ꓿ ꓪꓴꓸ ꓟ ꓙꓵꓻ ꓔ ꓕꓲ ꓗꓪ ꓠꓲꓹ ꓟ ꓠꓯꓸꓼ ꓗꓪ ꓚꓵ ꓚꓵ ꓥ ꓫꓵꓻ ꓟꓽ ꓐ ꓡ ꓫꓵꓻ ꓟꓽ ꓓ ꓐꓯ ꓓꓴ ꓟ ꓮꓸ ꓫꓵ ꓐꓴ ꓓꓴ ꓫꓬꓹ ꓥ ꓟꓲ ꓠꓯ ꓗꓪ ꓫꓬꓹ ꓟ ꓔꓯ ꓫꓬꓹ ꓟꓽ ꓐꓯ ꓡꓯ꓿ ꓥꓳ ꓡꓰ ꓬꓲ ꓟꓶ ꓓꓴ ꓐꓯ ꓡꓯ꓿ ꓥꓳ ꓡꓰ ꓫꓬꓹ ꓐꓯ ꓓꓵ ꓘꓶꓽ ꓟ ꓠꓬ ꓮꓸ ꓫꓵ ꓐꓯ ꓫꓬꓹ ꓔꓳ ꓗꓪ ꓕꓲ ꓞꓲꓼ ꓕꓲ ꓑ ꓫꓬꓹ ꓐꓯ ꓪ ꓛꓬꓼ ꓟꓬ ꓖꓯ ꓠꓴ ꓡꓯ꓿ ꓛꓬꓼ ꓟꓬ ꓖꓯ ꓠꓴ ꓫꓬꓹ ꓐꓯ ꓮ ꓡꓲ ꓗꓷ ꓕꓲ ꓞꓲꓼ ꓕꓲ ꓑ ꓢꓯꓼ ꓟꓬ ꓠꓯ ꓢꓯꓸ ꓔꓬ ꓐꓯ ꓐꓱ ꓖꓳ ꓡꓱ ꓗꓷ ꓟꓲ ꓠꓯ ꓗꓪ ꓫꓬꓹ ꓟ ꓠꓬ ꓮ ꓡꓲ ꓐꓯ ꓬꓲ ꓟꓶ ꓓꓴ ꓐꓯ ꓟ ꓔꓯ ꓮ ꓟꓯ꓿ ꓮ ꓡꓲ ꓫꓬꓹ ꓥ ꓐꓯ ꓥ ꓫꓵꓻ ꓟꓽ ꓓ꓿ ꓮ ꓟꓯ꓿ ꓥꓪ ꓠꓬ ꓫꓵꓻ ꓟꓽ ꓓ꓿ ꓮ ꓡꓲ ꓐꓯ ꓠꓬ ꓬꓰ-ꓢꓴ ꓙꓲ-ꓢꓴ ꓟꓽ ꓥ ꓬꓲ ꓢꓯꓼ ꓟꓬ ꓥꓪ ꓠꓯꓸꓼ ꓗꓪ ꓙꓳ ꓟ ꓑꓶꓸ ꓓꓴ ꓫꓵꓻ ꓟꓽ ꓐ ꓡ꓿ ꓮ ꓠꓬꓲ ꓗꓹ ꓛꓲ ꓠꓻ ꓓꓴ ꓒꓬꓽ ꓓꓴ ꓠꓻ ꓧꓶ ꓠꓻ ꓓꓵꓽ ꓮꓽ ꓙꓵ ꓔꓯ ꓧꓪꓸ ꓡꓰ ꓝꓲ ꓐ ꓡ ꓟ ꓬꓰ-ꓢꓴ ꓬꓲ ꓢꓯꓼ ꓟꓬ ꓣꓱꓽ ꓠꓯꓸꓼ ꓗꓪ ꓙꓳ ꓡꓳ꓿ ꓟꓳꓼ ꓡꓰ ꓟꓽ ꓐ ꓡ ꓟ ꓢꓯꓼ ꓟꓬ ꓣꓱꓽ ꓠꓯꓸꓼ ꓗꓪ ꓙꓳ꓿ ꓳ ꓒꓴ ꓒꓴ ꓔꓬ ꓖꓳ ꓡꓱ ꓕꓲ ꓞꓲꓼ ꓟꓽ ꓒꓴ ꓡ ꓔꓯ ꓗꓪ ꓙꓳ꓿ ꓟꓽ ꓥ ꓟꓽ ꓥ ꓮ ꓡꓲ ꓫꓵꓽ ꓗꓪ ꓖꓶ ꓠꓴ ꓟꓳꓽ ꓡꓳ ꓟꓳꓽ ꓡꓳ ꓕꓲ ꓣꓳ ꓠꓲꓹ ꓟ ꓫꓸ ꓙꓽ ꓘꓶꓸ ꓠꓬꓲ ꓥ ꓢꓶ ꓔ꓿ ꓠꓴ ꓪꓽ ꓜꓲ ꓠꓲꓹ ꓟ ꓫꓸ ꓕꓲ ꓘꓶꓸ ꓕꓽ ꓐꓯ꓿ 2025 ꓫꓵꓽ ꓠꓲꓹ ꓟ ꓫꓸ ꓢꓴ ꓠꓬꓲ꓾ 2026 ꓗꓪ ꓠꓲꓹ ꓟ ꓫꓸ ꓢꓴ ꓠꓬꓲ꓿ ꓮ ꓠꓯ ꓟꓽ ꓓ ꓪ ꓐꓯ ꓢꓴ ꓡ ꓗꓴꓸ ꓞꓲ ꓗꓴ ꓣꓳ ꓟ ꓠꓽ ꓔꓯ ꓛꓬ ꓡꓳ ꓫꓵꓽ꓿ ꓗꓴꓸ ꓞꓲ ꓗꓴ ꓣꓳ ꓟ ꓠꓽ ꓱꓽ ꓡꓱ ꓱꓽ ꓡꓱ ꓥꓳ ꓥ ꓗꓪ ꓖꓶ ꓠ ꓠꓹ ꓠꓬꓲ ꓕꓲ ꓝꓲ ꓟ ꓮ ꓠꓯ ꓟꓳꓽ ꓡꓳ ꓟ ꓣꓳ ꓐꓯ ꓥ ꓠꓸ ꓑꓳꓹ ꓐꓲ ꓣꓳ ꓟꓽ ꓥ꓿ ꓟꓽ ꓓ ꓪ ꓟꓳꓽ ꓡꓳ ꓟ ꓞꓲ ꓠꓽ ꓐꓯ ꓗꓹ ꓢꓴ ꓠꓽ ꓟ ꓣꓳ ꓐꓯ ꓗꓹ ꓠꓬꓲ ꓥꓳ꓿ ꓥ ꓐꓯ ꓗꓹ ꓠꓬꓲ ꓟꓳꓽ ꓟꓳꓽ ꓗꓹ ꓝꓲ ꓟꓽ ꓬꓲ ꓔꓱꓹ ꓔꓱꓹ ꓟꓳꓽ ꓗꓹ ꓝꓲ꓿ ꓮ ꓟꓯ꓿ ꓟꓳꓽ ꓟꓽ ꓟꓳꓽ ꓟ ꓪꓴ-ꓢ ꓡꓰ ꓡꓶꓽ ꓟ ꓡꓰ ꓟꓽ ꓥ ꓟꓽ ꓠꓴ ꓟꓽ ꓟꓳꓽ ꓡ ꓐꓯ ꓠꓴ ꓮꓽ ꓙꓵ ꓚꓵ ꓔ ꓟꓽ ꓐ ꓡ ꓟꓽ ꓥ꓿ ꓬꓲ ꓔꓱꓹ ꓔꓱꓹ ꓖꓰ ꓬꓰ ꓠꓴ ꓟꓽ ꓬꓲ ꓘꓳꓼ ꓟ ꓥꓪ ꓐꓳ ꓓꓳ ꓣꓳ ꓬꓲ ꓟꓽ ꓐ ꓡ ꓟ ꓔꓯ ꓕꓽ ꓙꓳ ꓫꓬ ꓫꓸ꓿ ꓮ ꓟꓯ꓿ ꓪꓴ-ꓢ ꓬꓲ ꓐ ꓡ ꓡꓳ꓿ ꓮ ꓟꓯ꓿ ꓣꓳ ꓬꓲ ꓐ ꓡ ꓟ ꓔꓯ ꓕꓽ ꓙꓳ ꓫꓬ ꓫꓸ꓿ ꓟꓳꓽ ꓡꓳ ꓥ ꓠꓽ ꓟꓽ ꓓ ꓪ ꓟꓽ ꓬꓲ ꓘꓳꓼ ꓪ ꓪꓴꓽ ꓡꓳ ꓔꓯ ꓘꓶꓸ ꓔ ꓙ ꓟꓶ ꓟꓲ ꓟꓲ ꓗꓪ ꓐꓰ Praise the Lord. ꓬꓰ-ꓢꓴ ꓙꓲ-ꓢꓴ ꓠꓴ ꓠꓯꓸꓼ ꓗꓪ ꓬꓲ ꓪꓽ ꓠꓬꓲˍ ꓟ ꓔꓱꓹ ꓚꓵˍ ꓟ ꓬꓲ ꓢꓯꓼ ꓟꓬ ꓙꓳˍ ꓕꓽ ꓠꓴ ꓕꓯ ꓟꓲ ꓡꓯꓸ ꓕꓲ ꓣꓳ ꓫꓵꓽ ꓥ꓿ ꓮ ꓟꓯ꓿ ꓠꓴ ꓪꓽ ꓔꓯ ꓥ ꓞꓳ ꓟꓳꓽ ꓡꓰ ꓟꓽ ꓟꓳꓻ꓿ ꓠꓴ ꓪꓽ ꓜꓲ ꓥ ꓞꓳ ꓞꓳ ꓡꓯꓸ ꓡꓰ ꓗꓹ ꓛꓲ ꓛꓲ ꓡꓳꓸ ꓐꓲ ꓐꓲ ꓟꓳ꓿ ꓠꓴ ꓪꓽ ꓜꓲ ꓐ ꓠꓴ ꓪꓽ ꓜꓲ ꓛꓲ ꓟ ꓕꓱ ꓐ ꓧꓶ ꓟ ꓥ ꓠꓬꓲ ꓟ ꓠꓬꓲ ꓐꓳ ꓛꓳ ꓮꓲ ꓛꓲ ꓐ ꓧꓶ ꓐ ꓧꓶ ꓖꓳ ꓮ ꓟꓯ ꓟꓯ꓿ ꓥꓳ ꓡꓯ ꓛꓲ ꓟ ꓙꓲ ꓡꓳꓸ ꓔ ꓐ ꓧꓶ ꓧꓶ ꓥꓳ ꓕꓱ ꓡꓱ ꓟ ꓡꓯꓸ ꓔꓬ ꓫꓵꓽ ꓥꓳ ꓡꓯ ꓗ ꓖꓪ ꓧꓶꓽ ꓡꓰ ꓧꓶꓽ ꓟꓽ ꓐ ꓡ ꓪꓽ ꓡꓰ ꓪꓽ ꓢꓯꓼ ꓟꓽ ꓐ ꓔꓯ ꓐꓯ ꓡꓯ ꓪ ꓕꓽ ꓡꓰ ꓐꓯ ꓖꓶ ꓠꓲ꓿ ꓟꓲ ꓟꓲ ꓠꓴ ꓪꓽ ꓡꓰ ꓛꓳꓽ ꓮꓽ ꓙꓵ ꓠꓯ ꓐ ꓘꓶꓽ ꓘꓶꓽ ꓪꓽ ꓢꓯꓼ ꓐ ꓡ ꓐꓳ ꓓꓴ ꓟꓽ ꓛꓵ ꓟꓽ ꓥ꓿ ꓟꓸ ꓒ ꓕꓲ ꓣꓳ ꓡꓰ ꓐꓯ ꓙꓽ ꓠꓴ ꓟ ꓫꓵꓽ ꓣꓳ ꓕꓲ ꓣꓳ ꓕꓲ ꓣꓳ ꓫꓵꓽ ꓟꓶ ꓗꓳ ꓦ ꓒꓴ ꓗꓪ ꓠꓬꓲ ꓠꓲ꓿ ꓮ ꓡꓲ ꓟꓸ ꓒ ꓡꓲ ꓡꓰ ꓐꓯ ꓖꓶ ꓐꓯ ꓕꓽ ꓟꓽ ꓓꓳ ꓡꓰ ꓖꓶ ꓐꓯ ꓠꓴ ꓤ ꓠꓴ ꓟ ꓕꓲ ꓣꓳ ꓡꓰ ꓟꓽ ꓜꓲ ꓪ ꓫꓵꓽ ꓣꓳ ꓤ ꓗꓪ ꓗꓴ ꓓꓵ ꓡꓳ ꓗꓪ ꓡꓲ ꓗꓹ ꓢꓰ ꓠꓽ ꓫꓵ ꓜꓲ ꓣꓳ ꓐꓯ ꓣꓳ ꓥ ꓮꓸ ꓫꓵ ꓟꓽ ꓐꓯ ꓪꓴ-ꓢ ꓔꓯ ꓥ ꓪꓽ ꓕꓲ ꓗꓽ ꓘꓴ ꓪꓴ-ꓢ ꓟꓽ ꓛꓵꓽ ꓓꓰ ꓐꓯ ꓡꓯ ꓟ ꓟꓽ ꓛꓵꓽ ꓓꓰ ꓐꓯ ꓡꓯ ꓟ ꓪꓴꓸ ꓡꓯ ꓐꓯ ꓣꓳ꓿ ꓪꓴ-ꓢ ꓟꓲꓽ ꓙꓬ ꓟꓶ ꓟꓽ ꓛꓵꓽ ꓓꓰ ꓐꓯ ꓡꓯ ꓪꓴ-ꓢ ꓐꓯ ꓣꓳ꓿ ꓪꓴꓸ ꓡꓰ ꓪꓴꓸ ꓕꓲ ꓘꓶꓽ ꓟ ꓬꓲ ꓕꓱ ꓓꓳ ꓡ ꓣꓳ ꓢ ꓟꓬ ꓮ ꓛꓱꓸ ꓤ ꓓꓴ ꓗꓪ ꓘꓶꓸ ꓙꓳ꓿ ꓪꓴꓸ ꓡꓰ ꓖꓶ ꓪꓴꓸ ꓕꓲ ꓘꓶꓽ ꓟ ꓠꓲꓹ ꓟ ꓗꓴꓸ ꓖꓶ ꓓꓴ ꓗꓪ ꓘꓶꓸ ꓙꓳ ꓬꓲ ꓐꓯ ꓪꓴ-ꓢ ꓥ ꓔꓯ ꓟꓽ ꓛꓵꓽ ꓓꓰ ꓐꓯ ꓡꓯ ꓥꓪ ꓤ ꓠꓬꓲ ꓫꓵꓽ ꓣꓳ ꓥ ꓦ ꓡꓱ ꓓꓴ ꓥ ꓟꓳꓽ ꓡꓳ꓿ ꓕꓲ ꓣꓳ ꓡꓰ ꓥꓪ ꓔꓯ ꓡꓳꓸ ꓙ ꓢꓴ ꓟꓽ ꓠꓬꓲꓳ꓿ ꓪꓴꓸ ꓡꓰ ꓖꓶ ꓪꓴ-ꓢ ꓥ ꓔꓯ ꓟꓽ ꓛꓵꓽ ꓓꓰ ꓠꓲꓹ ꓟ ꓗꓴꓸ ꓖꓶ ꓡꓯ ꓙꓳ꓿ ꓮ ꓟꓯ꓿ ꓠꓬꓲꓸ ꓠꓬꓲ ꓣꓳ ꓠꓯꓸꓼ ꓗꓪ ꓪꓴ-ꓢ ꓡꓰ ꓠꓴ ꓔꓯ ꓟꓽ ꓛꓵꓽ ꓟꓽ ꓛꓵꓽ ꓐꓯ ꓣꓳ ꓠꓬꓲ ꓥꓪ ꓮ ꓟꓯ꓿ ꓖꓳ ꓡꓱ ꓠꓬꓲ ꓠꓲꓹ ꓟ ꓕꓽ ꓐꓬ ꓡꓰ ꓠꓽ ꓙ ꓐꓴ ꓡꓰ ꓟꓲ ꓟꓲ ꓣꓳ ꓠꓯꓸꓼ ꓗꓪ ꓗꓹ ꓛꓲ ꓟ ꓓꓳꓽ ꓠꓬꓲ ꓗꓪ ꓚꓳ ꓞꓹ ꓢ ꓘꓶꓽ ꓕꓲ ꓟ ꓣꓳ ꓠꓯꓸꓼ ꓗꓪ ꓟꓯꓼ ꓓ ꓟꓲ ꓟꓲ ꓕꓽ ꓟꓶ ꓡꓰ ꓝꓲ ꓡꓯ꓿ ꓖꓳ ꓠꓬꓲ ꓟꓲ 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 ꓠꓯ ꓗꓪ ꓟ ꓟꓽ ꓥ ꓟꓲ ꓠꓯ ꓡ ꓞꓳ ꓠꓽ ꓥꓳ ꓡꓳꓸ ꓓꓴ ꓟꓽ ꓙꓳ꓿ ꓬꓰ-ꓢꓴ ꓙꓲ-ꓢꓴ ꓔꓯ ꓢꓯꓼ ꓟꓬ ꓙ ꓖꓴ ꓓꓴ ꓔꓯ ꓟꓽ ꓢꓷꓸ ꓢꓴ ꓠꓬ ꓥꓳ ꓡꓳꓸ ꓓꓴ ꓟꓽ ꓙꓳ꓿ ꓖꓴ ꓡꓰꓳ꓿ ꓖꓴ ꓡꓰꓳ꓿ ꓪꓴꓸ ꓟ ꓠꓬꓲ ꓪꓴꓸ ꓟ ꓪꓴꓸ ꓕꓲ ꓧꓳꓽ ꓟꓽ ꓙꓳ꓿ ꓬꓰ-ꓢꓴ ꓔꓯ ꓟꓽ ꓘꓴ ꓔ ꓢꓴ ꓠꓬ ꓖꓴ ꓡꓰ ꓖꓴ꓿ ꓬꓲ ꓐꓱ ꓶ ꓠꓽ ꓬꓲ ꓪꓴꓸ ꓔꓴ ꓟ ꓡꓰ ꓥ꓿ ꓮ ꓟꓯ꓿ ꓬꓰ-ꓢꓴ ꓔꓯ ꓙꓲ-ꓢꓴ ꓥ ꓤ ꓐꓴ ꓬꓲ ꓪꓴꓸ ꓔꓴ ꓟ ꓟꓶ ꓡꓯꓸ ꓡꓰ ꓟꓶ ꓡꓯꓸ ꓤ ꓐꓴ ꓡꓰ ꓥꓳ꓿ ꓮ ꓟꓯ꓿ ꓤ ꓖꓴ ꓡꓯꓸ ꓐꓴ ꓡꓰ ꓥꓳ꓿ ꓙꓳ ꓕꓱ ꓮ ꓟꓯ꓿ ꓬꓰ-ꓢꓴ ꓔꓯ ꓢꓷꓸ ꓔ ꓢꓴ ꓠꓽ ꓬꓲ ꓪꓴꓸ ꓔꓴ ꓟ ꓜꓶꓻ ꓦꓬꓼ ꓠꓬꓲ ꓕꓲ ꓟ ꓡꓰ ꓥ ꓢꓰꓽ ꓡꓳ꓿ ꓖꓳ ꓡꓱ ꓟꓲ ꓬꓰ-ꓢꓴ ꓔꓯ ꓟꓽ ꓢꓷꓸ ꓢꓴ ꓠꓽ ꓬꓲ ꓟꓶꓽ ꓞꓳꓹ ꓞꓳ ꓗꓪ ꓛꓲꓳ꓿ ꓕꓱ ꓠꓬꓲꓽ ꓗꓪ ꓟ ꓪꓽ꓿ ꓖꓳ ꓡꓱ ꓠꓬꓲ ꓠꓬꓲꓸ ꓠꓬꓲ ꓣꓳ ꓡꓰ ꓕꓲ ꓣꓳ ꓥ ꓟꓲ ꓢꓲ ꓒꓽ ꓠꓯꓸꓼ ꓗꓪ ꓣꓳ ꓟꓽ ꓥ꓿ ꓬꓲ ꓠꓯꓸꓼ ꓗꓪ ꓣꓳ ꓐꓲ ꓞꓹ ꓠꓬ ꓢꓲ ꓒꓽ ꓟꓲ ꓣꓳ ꓠꓯꓸꓼ ꓗꓪ ꓐꓲ ꓞꓹ ꓝꓲ ꓠꓬ ꓣꓳ ꓠꓯꓸꓼ ꓗꓪ ꓗꓹ ꓛꓲ ꓓꓴ ꓥꓳ꓿ ꓖꓳ ꓡꓱ ꓠꓬꓲ ꓮ ꓡꓲ ꓟ ꓥ ꓟꓲ ꓠꓲꓹ ꓟ ꓕꓽ ꓐꓬ ꓡꓰ ꓝꓲ ꓡꓯ꓿ ꓕꓱ ꓡꓱ ꓢ ꓘꓶꓽ ꓬꓲ ꓪꓴꓸ ꓕꓲ ꓘꓶꓽ ꓠꓬ ꓥꓪ ꓠꓬ ꓙ ꓖꓴ ꓥ ꓡꓳ꓿ ꓣꓳ ꓙ ꓖꓴ ꓬꓰ-ꓢꓴ ꓥ꓿ ꓣꓳ ꓙ ꓖꓴ ꓠꓴ ꓙ ꓖꓴ ꓖꓳ ꓥ ꓬꓰ-ꓢꓴ ꓥꓳ꓿ ꓬꓰ-ꓢꓴ ꓠꓯꓸꓼ ꓗꓪ ꓗꓷ ꓔ ꓟꓽ ꓥ꓿ ꓬꓰ-ꓢꓴ ꓠꓯꓸꓼ ꓗꓪ ꓗꓷ ꓔ ꓬꓰ-ꓢꓴ ꓥꓳ꓿ ꓕꓱ ꓕꓲ ꓣꓳ ꓡꓰ ꓟꓳꓸ ꓔ ꓥ ꓙ ꓖꓴ ꓠꓬ ꓬꓰ-ꓢꓴ ꓕꓲ ꓟꓽ ꓠꓯ ꓦ ꓠꓯ ꓥ ꓙ ꓫꓱ ꓠꓹ ꓟ ꓙ ꓖꓴ ꓟ ꓬꓰ-ꓢꓴ ꓥꓳ꓿ ꓪ ꓠꓬꓲ ꓙ ꓖꓴ ꓫꓱ ꓠꓹ ꓟ ꓬꓰ ꓟ ꓙ ꓖꓴ ꓥ ꓬꓰ-ꓢꓴ ꓥꓳ꓿ ꓥꓪ ꓗꓪ ꓙꓰ ꓥ ꓟꓲ ꓓꓽ ꓣꓯꓼ ꓫꓵ GPS ꓕꓲ ꓟ ꓠꓯ ꓬꓰ-ꓢꓴ ꓥꓳ꓿ ꓬꓰ-ꓢꓴ ꓕꓲ ꓕꓲ ꓪꓽ ꓠꓬꓲ ꓗꓷ ꓕꓲ ꓘꓶꓽ ꓠꓬ ꓢꓲ ꓥ ꓔꓱꓹˍ ꓟ ꓙ ꓖꓴ꓿ ꓟꓲ ꓠꓯ ꓗꓪ ꓔꓱꓹˍ ꓟ ꓕꓲ ꓫꓵꓸ ꓟꓽ ꓙꓳ꓿ ꓬꓰ-ꓢꓴ ꓕꓲ ꓣꓳ ꓔꓱꓹ ꓔ꓿ ꓟꓲ ꓠꓯ ꓗꓪ ꓔꓱꓹˍ ꓟ ꓔꓱꓹ ꓜꓳꓽ ꓡꓰˍ ꓟ ꓟꓸ ꓟꓬ ꓟꓽ ꓙꓳ꓿ ꓬꓰ-ꓢꓴ ꓕꓲ ꓣꓳ ꓙꓳˍ꓿ ꓟꓲ ꓠꓯ ꓗꓪ ꓔꓱꓹ ꓜꓳꓽ ꓡꓰˍ ꓟ ꓟꓸ ꓥ ꓟꓽ ꓙꓳ꓿ ꓬꓰ-ꓢꓴ ꓕꓲ ꓣꓳ ꓡꓰ ꓥ꓿ ꓬꓰ-ꓢꓴ ꓔꓯ ꓪꓳꓼ ꓔ ꓢꓴ꓾ ꓬꓰ-ꓢꓴ ꓔꓯ ꓪꓳꓼ ꓞꓹ ꓔ ꓢꓴ꓾ ꓬꓰ-ꓢꓴ ꓔꓯ ꓟꓶ ꓢꓴ ꓮꓽ ꓙꓵ ꓠꓯ ꓠꓴ ꓔꓱꓹ ꓜꓳꓽˍ ꓟ ꓟꓶ ꓡꓰꓳ꓿ ꓔꓱꓹ ꓜꓳꓽˍ ꓟ ꓖꓳ ꓟ ꓣꓳ ꓠꓯꓸꓼ ꓗꓪ ꓗꓷ ꓡꓰ ꓕꓯ ꓢꓴ ꓐꓯˍ ꓟ ꓣꓳ ꓩꓴ ꓗꓷˍ ꓟ ꓟꓶ ꓡꓰꓳ꓿ ꓮ ꓟꓯ꓿ ꓖꓳ ꓡꓱ ꓠꓬꓲ ꓮꓸ ꓫꓵ ꓗꓪ ꓟꓲ ꓣꓳ ꓔꓯ ꓔꓱꓹ ꓚꓵˍ ꓟ ꓐꓯ ꓘꓶ ꓕꓲ ꓟ꓾ ꓔꓱꓹ ꓜꓳꓽˍ ꓟ ꓐꓯ ꓘꓶ꓾ ꓔꓱꓹ ꓚꓵˍ ꓟ ꓐꓯ ꓘꓶ ꓕꓲ ꓟ ꓟꓶ ꓡꓰ ꓕꓯ ꓠꓴ ꓐꓰ ꓥꓪ ꓠꓽ ꓬꓲ ꓔ ꓥ ꓟꓲ ꓗꓹ ꓛꓲ ꓓꓴ꓾ ꓔꓴ ꓥ ꓟꓲ ꓗꓹ ꓛꓲ ꓓꓴ꓿ Praise the Lord. ꓣꓳ ꓠꓯꓸꓼ ꓗꓪ ꓢꓲ ꓡꓲ ꓟ ꓐꓲ ꓞꓹ ꓟ ꓦꓬꓼ ꓠꓬꓲ ꓒꓬꓱꓼ ꓡꓳ꓿ ꓒꓴ ꓫꓵ ꓗꓪ ꓪꓴꓻ ꓟꓽ ꓐ ꓡ ꓟ ꓣꓳ ꓠꓯꓸꓼ ꓗꓪ ꓪꓴ-ꓢ ꓡꓰ ꓗꓷ ꓔ ꓡꓳ꓿ ꓖꓳ ꓟ ꓠꓴ ꓕꓽ ꓟꓲ ꓡꓰ ꓝꓲ꓿ ꓖꓳ ꓡꓱ ꓠꓬꓲ ꓕꓳ ꓟ ꓐꓯˍ ꓟ ꓡꓰ ꓥ ꓟꓽ ꓢꓷꓸ ꓕꓽ ꓐꓯ ꓡꓯ꓿ ꓮ ꓟꓯ꓿ ꓥꓪ ꓮꓽ ꓟ ꓔꓯ ꓙꓵꓻˍ ꓟ ꓥꓪ ꓢꓷꓸˍ ꓡꓳ꓿ Praise the Lord. ꓥꓪ ꓮꓽ ꓟ ꓔꓯ ꓙꓵꓻˍ ꓟ ꓥꓪ ꓢꓷꓸˍ ꓡꓳ꓿ ꓕꓱ ꓕꓲ ꓟ ꓟ ꓥꓳ꓿ ꓠꓴ ꓠꓯꓸꓼ ꓗꓪ ꓳ' ꓠꓷꓸ ꓗꓪ ꓓꓵꓽ ꓙ ꓚꓱꓹ ꓮꓽ ꓙꓵ ꓗꓪ ꓢꓷꓸ ꓔ꓾ ꓠꓲꓹ ꓟ ꓙꓴꓽ ꓦ ꓙꓴꓽ ꓗꓪ ꓛꓲ ꓢꓷꓸ ꓔ꓾ ꓥꓪ ꓮꓽ ꓟ ꓔꓯ ꓙꓵꓻˍ ꓠꓬ ꓥꓪ ꓮꓽ ꓟ ꓔꓯ ꓙꓵꓻˍ ꓥꓪ ꓢꓷꓸˍ ꓡꓳ꓿ ꓠꓻ ꓐ ꓢ ꓢꓯꓼ ꓟꓬ ꓥ ꓮ ꓕꓯꓽ ꓟꓲ ꓕꓲ ꓞꓲꓼ ꓕꓲ ꓑ ꓫꓵꓻ ꓟꓽ ꓐ ꓡꓳ꓿ ꓮ ꓟꓯ꓿ ꓥꓪ ꓮ ꓕꓯꓽ ꓟꓲ ꓥꓪ ꓕꓲ ꓞꓲꓼ ꓡꓱꓸꓼ ꓗꓪ ꓥ ꓫꓵꓻ ꓟꓽ ꓓꓳ꓿ ꓮ ꓟꓯ꓿ ꓥꓪ ꓐꓱ ꓶ ꓬꓰ-ꓢꓴ ꓫꓵꓻ ꓙ ꓗꓷꓳ꓿ Praise the Lord. ꓥꓪ ꓐꓱ ꓶ ꓬꓲ ꓟꓯꓻ ꓙ ꓗꓷꓳ꓿ ꓥ ꓫꓵꓻ ꓠꓹ ꓟ ꓬꓲ ꓙꓳ ꓬꓲ ꓪꓴꓸ ꓙꓳ ꓬꓲ ꓥꓪ ꓐꓱ ꓶ ꓬꓲ ꓙ ꓗꓷꓳ꓿ ꓟꓽ ꓥ꓿ ꓠꓬꓲꓸ ꓠꓬꓲ ꓥꓪ ꓢꓯꓸ ꓔꓬ ꓟ ꓠꓬ ꓥꓪ ꓟꓽ ꓥ꓿ Praise the Lord. ꓬꓰ-ꓢꓴ ꓙꓲ-ꓢꓴ ꓥ ꓡꓳ꓿ ꓮ ꓟꓯ꓿ ꓥꓪ ꓢꓯꓸ ꓔꓬ ꓟ ꓠꓬ ꓥꓪ ꓟꓽ ꓥ꓿ ꓥꓪ ꓠꓬ ꓐꓶꓽ ꓙꓶ ꓗꓲꓸ ꓖꓳꓽ ꓡꓰ ꓐꓰ ꓥꓳ꓿ ꓖꓳ ꓡꓱ ꓟꓯ ꓖꓳ ꓟ ꓠꓯꓸꓼ ꓗꓪ ꓗꓷ ꓔ ꓟ ꓠꓬ ꓮꓸ ꓫꓵ ꓥ꓾ ꓬꓰ-ꓢꓴ ꓥ ꓡꓳ꓿ ꓬꓰ-ꓢꓴ ꓕꓲ ꓕꓲ ꓣꓳ ꓬꓲ ꓠꓯꓸꓼ ꓗꓪ ꓗꓷ ꓔ ꓟ ꓑꓶ꓾ ꓬꓰ-ꓢꓴ ꓬꓲ ꓠꓯꓸꓼ ꓗꓪ ꓕꓱ ꓞꓹ ꓑꓶ ꓓꓴ ꓠꓴ ꓐꓰ ꓥꓪ ꓢꓯꓼ ꓪꓽ ꓗꓪ ꓐꓰ ꓕꓲ ꓠꓬꓲ ꓗꓷ ꓕꓲ ꓥꓪ ꓢꓯꓸ ꓔꓲ ꓐ ꓡ꓿ ꓖꓳ ꓟ ꓥꓳ꓿ ꓖꓳ ꓡꓱ ꓠꓬꓲ ꓣꓳ ꓔꓯ ꓪ good news ꓕꓲ ꓟ ꓠꓬ ꓟꓽ ꓥ꓿ ꓗꓹ ꓛꓲ ꓟ ꓶꓼ ꓓꓳ ꓫꓱꓹ ꓓꓳ ꓠꓬ ꓕꓱ ꓡꓱ ꓢ ꓘꓶꓽ ꓙꓳˍ ꓥ꓿ ꓣꓳ ꓐꓱ ꓶ ꓗꓹ ꓛꓲ ꓟ ꓶꓼ ꓓꓳ ꓫꓱꓹ ꓓꓳ ꓠꓲꓹ ꓐꓯꓼ ꓟꓽ ꓙꓳ꓿ ꓗꓹ ꓛꓲ ꓟ ꓶꓼ ꓓꓳ ꓫꓱꓹ ꓓꓳ ꓕꓱ ꓟ ꓢ ꓘꓶꓽ ꓕꓱ ꓟ ꓗꓷ ꓔ ꓠꓬ ꓣꓳ ꓠꓯꓸꓼ ꓗꓪ ꓪꓴꓽ ꓡ ꓟ ꓐꓲ ꓡꓰ ꓟ ꓐꓲ ꓜꓲꓼ ꓡꓰ ꓟ ꓒꓬꓱꓼ ꓡ ꓥꓳ꓿ ꓖꓳ ꓡꓱ ꓠꓬꓲ ꓕꓯ ꓠꓬ ꓬꓲ ꓠꓲꓹ ꓡꓶꓽ ꓔꓯ ꓣꓳ ꓛꓳ ꓗꓴ ꓠ ꓔ꓿ ꓮ ꓟꓯ꓿ ꓬꓲ ꓠꓲꓹ ꓡꓶꓽ ꓔꓯ ꓣꓳ ꓙꓲ ꓠ ꓔ꓿ ꓪꓴ-ꓢ ꓬꓲ ꓠꓲꓹ ꓡꓶꓽ ꓧꓳꓽˍ ꓟ ꓔꓯ ꓣꓳ ꓖꓼ ꓠ ꓔ꓿ ꓪꓴ-ꓢ ꓬꓲ ꓠꓲꓹ ꓒꓴˍ ꓔꓯ ꓣꓳ ꓙꓲ ꓠ ꓔ꓿ ꓮ ꓟꓯ꓿ ꓖꓳ ꓟ ꓗꓪ ꓣꓳ ꓛꓰꓹ ꓙꓰ ꓐ ꓠꓹ ꓟ ꓖꓳ ꓗꓪ ꓣꓳ ꓔꓲ ꓪꓺꓼ ꓧꓳꓹ ꓡꓰ ꓠꓹ ꓟ ꓪꓴ-ꓢ ꓬꓲ ꓐꓯ ꓘꓶ ꓟꓲ ꓟꓲ ꓣꓳ ꓠꓬ ꓡꓳ ꓗꓶꓸ ꓕꓲ ꓟ ꓥꓪ ꓐꓰ ꓟꓽ ꓥ ꓙꓲ ꓐ ꓡ ꓠꓬ ꓔꓯꓹ ꓙꓰ ꓐ ꓡ ꓠꓬ ꓔꓯꓹ ꓙꓰ ꓣꓳ ꓠꓯꓸꓼ ꓗꓪ ꓠꓬ ꓟꓽ ꓥ꓿ ꓮ ꓡꓲ ꓫꓵꓽ ꓡꓳ ꓗꓶꓸ ꓥ ꓟꓲ ꓪꓴ-ꓢ ꓬꓲ ꓠꓲꓹ ꓡꓶꓽ ꓙꓳˍ ꓟ ꓠꓯꓸꓼ ꓗꓪ ꓣꓳ ꓙ ꓫꓴꓽ ꓬꓰ ꓡꓯ꓿ ꓮ ꓟꓯ꓿ ꓣꓳ ꓠꓯꓸꓼ ꓗꓪ ꓫꓸ ꓓꓴ ꓟꓶ ꓓꓴ ꓔꓳꓹ ꓓꓴ ꓣꓳ ꓔꓯ ꓘꓶꓻ ꓙꓲ ꓓꓴ ꓦꓬꓼ ꓠꓬꓲ ꓮꓽ ꓟꓬꓹ ꓒꓬꓱꓼ ꓡ ꓥꓳ꓿ ꓖꓳ ꓡꓱ ꓥ ꓟꓲ ꓮ ꓡꓲ ꓫꓵꓽ ꓗꓪ ꓟꓲ ꓣꓳ ꓠꓬ ꓔꓱꓹ ꓚꓵˍ ꓟ ꓐꓯ ꓘꓶꓽ ꓕꓱ ꓟ ꓗꓪ ꓐꓰ ꓕꓲ ꓠꓲꓹ ꓕꓲ ꓪꓺꓼ ꓟ ꓗꓪ ꓖꓰ ꓠ ꓔ꓿ ꓔꓱꓹ ꓚꓵˍ ꓟ ꓐꓯ ꓘꓶꓽ ꓕꓱ ꓟ ꓗꓪ ꓣꓳ ꓔꓯ ꓕꓲ ꓠꓲꓹ ꓕꓲ ꓪꓺꓼ ꓟ ꓒꓬꓱꓼ ꓡ ꓝꓲˍ꓿ ꓕꓲ ꓣꓳ ꓧꓹ ꓡꓰˍ ꓟ ꓟꓽ ꓙꓳ꓾ ꓐꓱ ꓡꓰˍ ꓟ ꓟꓽ ꓙꓳ꓿ ꓕꓲ ꓠꓲꓹ ꓕꓲ ꓪꓺꓼ ꓙꓲ-ꓢꓴ ꓢꓲ ꓤ ꓐꓴ ꓠꓬ ꓮ ꓗꓪ ꓥ ꓟꓲ ꓪꓴ-ꓢ ꓐꓯ ꓘꓶꓽ ꓗꓪ ꓕꓲ ꓠꓲꓹ ꓕꓲ ꓪꓺꓼ ꓟ ꓙꓵꓻ ꓠꓲꓹ ꓪꓽ ꓡꓯꓽ ꓘꓳ ꓢꓲ ꓠꓵ ꓠꓲꓹ ꓪꓽ ꓡꓯꓽ ꓘꓳ ꓥꓳ ꓡꓳꓸ ꓓꓴ ꓕꓲ ꓡꓲ ꓕꓲ ꓪꓺꓼ ꓧꓳꓹ ꓡꓰ ꓢꓲ ꓠꓬꓲ ꓕꓲ ꓚꓱꓹ ꓗꓪ ꓫꓱꓽ ꓠꓹ ꓟ ꓦꓬꓼ ꓠꓬꓲ ꓥ ꓡꓳ ꓐꓰ ꓕꓲ ꓟ ꓕꓲ ꓠꓲ ꓘꓶꓽ ꓪꓴ-ꓢ ꓐꓯ ꓘꓶꓽ ꓗꓪ ꓐꓰ ꓢꓯꓼ ꓖꓶ ꓠꓲꓹ ꓫꓵˍ ꓟ ꓠꓬ ꓕꓱ ꓟꓬ ꓛꓲˍ ꓓꓰꓽ ꓥ ꓡꓳ꓿ ꓕꓲ ꓠꓬꓲ ꓘꓶꓽ ꓪꓽ ꓘꓴ ꓓꓴ ꓬꓰ ꓡꓯ꓿ ꓢꓯꓸ ꓔꓬ ꓟ ꓠꓴ ꓐꓹ ꓐ ꓪꓴ-ꓢ ꓣꓱꓽ ꓛꓰ ꓢꓲ ꓒꓽꓳ ꓠꓴ ꓔꓯ ꓫꓸ ꓟꓳ꓿ ꓠꓴ ꓠꓬ ꓙ ꓖꓴ ꓥ ꓡꓳ꓿ ꓕꓲ ꓞꓲꓼ ꓕꓲ ꓑ ꓕꓲ ꓞꓲꓼ ꓕꓲ ꓑ ꓕꓲ ꓞꓲꓼ ꓕꓲ ꓑ ꓐꓱ ꓶ ꓥꓳ ꓡꓳꓸ ꓓꓴ ꓓꓽ ꓟ ꓥꓪ ꓠꓴꓽ ꓙ ꓖꓴ ꓥꓳ꓿ ꓐꓬ ꓡꓰ ꓟꓽ ꓓ ꓟ꓾ ꓛꓵꓽ ꓡꓰ ꓟꓽ ꓓ ꓟ꓾ ꓧꓹ ꓡꓰ ꓟꓽ ꓓ ꓟ꓾ ꓐꓱ ꓡꓰ ꓟꓽ ꓓ ꓟ꓾ ꓐꓶꓽ ꓡꓰ ꓟꓽ ꓓ ꓟ꓾ ꓐꓬ ꓡꓰ ꓛꓵꓽ ꓡꓰ ꓟꓽ ꓓ ꓟ ꓙ ꓖꓴ ꓠꓴ ꓕꓲ ꓟꓽ ꓓꓰꓽ ꓠꓴ ꓕꓲ ꓣꓳˍ ꓓꓰꓽ ꓥ ꓡꓳ꓿ ꓠꓴ ꓠꓬ ꓔꓱꓹ ꓚꓵˍ ꓟ ꓥꓪ ꓠꓴꓽ ꓐꓱ ꓩꓴ ꓗꓷˍ ꓟ ꓟꓶ ꓝꓲ ꓠꓹ ꓟ ꓠꓴ ꓐꓯ ꓘꓶꓽ꓾ ꓔꓱꓹ ꓚꓵˍ ꓟ ꓐꓯ ꓘꓶꓽ ꓥꓪ ꓠꓴꓽ ꓠꓯꓸꓼ ꓗꓪ ꓢꓯꓸ ꓔꓬ ꓠꓬꓲ ꓠꓴ ꓔꓯ ꓫꓸ ꓟꓳ꓿ ꓠꓬꓲ ꓠꓬꓲ ꓑ ꓙꓽ ꓢꓴ ꓥ ꓕ ꓑꓳꓸ ꓔꓱꓹ ꓚꓵˍ ꓟ ꓐꓯ ꓘꓶꓽ ꓕꓱ ꓕꓱ ꓘꓶꓽ ꓗꓪ ꓐꓰ ꓠꓴ ꓐꓯ ꓘꓶꓽ ꓗꓪ ꓐꓰ ꓬꓰ-ꓢꓴ ꓙꓲ-ꓢꓴ ꓕꓲ ꓕꓲ ꓗꓪ ꓐꓰ ꓩꓴ ꓗꓷˍ ꓟ ꓟꓶ ꓝꓲ ꓡꓯ꓿ ꓫꓸ ꓢꓴ ꓟꓶ ꓢꓴ ꓠꓻ ꓓꓴ ꓒꓬꓼ ꓓꓴ ꓙꓳ ꓢꓴ ꓓꓵꓽ ꓙꓽ ꓧꓶ ꓢꓴ ꓮ ꓡꓲ ꓫꓵꓽ ꓦꓬꓼ ꓠꓬꓲ ꓗꓪ ꓕꓱ ꓞꓹ ꓥ ꓟꓲ ꓠꓬꓲꓸ ꓠꓬꓲ ꓗꓪ ꓐꓰ ꓪꓴ-ꓢ ꓠꓴ ꓣꓱꓽ ꓛꓰ ꓑꓶꓸ ꓓꓴ ꓠꓴ ꓪꓽ ꓠꓬꓲˍ ꓟ ꓑꓶꓸ ꓓꓴ ꓮ ꓡꓲ ꓕꓱ ꓔꓯ ꓥ ꓟꓲ ꓩꓴ ꓗꓷˍ ꓟ ꓟꓶ ꓝꓲ ꓡꓯ꓿ ꓞꓳꓹ ꓔ ꓟ ꓗꓪ ꓒꓶꓻ ꓖꓶ ꓡꓯ ꓠꓴ ꓔꓯ ꓫꓸ ꓟꓳ꓿ ꓮ ꓡꓲ ꓕꓱ ꓟꓬ ꓦ ꓗꓪ ꓟ ꓓꓴ ꓡꓯꓼ ꓠꓬꓲ ꓥꓳ ꓡ ꓝꓲ ꓢꓲ ꓒꓽ ꓠꓯ ꓫꓸ ꓟꓳ꓿ ꓦ ꓠꓸ ꓑꓳ ꓑ ꓙꓽ ꓟ ꓟꓶ ꓝꓲ ꓦ ꓟꓬ ꓢꓶꓽ ꓟꓳ ꓐ ꓡ ꓟ ꓕꓱ ꓡꓱ ꓫꓵꓽ ꓠꓴ ꓗꓪ ꓐꓰ ꓬꓰ ꓡꓯ ꓠꓴ ꓔꓯ ꓫꓸ ꓟꓳ꓿ ꓕꓲ ꓞꓲꓼ ꓕꓲ ꓑ ꓢꓯꓼ ꓟꓬ ꓕꓲ ꓟ ꓠꓯꓸꓼ ꓗꓪ ꓥꓪ ꓠꓴ ꓮ ꓕꓽ ꓟꓲ ꓦ ꓡꓱ ꓐꓳ ꓓꓴ ꓒꓬꓱꓼ ꓡ ꓝꓲ꓿ ꓕꓲ ꓞꓲꓼ ꓕꓲ ꓑ ꓢꓯꓼ ꓟꓬ ꓫꓵꓻ ꓟꓽ ꓓ ꓟ ꓢꓯꓼ ꓟꓬ ꓠꓴ ꓖꓶ ꓔ ꓡꓳ꓿ ꓮ ꓡꓲ ꓕꓱ ꓠꓯꓸꓼ ꓗꓪ ꓟꓲ ꓟꓳꓽ ꓡꓰ ꓟꓽ ꓓ ꓟ꓾ ꓐꓬ ꓡꓰ ꓛꓵꓽ ꓡꓰ ꓟꓽ ꓓ ꓟ꓾ ꓫꓴꓹ ꓡꓰ ꓟꓽ ꓓ ꓟ꓾ ꓠꓴ ꓖꓶ ꓔ ꓟ ꓕꓲ ꓞꓲꓼ ꓕꓲ ꓑ ꓢꓯꓼ ꓟꓬ ꓕꓲ ꓟ ꓔꓯ ꓥꓪ ꓠꓴ ꓠꓯꓸꓼ ꓗꓪ ꓮ ꓕꓯꓽ ꓟꓲ ꓗꓷ ꓔ ꓝꓲ꓿ ꓕꓲ ꓞꓲꓼ ꓕꓲ ꓑ ꓢꓯꓼ ꓟꓬ ꓕꓲ ꓟ ꓥꓪ ꓠꓴ ꓠꓯꓸꓼ ꓗꓪ ꓮ ꓕꓯꓽ ꓟꓲ ꓙꓳ ꓝꓲ꓿ ꓠꓬꓲꓸ ꓠꓬꓲ ꓑ ꓙꓽ ꓟꓶˍ ꓟ ꓠꓴ ꓤ ꓠꓴ ꓠꓱ ꓮ ꓡꓲ ꓕꓱ ꓕꓯˍ ꓟꓲ ꓶꓼ ꓙꓳ ꓫꓵꓸ ꓙꓳ ꓝꓲ꓿ ꓠꓴ ꓐꓯ ꓘꓶꓽ ꓠꓯꓸꓼ ꓗꓪ ꓮ ꓕꓯꓽ ꓟꓲ ꓢꓯꓸ ꓔꓬ ꓝꓲ꓿ ꓠꓴ ꓐꓯ ꓘꓶꓽ ꓔꓯ ꓮ ꓕꓯꓽ ꓟꓲ ꓙꓲ ꓐ ꓡ ꓝꓲ꓿ ꓪꓴ-ꓢ ꓤ ꓔꓲ ꓬꓰ-ꓢꓴ ꓝꓲ ꓕꓲ ꓣꓳ ꓔꓯ ꓙꓵꓻ ꓔ ꓟ ꓑꓶꓸ ꓓꓴ ꓥꓪ ꓠꓴ ꓢꓶꓸ ꓐ ꓡ ꓟ ꓢꓶꓸ ꓡꓳꓼ ꓡꓰˍ ꓟ ꓦ ꓗꓪ ꓟ ꓙꓽ ꓜꓲꓼ ꓠꓲꓹ ꓦ ꓗꓪ ꓟ ꓙꓽ ꓗꓴꓸ ꓠꓲꓹ ꓐꓲ ꓞꓹ ꓝꓲ ꓡꓯ ꓐꓰ ꓕꓱ ꓟꓬ ꓫꓵꓽ ꓡꓰ ꓪꓽ ꓘꓴˍ ꓕꓯ ꓢꓯꓸ ꓔꓬ ꓟ ꓠꓴ ꓐꓹ ꓐ ꓪꓴ-ꓢ ꓤ ꓔꓲ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿ ꓮ ꓟꓯ꓿